ꓗꓷ ꓫꓵꓽ ꓡꓱ ꓗꓪ ꓟ ꓙꓲꓽ ꓪꓽ ꓔꓯ ꓣꓳ ꓡꓳꓸ ꓠꓬꓲ ꓔꓯ ꓮ ꓡꓲ ꓡꓳꓸ ꓟꓳˍ ꓐꓯ ꓕꓯ ꓥ꓿ ꓮꓽ ꓙꓵ ꓪꓴꓸ ꓗꓪ ꓠꓬ ꓪꓴ-ꓢ ꓥꓳ ꓥ꓿ ꓮ ꓕꓯ ꓪꓴ-ꓢ ꓠꓯꓸ ꓘꓪ ꓗꓪ ꓙꓲꓽ ꓪꓽ ꓔꓯ ꓣꓳ ꓡꓳꓸ ꓟꓳˍ ꓔꓯ ꓢꓯꓼ ꓧꓳꓽ ꓔ ꓟ ꓟꓷꓽ ꓠꓷꓹ ꓝꓸ ꓢꓴ ꓐꓴ ꓐꓯ ꓚꓳ ꓥ꓿ ꓟꓷꓽ ꓠꓷꓹ ꓝꓸ ꓒ ꓐꓴ ꓪꓴ-ꓢ ꓡꓰ ꓢꓯꓼ ꓧꓳꓽ ꓔ ꓟ ꓡ ꓞꓳ ꓕꓱ ꓟ ꓠꓯꓸ ꓘꓪ ꓥ꓿ ꓪꓴ-ꓢ ꓠꓯꓸ ꓗꓪ ꓠꓬ ꓢꓯꓼ ꓧꓳꓽ ꓔ ꓟ ꓟꓷꓽ ꓠꓷꓹ ꓝꓸ ꓢꓴ ꓐꓴ ꓕꓱ ꓟ ꓠꓯꓸ ꓗꓪ ꓠꓬ ꓘꓶꓽ ꓫꓵꓽ ꓡꓱ ꓥ꓿ ꓘꓶꓽ ꓫꓵꓽ ꓡꓱ ꓕꓳ ꓶ ꓥ ꓐꓳ ꓔ ꓟ ꓢꓯꓼ ꓧꓳꓽ ꓔ ꓟ ꓟꓶ ꓢꓴ ꓐꓴ ꓡꓰ ꓐꓳ ꓔ ꓟ ꓘꓶꓽ ꓫꓵꓽ ꓡꓱ ꓕꓳ ꓶ꓿ ꓘꓶꓽ ꓫꓵꓽ ꓡꓱ ꓕꓳ ꓶ ꓕꓱ ꓟ ꓮꓽ ꓟ ꓔꓯ ꓛꓲ ꓡ꓿ ꓪꓴ-ꓢ ꓑ ꓫꓬꓼ꓿ ꓳ ꓠꓬ ꓪꓴ-ꓢ ꓑ ꓫꓬꓼ ꓘꓶꓽ ꓫꓵꓽ ꓡꓱ ꓗꓪ ꓟ ꓪꓴ-ꓢ ꓑ ꓫꓬꓼ ꓚꓰꓼ ꓠꓬ ꓮꓸ ꓫꓵ ꓙꓲꓽ ꓪꓽ ꓠꓯꓸ ꓘꓪ ꓔꓬ꓿ ꓮꓽ ꓙꓵ ꓪꓴꓸ ꓗꓪ ꓟ ꓙꓲꓽ ꓪꓽ ꓙꓳ ꓢꓴ ꓠꓬ ꓪꓴ-ꓢ꓿ ꓮ ꓕꓯ ꓪꓴ-ꓢ ꓡꓰ ꓙꓲꓽ ꓪꓽ ꓡꓯꓼ ꓙꓱ ꓔ ꓟ ꓖꓳ ꓕꓲ ꓧꓳꓽ ꓡꓰ ꓐꓳ ꓔ ꓟ ꓠꓬ ꓘꓶꓽ ꓫꓵꓽ ꓡꓱ ꓕꓳ ꓶ꓿ ꓘꓶꓽ ꓫꓵꓽ ꓡꓱ ꓕꓳ ꓶ ꓖꓳ ꓟ ꓠꓬ ꓪꓴ-ꓢ ꓑ ꓫꓬꓼ ꓙꓵꓽ ꓢꓴ ꓐꓱ ꓶ ꓥ ꓫꓵ꓿ ꓮ ꓕꓯ ꓪꓴ-ꓢ ꓑ ꓫꓬꓼ ꓮꓽ ꓙꓵ ꓔꓯ ꓙꓵꓽ ꓔꓬ ꓟ ꓛꓳ ꓠ ꓗꓹ ꓟ ꓢꓷꓸ ꓠ ꓗꓹ ꓟ ꓠꓬ ꓪꓴ-ꓢ ꓑ ꓫꓬꓼ ꓐꓴ ꓢꓷꓸ ꓠ ꓗꓹ ꓟ ꓠꓬ ꓮꓸ ꓫꓵ ꓗꓷ ꓡꓰ꓿ ꓘꓶꓽ ꓫꓵꓽ ꓡꓱ ꓕꓳ ꓶ ꓕꓱ ꓟ ꓥ ꓫꓵ꓿ ꓘꓶꓽ ꓫꓵꓽ ꓡꓱ ꓕꓳ ꓶ ꓕꓱ ꓟ ꓐꓳ ꓢꓴ ꓠꓬ ꓪꓴ-ꓢ ꓗꓪ ꓐꓰ ꓙꓲꓽ ꓪꓽ ꓟꓶ ꓢꓴ ꓢꓯꓼ ꓧꓳꓽ ꓔ ꓟ ꓟꓶ ꓢꓴ ꓐꓴ꓿ ꓮ ꓕꓯ ꓢꓯꓼ ꓧꓳꓽ ꓔ ꓟ ꓟꓶ ꓢꓴ ꓐꓴ ꓙꓲꓽ ꓪꓽ ꓙꓳ ꓢꓴ ꓐꓴ ꓠꓬ ꓪꓴ-ꓢ ꓠꓯꓸ ꓘꓪ꓿ ꓖꓳ ꓡꓱ ꓠꓬꓲ ꓙꓲꓽ ꓪꓽ ꓔꓯ ꓡꓳꓸ ꓠꓬꓲ ꓕꓯ ꓚꓲ ꓪꓴꓸ ꓗꓪ ꓠꓬ ꓪꓴ-ꓢ ꓔꓬ꓾ ꓪꓴ-ꓢ ꓠꓯꓸ ꓘꓪ ꓠꓬ ꓕꓳ ꓶ ꓐꓳ ꓢꓴ ꓢꓲꓽ ꓫꓬ ꓕꓳ ꓶ ꓐꓳ ꓢꓴ ꓐꓴ꓾ ꓢꓲꓽ ꓫꓬ ꓕꓳ ꓶ ꓐꓳ ꓢꓴ ꓐꓴ ꓠꓯꓸ ꓘꓪ ꓠꓬ ꓐꓳ ꓔ ꓟ ꓢꓲꓽ ꓫꓬ ꓕꓳ ꓶ ꓖꓳ ꓟ꓿ ꓮ ꓕꓯ ꓢꓲꓽ ꓫꓬ ꓕꓳ ꓶ ꓖꓳ ꓟ ꓗꓪ ꓚꓳ ꓠꓬ ꓠꓬꓲꓸ ꓠꓬꓲ ꓣꓳ ꓡꓯꓼ ꓒꓯꓹ ꓗꓪ ꓛꓲ ꓡ ꓟ ꓘꓶꓽ ꓫꓵꓽ ꓡꓱ ꓕꓳ ꓶ꓿ ꓮ ꓘꓶꓽ ꓫꓵꓽ ꓡꓱ ꓕꓳ ꓶ ꓕꓱ ꓟ ꓠꓬ ꓪꓴ-ꓢ ꓑ ꓫꓬꓼ ꓮꓽ ꓙꓵ ꓐꓱ ꓶ꓿ ꓠꓬꓲꓸ ꓠꓬꓲ ꓡ ꓞꓳ ꓕꓲ ꓐꓱ ꓠꓬ ꓘꓶꓽ ꓫꓵꓽ ꓡꓱ ꓠꓬ ꓗꓳꓸ ꓙꓰ ꓖꓴ ꓠꓬꓲꓸ ꓠꓬꓲ ꓣꓳ ꓔꓯ ꓠꓬ ꓐꓯ ꓟꓽ ꓬꓯꓼ ꓕꓱ ꓡꓱ ꓐꓯ ꓢꓴ ꓟꓲ ꓙꓳˍ ꓥꓳ ꓥ꓿ ꓮ ꓡꓲ ꓟꓲ ꓪꓴ-ꓢ ꓟ ꓬꓲ ꓫꓵꓽ ꓕꓲ ꓣꓳ ꓗꓷ ꓡꓰ ꓪ꓿ ꓘꓶꓽ ꓫꓵꓽ ꓡꓱ ꓪꓴ-ꓢ ꓟ ꓠꓬ ꓘꓶꓽ ꓫꓵꓽ ꓫꓵꓽ ꓪꓴ-ꓢ ꓥ ꓟꓽ ꓥ꓿ ꓥꓳ ꓕꓲ ꓟ ꓥꓳ꓿ ꓘꓶꓽ ꓫꓵꓽ ꓡꓱ ꓗꓪ ꓟ ꓪꓴ-ꓢ ꓐꓯ ꓘꓶ ꓠꓬ ꓘꓶꓽ ꓫꓵꓽ ꓫꓵꓽ ꓗꓪ ꓟ ꓪꓴ-ꓢ ꓐꓯ ꓘꓶ ꓥ ꓟꓽ ꓥ꓿ ꓥꓳ꓿ ꓬꓰ-ꓢꓴ ꓥ ꓟꓲ ꓪꓴ-ꓢ ꓐꓯ ꓘꓶ ꓕꓱ ꓟ ꓔꓯ ꓖꓴ ꓢꓲ ꓠꓬ ꓘꓶꓸ ꓐꓯ ꓔ ꓥ꓿ ꓘꓶꓽ ꓫꓵꓽ ꓡꓱ ꓔꓯ ꓖꓴ ꓢꓲ ꓠꓬꓲ ꓮꓽ ꓟꓬꓹ ꓫꓸ ꓕꓱ ꓔ ꓫꓵꓽ꓿ ꓖꓳ ꓟ ꓡꓰ ꓐꓰ ꓘꓶꓽ ꓫꓵꓽ ꓫꓵꓽ ꓗꓪ ꓟ ꓝꓲ ꓓꓴ ꓐꓴ ꓥ ꓟꓲ ꓪꓴ-ꓢ ꓐꓯ ꓘꓶ ꓕꓱ ꓟ ꓔꓯ ꓖꓴ ꓢꓲ ꓠꓬꓲ ꓮꓽ ꓟꓬꓹ ꓫꓸ ꓕꓱ ꓔ ꓫꓵꓽ꓿ ꓖꓳ ꓡꓱ ꓠꓬꓲ ꓣꓳ ꓐꓱ ꓶˍ ꓟꓲ ꓥꓳ ꓐꓯ ꓫꓵꓽ ꓥ꓿ ꓖꓳ ꓡꓱ ꓟꓲ ꓘꓶꓽ ꓫꓵꓽ ꓫꓵꓽ ꓗꓪ ꓚꓲ ꓡ ꓕꓯ ꓣꓳ ꓟꓽ ꓣꓱꓽ ꓔꓬ ꓟ ꓣꓳ ꓟꓽ ꓣꓳ ꓠꓽ ꓗꓷ ꓟ ꓟꓲ ꓙꓳˍ ꓥꓳ ꓥ꓿ ꓮ ꓡꓲ ꓐꓯ ꓠꓬ ꓡꓳ ꓠꓬꓲ ꓥ ꓕꓱ ꓟ ꓠꓬ ꓘꓶꓽ ꓫꓵꓽ ꓫꓵꓽ ꓐꓯ ꓕꓽ ꓥ꓿ ꓕꓱ ꓗꓪ ꓙꓳ ꓗꓳ ꓑꓳꓸ ꓟ ꓠꓬ ꓘꓶꓽ ꓫꓵꓽ ꓫꓵꓽ꓾ ꓕ ꓑꓳꓸ ꓟ ꓠꓬ ꓘꓶꓽ ꓫꓵꓽ ꓡꓱ ꓐꓯ ꓫꓴ ꓥ꓿ ꓘꓶꓽ ꓫꓵꓽ ꓡꓱ ꓦꓬꓼ ꓠꓬꓲ ꓗꓪ ꓠꓬꓲꓸ ꓠꓬꓲ ꓣꓳ ꓘꓶꓽ ꓫꓵꓽ ꓫꓵꓽ ꓦꓬꓼ ꓠꓬꓲ ꓬꓰ-ꓢꓴ ꓗꓪ ꓙꓳ ꓔ ꓑꓳꓸ ꓣꓳ ꓟꓽ ꓣꓱ ꓠꓽ ꓗꓷ ꓫꓬꓼ ꓟꓲ ꓙꓳˍ ꓥꓳ ꓥ꓿ ꓮꓸ ꓫꓵ ꓙꓳˍ ꓥ꓿ ꓙꓱꓽ ꓤ ꓢꓰꓼ ꓔꓬ ꓢꓰꓼ ꓔꓲ ꓔꓯ ꓟꓽ ꓢꓰꓼ ꓔꓲ ꓔꓯ꓾ ꓟꓽ ꓢꓰꓼ ꓔꓲ ꓔꓬ ꓢꓰꓼ ꓔꓲ ꓟ ꓠꓽ ꓗꓷ ꓐꓯ ꓫꓵꓽ ꓥ꓿ ꓙꓱꓽ ꓤ ꓢꓰꓼ ꓔꓲ ꓟ ꓠꓽ ꓗꓷ ꓫꓵꓽ꓿ ꓘꓶꓽ ꓫꓵꓽ ꓡꓱ ꓠꓬ ꓢꓰꓼ ꓔꓲ ꓔꓬ ꓫꓵꓽ꓿ ꓘꓶꓽ ꓫꓵꓽ ꓫꓵꓽ ꓑꓰ ꓠꓬ ꓬꓰ-ꓢꓴ ꓔꓯ ꓔꓲ ꓖꓶ ꓖꓳ ꓑꓳꓸ ꓟ ꓠꓬ ꓮ ꓟꓶ ꓣꓳ ꓠꓬ ꓟꓽ ꓔꓲ ꓔꓬ ꓫꓵꓽ꓿ ꓔꓲ ꓠ ꓗꓹ ꓐꓯ ꓠꓬ ꓪꓴꓽ ꓔꓲ ꓐꓴ ꓟ ꓘꓹ ꓟꓽ ꓓꓳ ꓥ꓿ ꓮ ꓣꓳ ꓦꓱ ꓠ ꓗꓹ꓾ ꓛꓲ ꓦꓱ ꓠ ꓗꓹ꓾ ꓠꓬꓲꓽ ꓦꓱ ꓠ ꓗꓹ ꓥ꓿ ꓟꓽ ꓙꓳ ꓢꓴ ꓠꓬ ꓔꓲ ꓓꓴ ꓧꓶ ꓟꓽ ꓙꓳ ꓡꓰ ꓬꓰ ꓕꓯ ꓠꓬ ꓕꓱ ꓕꓲ ꓫꓵꓽ ꓟ ꓣꓳ ꓬꓰ ꓟꓽ ꓛꓵꓳ ꓐꓯ ꓫꓵꓽ ꓥ꓿ ꓮ ꓠꓱ ꓟ ꓦꓬꓼ ꓠꓬꓲ ꓕꓯ ꓪꓴ-ꓢ ꓔꓯ ꓪꓴꓸ ꓓꓵ ꓕꓵꓼ ꓠꓬ ꓪꓴꓸ ꓓꓵ ꓕꓵꓼ ꓠ ꓗꓹ꓾ ꓙꓱ-ꓢ-ꓡꓱ ꓗꓪ ꓓꓵ ꓕꓵꓼ ꓠ ꓗꓹ ꓫꓵꓽ꓿ ꓕꓲ ꓟꓲ ꓠꓯ ꓡꓱꓸꓼ ꓗꓪ ꓪꓴ-ꓢ ꓔꓯ ꓪꓴꓸ ꓓꓵ ꓕꓵꓼ ꓖꓴ ꓠꓬ ꓙꓱ-ꓢ-ꓡꓱ ꓥ ꓫꓵꓽ꓿ ꓮꓸ ꓫꓵ ꓟꓵꓽ ꓗꓪ ꓔꓬ ꓥ ꓟꓲ ꓙꓱ-ꓢ-ꓡꓱ ꓙꓰ ꓠ ꓗꓹ ꓫꓵꓽ꓿ ꓠꓬꓲꓸ ꓟꓲ ꓮ ꓪꓴꓽ ꓖꓶ ꓙꓱ-ꓢ-ꓡꓱ ꓙꓰ ꓠ ꓗꓹ ꓠꓬ ꓘꓹ ꓓ ꓘꓹ ꓟꓽ ꓓ꓾ ꓘꓹ ꓟꓽ ꓓꓳ꓿ ꓕꓲ ꓧꓪꓸ ꓙꓰ ꓫꓵꓽ ꓟꓶ ꓥꓪ ꓔꓱꓹ ꓠꓬ ꓘꓹ ꓟꓽ ꓓꓳ ꓡ ꓐꓴ ꓔꓲ ꓐꓴ ꓟ꓿ ꓕꓲ ꓘꓳꓼ ꓟꓲ ꓧꓪꓸ ꓙꓰ ꓪꓴꓸ ꓓꓵ ꓕꓱ ꓠ ꓗꓹ ꓟꓽ ꓢꓷꓸ ꓥ꓿ ꓡꓯꓼ ꓟꓲ ꓠꓬꓲꓸ ꓠꓬꓲ ꓣꓳ ꓖꓳ ꓡꓱ ꓬꓰ ꓟꓽ ꓛꓵꓳ꓿ ꓢ-ꓟ-ꓡꓲ ꓤ ꓟꓶ ꓤ ꓔꓯ ꓬꓰ-ꓢꓴ ꓡꓰ ꓐꓯ ꓕꓯ ꓮ ꓡꓲ ꓗꓪ ꓟꓲ ꓪꓴꓸ ꓓꓵ ꓕꓱ ꓟ ꓦꓬꓼ ꓠꓬꓲ ꓛꓲ ꓡ ꓥꓳ꓿ ꓙꓱ-ꓢ-ꓡꓱ ꓗꓪ ꓡꓰ ꓟꓽ ꓥ ꓕꓲ ꓐꓯ ꓦꓬꓼ ꓥ꓿ ꓖꓳ ꓡꓱ ꓠꓬꓲ ꓣꓳ ꓗꓪ ꓖꓰ ꓟꓽ ꓛꓵꓳ꓿ ꓖꓳ ꓟ ꓟꓲ ꓣꓳ ꓟꓽ ꓬꓰ ꓔꓬ꓿ ꓝꓮꓲ ꓠꓬ ꓣꓳ ꓟꓽ ꓬꓰ ꓔꓬ ꓟ ꓠꓬ ꓠꓽ ꓦꓬꓼ ꓠꓬꓲ ꓗꓪ ꓪꓴꓸ ꓓꓵ ꓕꓱ ꓟ ꓥ꓿ ꓠꓽ ꓦꓬꓼ ꓠꓬꓲ ꓐꓯ ꓕꓯ ꓢꓷꓸ ꓥ꓿ ꓮ ꓪꓴꓽ ꓕꓲ ꓐꓱ ꓠꓬ ꓐꓯ ꓟꓽ ꓜꓳꓽ ꓢꓲ ꓠꓬꓲ ꓢꓲ ꓒ ꓦꓬꓼ ꓠꓬꓲ ꓔꓯ ꓠꓽ ꓦꓬꓼ ꓠꓬꓲ ꓕꓲ ꓐꓯ ꓔꓬ ꓖꓴ ꓥ ꓥ꓿ ꓠꓽ ꓦꓬꓼ ꓠꓬꓲ ꓟ ꓠꓬ ꓠꓽ ꓛꓳꓼ ꓠꓬꓲ ꓕꓲ ꓠꓬꓲ ꓟ ꓥ ꓥ꓿ ꓪꓴ-ꓢ ꓠꓽ ꓗꓷ ꓟ ꓦꓬꓼ ꓠꓬꓲ ꓗꓸ ꓠꓯꓸ ꓬꓲ-ꓢꓷ-ꓡꓰ ꓐꓴ ꓔꓯ ꓪꓴ-ꓢ ꓡꓰ ꓠꓽ ꓐꓯ ꓟ ꓦꓬꓼ ꓠꓬꓲ ꓠꓽ ꓛꓳꓼ ꓠꓬꓲ ꓥ ꓬꓲ꓿ ꓮ ꓕꓯ ꓢꓲ ꓒꓽ ꓦꓬꓼ ꓠꓬꓲ ꓠꓬ ꓢꓲ ꓒꓽ ꓬꓰ-ꓢꓴ ꓙꓲ-ꓢꓴ ꓫꓵꓻ ꓢꓲ ꓢꓯꓸ ꓡ ꓟ ꓦꓬꓼ ꓠꓬꓲ ꓠꓬꓲꓸ ꓠꓬꓲ ꓣꓳ ꓬꓰ-ꓢꓴ ꓔꓯ ꓦ ꓡꓱ ꓢꓴ ꓐꓴ ꓠꓽ ꓔꓬ ꓟ ꓦꓬꓼ ꓠꓬꓲ ꓥ ꓬꓲ꓿ ꓣꓳ ꓠꓬ ꓠꓽ ꓦꓬꓼ ꓠꓬꓲ ꓗꓪ ꓟꓽ ꓠꓽ ꓔꓬ꓾ ꓢꓲ ꓒꓽ ꓦꓬꓼ ꓠꓬꓲ ꓗꓪ ꓠꓽ ꓔꓬ꓿ ꓖꓳ ꓟ ꓟꓲ ꓘꓶꓽ ꓫꓵꓽ ꓡꓱ ꓗꓪ ꓟ ꓔꓯ ꓟꓽ ꓫꓱꓸ꓿ ꓙꓱꓽ ꓤ ꓢꓰꓽ ꓔꓲ ꓟꓽ ꓛꓵꓳ꓾ ꓶꓻ ꓟ ꓗ ꓫꓵ ꓬꓰ ꓟꓽ ꓛꓵꓳ꓿ ꓥ ꓠꓱ ꓟ ꓦꓬꓼ ꓠꓬꓲ ꓠꓬ ꓞꓳ ꓑ ꓙꓽ ꓥ ꓔ ꓑꓳꓸ ꓦꓰꓼ ꓠꓬꓲ ꓔꓯ ꓶꓻ ꓟ ꓗ ꓫꓵ ꓬꓰ ꓠ ꓗꓹ ꓠꓬꓲꓸ ꓠꓬꓲ ꓠꓬ ꓬꓰ ꓟꓽ ꓛꓵꓳ꓿ ꓣꓱꓽ ꓬꓰ-ꓢꓴ ꓔꓯ ꓦ ꓡꓱ ꓢꓴ ꓖꓳ ꓡꓱ ꓟꓽ ꓬꓰ ꓔꓬ꓿ ꓖꓳ ꓡꓱ ꓠꓬꓲ ꓗꓷ ꓫꓵꓽ ꓡꓱ ꓦꓬꓼ ꓠꓬꓲ ꓗꓪ ꓠꓽ ꓗꓷ ꓟ ꓠꓬ ꓪꓴꓸ ꓓꓵ ꓕꓱ ꓚꓱꓹ ꓕꓱ ꓡꓱ ꓠꓽ ꓗꓷ ꓟ ꓠꓬ ꓙꓳˍ ꓥꓳ꓿ ꓖꓳ ꓡꓱ ꓥ ꓟꓲ ꓢꓲꓽ ꓫꓬ ꓕꓳ ꓶ ꓕꓱ ꓟ ꓠꓽ ꓗꓷ ꓫꓵꓽ ꓟꓽ ꓥ ꓐꓯ ꓦꓬꓼ ꓥ꓿ ꓟꓽ ꓠꓽ ꓗꓷ꓿ ꓣꓳ ꓟꓽ ꓣꓱꓽ ꓓꓴ ꓖꓶ ꓟꓽ ꓥ꓿ ꓪꓴ-ꓢ ꓐꓯ ꓘꓶ ꓥꓳ꓿ ꓖꓳ ꓡꓱ ꓠꓬꓲ ꓗꓷ ꓫꓵ ꓡꓵ ꓐꓯ ꓢꓲ ꓠꓬꓲ ꓪꓴ-ꓢ ꓐꓯ ꓘꓶ ꓣꓳ ꓘꓴ ꓣꓳ ꓟꓶˍ ꓟ ꓥꓳ ꓥ꓿ ꓮ ꓕꓯ ꓗꓷ ꓫꓵ ꓡꓵ ꓗꓪ ꓟ ꓙꓲꓽ ꓪ ꓚꓱꓹ ꓔꓯ ꓡꓳꓸ ꓠꓬꓲ ꓕꓯ ꓠꓬ ꓙꓲꓽ ꓪꓴꓸ ꓗꓪ ꓠꓬ ꓪꓴ-ꓢ ꓪꓴ-ꓢ ꓗꓪ ꓐꓰ ꓙꓲꓽ ꓪ ꓖꓶ ꓔ ꓢꓴ ꓠꓬ ꓟꓷꓽ ꓠꓷꓹ ꓝꓸ ꓢꓴ ꓐꓴ꓾ ꓟꓳ-ꓫꓲ ꓐꓴ ꓡꓰ ꓗꓹ ꓟ ꓕꓳ ꓶ ꓐꓳ ꓢꓴ ꓐꓴ꓿ ꓖꓳ ꓟ ꓗꓸ ꓠꓯꓸ ꓠꓬ ꓬꓲ ꓪꓽ ꓫꓵꓻ ꓖꓴ ꓡꓰ ꓠꓬ ꓬꓲ ꓪꓽ ꓡꓰ ꓐꓳ ꓔ ꓟ ꓕꓳ ꓶ ꓕꓱ ꓟ ꓠꓬ ꓪꓴ-ꓢ ꓙꓲꓽ ꓪ꓿ ꓮ ꓕꓯ ꓕꓳ ꓶ ꓕꓱ ꓟ ꓠꓬ ꓠꓬꓲꓸ ꓠꓬꓲ ꓪꓴ-ꓢ ꓑ ꓫꓬꓼ ꓐꓴ ꓐꓱ ꓶ ꓥꓳ꓾ ꓣꓳ ꓐꓱ ꓶˍ ꓟꓲ ꓥꓳ ꓐꓯ ꓫꓵꓽ ꓥ꓿ ꓣꓳ ꓔꓯˍ ꓟꓲ ꓪꓴ-ꓢ ꓑ ꓫꓬꓼ ꓕꓱ ꓡꓱ ꓐꓯ ꓫꓵꓽ꓿ ꓮ ꓟꓶ ꓠꓬ ꓘꓶꓽ ꓫꓵꓽ ꓫꓵꓽ ꓗꓪ ꓟ ꓙꓲꓽ ꓪ ꓔꓯ ꓡꓳꓸ ꓠꓬꓲ ꓡꓯ ꓥ꓿ ꓘꓶꓽ ꓫꓵꓽ ꓫꓵꓽ ꓗꓪ ꓟ ꓙꓲꓽ ꓪ꓿ ꓬꓳ-ꓦ ꓕꓳ ꓶ 1 ꓕꓱ 23 ꓝꓲ ꓕꓱ ꓟ ꓔꓯ ꓵ ꓡꓯ ꓥ꓿ ꓬꓳ-ꓦ ꓕꓳ ꓶ 1 ꓕꓱ 2 ꓝꓲ ꓐꓰ 3 ꓝꓲ ꓕꓱ ꓡꓱ ꓐꓯ ꓔ ꓥ꓿ ꓙꓳˍ ꓟ ꓥ ꓕ ꓑꓳꓸ ꓠꓬ ꓬꓲ ꓡꓰ ꓚꓰꓼ ꓔ ꓟ ꓥ ꓡꓳ꓿ ꓬꓲ ꓡꓰ ꓟꓽ ꓚꓰꓼ ꓔ ꓟ ꓕꓲ ꓫꓬꓼ ꓟꓲ ꓟꓽ ꓙꓳ꓿ ꓬꓲ ꓠꓯꓸꓼ ꓗꓪ ꓠꓬ ꓢꓯꓼ ꓟꓬ ꓙꓳ ꓢꓲ ꓢꓯꓼ ꓟꓬ ꓕꓱ ꓟ ꓠꓬ ꓞꓳ ꓤ ꓠꓬꓲ ꓟꓳꓻ ꓓꓴ ꓥ ꓡꓳ꓿ 2 ꓝꓲ ꓟ ꓠꓬ ꓕꓱ ꓡꓱ ꓐꓯˍ ꓥ꓿ ꓐꓯ ꓘꓶꓽ ꓠꓬ ꓬꓲ ꓚꓰꓸ ꓪꓴꓸ ꓕꓯ ꓡꓰ ꓙꓳ ꓢꓲ ꓪꓴ-ꓢ ꓐꓰ ꓕꓲ ꓪꓺꓼ ꓙꓳ ꓔꓬ ꓟ ꓥ ꓡꓳ꓿ 1 ꓝꓲꓸ ꓗꓪ ꓐꓯˍ ꓟ ꓠꓬ ꓬꓲ ꓚꓰꓸ ꓪꓴꓸ ꓕꓯˍ ꓡꓰ ꓐꓯ ꓘꓶꓽ ꓙꓳˍ ꓡꓳ꓿ ꓐꓯ ꓘꓶꓽ ꓠꓬ ꓪꓴ-ꓢ ꓐꓰ ꓕꓲ ꓪꓺꓼ ꓙꓳˍ ꓡꓳ꓿ ꓐꓯ ꓘꓶꓽ ꓠꓬ ꓪꓴ-ꓢ ꓥ ꓡꓳ꓿ ꓬꓲ ꓚꓰꓸ ꓪꓴꓸ ꓕꓯ ꓮꓸ ꓫꓵ ꓙꓳˍ ꓥ ꓐꓯ ꓡ꓿ ꓐꓯ ꓘꓶꓽ ꓙꓳˍ ꓡꓳ꓿ ꓐꓯ ꓘꓶꓽ ꓕꓱ ꓟ ꓠꓬ ꓢꓲꓽ ꓫꓬ ꓕꓳ ꓶ ꓔꓯ ꓟꓽ ꓐꓯ ꓔꓬ ꓥ꓿ ꓕꓱ ꓢꓲꓽ ꓫꓬ ꓕꓳ ꓶ ꓕꓱ ꓟ ꓔꓯ ꓐꓯ ꓫꓵꓽ ꓟꓽ ꓥ ꓥ꓿ ꓮꓸ ꓫꓵ ꓑꓶꓸ ꓓꓴ ꓥ ꓐꓯ ꓕꓯ ꓐꓯ ꓘꓶꓽ ꓠꓬ ꓪꓴ-ꓢ ꓥ ꓡꓳ ꓕꓱ ꓡꓱ ꓐꓯ ꓫꓵꓽ꓿ ꓐꓯ ꓘꓶꓽ ꓕꓱ ꓟ ꓠꓬ ꓪꓴ-ꓢ ꓥ ꓡꓳ꓿ ꓮ ꓕꓯ ꓟꓸ ꓟꓲ ꓕꓱ ꓟ ꓔꓯ ꓵ ꓙꓰ ꓕꓯ 14 ꓝꓲꓸ ꓗꓪ ꓛꓲ ꓵ ꓙꓰ ꓥꓳ ꓐꓯ ꓠꓬ ꓐꓯ ꓘꓶꓽ ꓠꓬ ꓮꓸ ꓫꓵ ꓒꓬꓱꓼ ꓡꓳ ꓐꓯˍ꓿ ꓧꓪꓽ ꓖꓳ ꓓꓱ ꓒꓬꓱꓼ ꓡꓳ ꓣꓳ꓿ ꓖꓳ ꓡꓱ ꓠꓬ ꓮꓸ ꓫꓵ ꓔꓯ ꓐꓯ ꓔꓬ꓾ ꓪꓴ-ꓢ ꓔꓯ ꓐꓯ ꓔꓬ ꓫꓵ꓿ ꓐꓯ ꓘꓶꓽ ꓠꓬ ꓢꓯꓼ ꓟꓬ ꓥ ꓣꓳ꓿ ꓐꓯ ꓘꓶꓽ ꓠꓬ ꓟꓲ ꓠꓯ ꓠꓬꓲ ꓟꓳꓻ ꓓꓴ ꓥ ꓣꓳ꓿ ꓮ ꓕꓯ ꓐꓯ ꓘꓶꓽ ꓠꓬ ꓧꓪꓽ ꓖꓳ ꓓꓱ ꓒꓬꓱꓼ ꓡꓳ꓿ ꓬꓳ-ꓦ ꓕꓳ ꓶ ꓕꓱ ꓟ ꓔꓯ ꓵ ꓕꓯ ꓖꓳ ꓡꓱ ꓐꓯˍ ꓥꓳ ꓥ꓿ ꓖꓳ ꓡꓱ ꓠꓬꓲ ꓘꓶꓽ ꓫꓵꓽ ꓫꓵꓽ ꓗꓪˍ ꓟꓲ ꓪꓴ-ꓢ ꓠꓬ ꓙꓲꓽ ꓪꓽ ꓙꓲꓽ ꓪꓴꓸ ꓪ ꓙꓲꓽ ꓪꓽ ꓙꓳ ꓢꓴ꓿ ꓘꓶꓽ ꓫꓵꓽ ꓡꓵ ꓗꓪ ꓟ ꓐꓰ ꓕꓲ ꓡꓰˍ ꓥꓳ꓿ ꓪꓴ-ꓢ ꓶꓹ ꓕꓲ ꓣꓳˍ ꓥꓳ꓿ ꓘꓶꓽ ꓫꓵꓽ ꓫꓵꓽˍ ꓟ ꓕꓲ ꓣꓳ꓾ ꓘꓶꓽ ꓫꓵꓽ ꓡꓵˍ ꓟ ꓕꓲ ꓣꓳ ꓟꓽ ꓥ ꓥ꓿ ꓘꓶꓽ ꓫꓵꓽ ꓡꓵ ꓗꓪ ꓟ ꓪꓴ-ꓢ ꓟꓲ ꓘꓶꓽ ꓫꓵꓽ ꓫꓵꓽ ꓗꓪ ꓟ ꓪꓴ-ꓢ ꓐꓰ ꓕꓲ ꓣꓳˍ ꓥꓳ꓿ ꓮ ꓕꓯ ꓘꓶꓽ ꓫꓵꓽ ꓫꓵꓽ ꓗꓪ ꓟ ꓪꓴ-ꓢ ꓠꓬ ꓐꓯ ꓘꓶꓽ ꓥ ꓣꓳ꓿ ꓮ ꓕꓯ ꓐꓯ ꓘꓶꓽ ꓕꓱ ꓟ ꓠꓬ ꓮꓽ ꓟ ꓔꓯ ꓐꓯ ꓔꓬ꓾ ꓪꓴ-ꓢ ꓥ ꓙꓳ꓿ ꓐꓯ ꓘꓶꓽ ꓕꓱ ꓟ ꓮꓽ ꓟ ꓥ꓾ ꓬꓰ-ꓢꓴ ꓔꓯ ꓐꓯ ꓫꓵꓽ ꓥ ꓥ꓿ ꓧꓪꓽ ꓖꓳ ꓓꓱ ꓒꓬꓱꓼ ꓡꓳ ꓐꓯˍ ꓟ ꓑꓶꓸ ꓓꓴ ꓐꓯ ꓘꓶꓽ ꓠꓬ ꓧꓪꓽ ꓖꓳ ꓓꓱ ꓒꓬꓱꓼ ꓡꓳ꓿ ꓡ ꓞꓳ ꓗꓳ ꓡꓳ ꓗꓪ ꓔꓬ ꓗꓷꓳ ꓕꓱ ꓡꓱ ꓐꓯˍ ꓟ ꓑꓶꓸ ꓓꓴ ꓥ꓿ ꓐꓯ ꓘꓶꓽ ꓕꓱ ꓟ ꓠꓬ ꓬꓰ-ꓢꓴ ꓔꓯ ꓐꓯ ꓔꓬ꓿ ꓖꓳ ꓡꓱ ꓠꓬꓲ ꓬꓰ-ꓢꓴ ꓐꓰ ꓪꓴ-ꓢ ꓠꓬ ꓕꓲ ꓪꓴꓻ ꓥ ꓟꓽ ꓥ꓿ ꓕꓲ ꓪꓴꓻ ꓥꓳ ꓥ꓿ ꓪꓴ-ꓢ ꓟꓬ ꓪꓴꓽ ꓠꓬ ꓬꓰ-ꓢꓴ ꓖꓶ ꓖꓳ ꓟꓬ ꓪꓴꓽ ꓥꓳ꓿ ꓐꓯ ꓠꓲꓹ ꓫꓵˍ ꓟ ꓠꓬꓲ ꓬꓰ-ꓢꓴ ꓖꓶ ꓪꓴ-ꓢ ꓥꓳ ꓕꓱ ꓡꓱ ꓐꓯ ꓫꓵꓽ ꓥ ꓥ꓿ ꓬꓰ-ꓢꓴˍ ꓟꓲ ꓪꓴ-ꓢ ꓥꓳ꓿ ꓘꓶꓽ ꓫꓵꓽ ꓡꓱ ꓗꓪ ꓟ ꓪꓴ-ꓢ ꓚꓰ ꓬꓰ-ꓢꓴ ꓠꓬ ꓕꓲ ꓪꓴꓻ ꓥꓳ ꓕꓱ ꓡꓱ ꓐꓯ ꓫꓵꓽ ꓥ꓿ ꓖꓳ ꓡꓱ ꓠꓬꓲ ꓪꓴꓸ ꓕꓲ ꓘꓶꓽ ꓗꓪ ꓐꓯ ꓘꓶꓽ ꓕꓲ ꓟ ꓧꓪꓽ ꓗꓳ ꓓꓱ ꓒꓬꓱꓼ ꓡ ꓐꓯ ꓕꓯ ꓬꓰ-ꓢꓴ ꓠꓬ ꓮꓸ ꓫꓵ ꓒꓬꓱꓼ ꓡ꓾ ꓬꓰ-ꓢꓴ ꓠꓬ ꓮꓸ ꓫꓵ ꓬꓲ ꓒꓬꓱꓼ ꓙꓳ ꓐꓯ ꓡꓯ ꓥ꓿ ꓪꓴ-ꓢ ꓒꓬꓱꓼ ꓙꓳ ꓥ ꓥ꓿ ꓬꓰ-ꓢꓴ ꓔꓯ ꓐꓯ ꓔꓬ ꓥ꓿ ꓬꓰ-ꓢꓴ ꓠꓬ ꓪꓴ-ꓢ ꓬꓲ ꓒꓬꓱꓼ ꓙꓳ ꓠꓴ꓿ ꓒꓲ-ꓡꓲ-ꓒꓲ 2 ꓕꓱ 6 ꓝꓲ ꓗꓪ ꓵ ꓡꓯ ꓥ꓿ ꓒꓲ-ꓡꓲ-ꓒꓲ ꓔꓴ 2 ꓕꓱ 6 ꓝꓲ ꓕꓱ ꓡꓱ ꓐꓯˍ ꓥ꓿ ꓬꓲ ꓠꓬ ꓪꓴ-ꓢ ꓒꓬꓱꓽ ꓙꓳ ꓞꓹ ꓥ ꓟꓲ ꓪꓴ-ꓢ ꓐꓰ ꓔꓱꓹ ꓪꓴꓸ ꓥ ꓟ ꓟꓬꓱ ꓓꓳꓽ ꓔꓯ ꓡꓳ ꓩꓴ ꓗꓷ ꓟꓽ ꓬꓯꓼ ꓐꓰ ꓟꓽ ꓓꓵꓽ ꓙꓽ ꓙꓽ ꓕꓱ ꓡꓱ ꓐꓯˍ꓿ ꓮꓽ ꓟ ꓐꓰ ꓔꓲ ꓪꓴꓸ ꓥ ꓐꓯˍ꓾ ꓪꓴ-ꓢ ꓐꓰ ꓔꓲ ꓪꓴꓸ ꓥ ꓓꓴ꓿ ꓮꓸ ꓫꓵ ꓒꓬꓱꓽ ꓙꓳˍ ꓐꓯˍ꓾ ꓪꓴ-ꓢ ꓒꓬꓱꓽ ꓙꓳˍ ꓓꓴ꓿ ꓪꓴꓸ ꓠꓬꓲ ꓢꓲ ꓒꓽ ꓬꓰ-ꓢꓴ ꓠꓬ ꓪꓴ-ꓢ ꓐꓰ ꓔꓲ ꓪꓴꓸ ꓥꓳ꓾ ꓪꓴ-ꓢ ꓬꓲ ꓒꓬꓱꓽ ꓙꓳˍ ꓡꓳ꓿ ꓝꓮꓲ ꓠꓬ ꓬꓳ-ꓦ 1 ꓕꓱ 1 ꓝꓲꓸ ꓗꓪˍ ꓟꓲ ꓡꓳꓸ ꓠꓬꓲ ꓥ꓿ ꓮꓽ ꓢꓳ ꓕꓯ ꓖꓶ ꓐꓯ ꓗꓷ ꓥ꓿ ꓬꓳ-ꓦ 1 ꓕꓱ 1 ꓝꓲꓸ ꓗꓪ ꓬꓲ ꓚꓰꓸ ꓪꓴꓸ ꓔꓯ ꓮꓸ ꓫꓵ ꓙꓳˍ ꓐꓯˍ꓾ ꓐꓯ ꓘꓶꓽ ꓙꓳˍ ꓡꓳ꓿ ꓐꓯ ꓘꓶꓽ ꓠꓬ ꓮꓽ ꓟ ꓥ ꓐꓯˍ꓾ ꓪꓴ-ꓢ ꓥ ꓙꓳ꓿ ꓐꓯ ꓘꓶꓽ ꓠꓬ ꓪꓴ-ꓢ ꓐꓰ ꓕꓲ ꓪꓺꓼ ꓙꓳˍ ꓙꓳ꓿ ꓐꓯ ꓘꓶꓽ ꓠꓬ ꓪꓴ-ꓢ ꓥꓳ ꓕꓱ ꓡꓱ ꓐꓯˍ ꓟ ꓑꓶꓸ ꓓꓴ ꓬꓰ-ꓢꓴ ꓠꓬ ꓪꓴ-ꓢ ꓐꓰ ꓕꓲ ꓪꓺꓼ ꓥꓳ꓾ ꓪꓴ-ꓢ ꓬꓲ ꓒꓬꓱꓽ ꓙꓳˍ ꓥꓳ꓿ ꓖꓳ ꓡꓱ ꓠꓬ ꓘꓶꓽ ꓫꓵꓽ ꓫꓵꓽ ꓗꓪ ꓙꓵꓽ ꓪ ꓙꓳ ꓢꓴ ꓠꓬ ꓮꓽ ꓟ ꓥ꓾ ꓬꓰ-ꓢꓴ ꓥ ꓥ꓿ ꓘꓶꓽ ꓫꓵꓽ ꓡꓱ ꓗꓪ ꓪꓴ-ꓢ ꓙꓵꓽ ꓪ ꓡꓰ ꓙꓳˍ ꓠꓬ ꓘꓶꓽ ꓫꓵꓽ ꓫꓵꓽ ꓗꓪ ꓙꓵꓽ ꓪ ꓙꓳ ꓢꓴ꓾ ꓘꓴ ꓜꓲ ꓞꓳ ꓕꓱ ꓟ ꓕꓯꓽ ꓢꓲ ꓗꓪ ꓮꓽ ꓙꓵ ꓪꓴꓸ ꓗꓪ ꓙꓵꓽ ꓪ ꓙꓳ ꓢꓴ ꓠꓬ ꓬꓰ-ꓢꓴ ꓥ ꓥ꓿ ꓙꓵꓽ ꓪ ꓕꓱ ꓟ ꓬꓰ-ꓢꓴ ꓔꓯ ꓮꓽ ꓟ ꓡꓰ ꓖꓶ ꓔ꓾ ꓪꓴ-ꓢ ꓡꓰ ꓖꓶ ꓔ ꓥ ꓥ꓿ ꓖꓳ ꓡꓱ ꓠꓬ ꓪꓴ-ꓢ ꓐꓰ ꓬꓰ-ꓢꓴ ꓠꓬ ꓔꓱꓹ ꓪꓴꓽˍ ꓥꓳ ꓕꓱ ꓡꓱ ꓐꓯˍ ꓟ ꓥꓳ ꓥ꓿ ꓒꓲ-ꓡꓲ-ꓒꓲ 2 ꓕꓱ 7 ꓝꓲ ꓗꓪ ꓡꓳꓸ ꓠꓬꓲ ꓥ꓿ ꓒꓲ-ꓡꓲ-ꓒꓲ 2 ꓕꓱ 7 ꓝꓲ ꓗꓪ ꓚꓲ ꓛꓬ ꓔꓯ ꓧꓳꓸ ꓩꓴ ꓗꓷ ꓢꓲ ꓞꓳ ꓑꓸ ꓒꓬꓱꓽ ꓣꓴ ꓢꓲ ꓠꓬꓲ ꓞꓳ ꓤ ꓒꓬꓱꓽ ꓶꓻ ꓡꓰꓳ꓿ ꓮꓸ ꓫꓵ ꓒꓬꓱꓽ ꓶꓻ ꓡꓰꓳ ꓐꓯˍ꓾ ꓞꓳ ꓤ ꓒꓬꓱꓽ ꓶꓻ ꓡꓰꓳ ꓙꓳ꓿ ꓖꓳ ꓡꓱ ꓠꓬꓲ ꓬꓰ-ꓢꓴ ꓠꓬ ꓞꓳ ꓤ ꓒꓬꓱꓼ ꓡꓳ ꓐꓯˍ ꓟ ꓥꓳ ꓥ꓿ ꓚꓲ ꓛꓬ ꓔꓯ ꓧꓳꓸ ꓩꓴ ꓗꓷ ꓐꓯˍ ꓔꓯ ꓮꓸ ꓫꓵ ꓧꓳꓸ ꓩꓴ ꓗꓷ ꓥ꓿ ꓪꓴ-ꓢ ꓟꓬꓱ ꓓꓳꓽ꓾ ꓪꓴ-ꓢ ꓙꓵꓽ ꓪ꓾ ꓪꓽ ꓠꓬꓲˍ ꓟ ꓕꓱ ꓟ ꓟꓴꓽ ꓗꓪ ꓗꓪ ꓗꓷ ꓔꓲ ꓟ ꓔꓯ ꓐꓯˍ ꓥ ꓥ꓿ ꓟꓴꓽ ꓗꓪ ꓗꓪ ꓗꓷ ꓔꓲ ꓢꓲ ꓠꓬꓲ ꓟꓲ ꓠꓯ ꓗꓪ ꓠꓬ ꓞꓳ ꓤ ꓫꓱ ꓫꓱ ꓒꓬꓱꓼ ꓡ ꓟ ꓔꓯ ꓐꓯˍ ꓫꓵ꓿ ꓧꓪꓽ ꓗꓳꓸ ꓓꓵ ꓣꓳˍ ꓡꓰ ꓐꓰ ꓫꓵꓽ ꓙꓳ ꓧꓪꓽ ꓙꓳ ꓢꓴ ꓒꓬꓱꓼ ꓡ ꓗꓷꓳ꓿ ꓖꓳ ꓡꓱˍ ꓟꓲ ꓙꓲꓽ ꓪꓽ ꓟꓽ ꓙꓳ ꓢꓴ ꓟꓽ ꓥ ꓥ꓿ ꓙꓲꓽ ꓪꓽ ꓠꓬ ꓪꓴ-ꓢ ꓐꓰ ꓔꓱꓹ ꓪꓴꓻ ꓙꓳ ꓢꓴ ꓥ ꓕꓱ ꓡꓱ ꓐꓯˍ ꓟ ꓥꓳ ꓥ꓿ ꓮ ꓕꓯ ꓪꓴ-ꓢ ꓐꓰ ꓕꓱ ꓪꓴꓸ ꓗꓹ ꓟ ꓢꓲ ꓒꓽ ꓬꓰ-ꓢꓴ ꓙꓲ-ꓢꓴ ꓠꓬ ꓮ ꓡꓲ ꓔꓳꓸ ꓫꓵꓽ ꓗꓷ ꓥ꓿ ꓡꓯꓼ ꓐꓳ ꓔꓶꓸ ꓓꓴ ꓗꓪ ꓫꓵꓽ ꓗꓷꓳ꓿ ꓠ ꓡꓳꓸ ꓒꓵꓽ ꓛꓳ ꓢꓲ ꓠꓬꓲ ꓣꓳ ꓐꓱ ꓶ ꓡꓯꓼ ꓐꓳ ꓔꓶꓸ ꓓꓴ ꓗꓪ ꓫꓵꓽ ꓙ ꓗꓷꓳ꓿ ꓬꓲ ꓚꓲ ꓛꓬ ꓗꓳ ꓓꓱꓽ ꓖꓶ ꓗꓷꓳ꓿ ꓬꓲ ꓢꓯꓼ ꓟꓬ ꓖꓶ ꓗꓷꓳ꓿ ꓕꓱ ꓟ ꓠꓬ ꓠ ꓡꓳꓸ ꓒꓵꓽ ꓛꓳˍ ꓟ ꓗꓪ ꓐꓰ ꓥ ꓡꓳ꓿ ꓮ ꓕꓯ ꓙꓲ-ꓢꓴ ꓠꓯꓸꓼ ꓗꓪ ꓙꓳˍ ꓟ ꓠꓲꓹ ꓟ ꓠꓴ ꓪꓽ ꓔꓯ ꓠꓯꓸꓼ ꓗꓪ ꓟꓲ ꓙꓳ ꓝꓲ ꓕꓱ ꓡꓱ ꓐꓯ ꓔ ꓫꓵꓽ ꓕꓲ ꓝꓲꓸ ꓙꓳˍ ꓥ ꓥ꓿ ꓒꓲ-ꓡꓲ-ꓒꓲ ꓕꓳ ꓶ ꓕꓱ ꓟ ꓗꓪ 5 ꓝꓲꓸ ꓗꓪ 2 ꓕꓱ 5 ꓝꓲꓸ ꓗꓪ ꓥ꓿ ꓖꓳ ꓡꓱ ꓠꓬ ꓙꓲ-ꓢꓴ ꓠꓯꓸꓼ ꓗꓪ ꓙꓳˍ ꓟ ꓠꓲꓹ ꓟ ꓐꓯ ꓔ ꓫꓵꓽ ꓠꓲꓹ ꓟ ꓔꓯ ꓐꓯ ꓔꓬ ꓚꓲ ꓛꓬ ꓢꓯꓼ ꓟꓬ ꓕꓱ ꓟ ꓔꓲ ꓖꓶ ꓐ ꓡ ꓟ ꓢꓯꓼ ꓠꓲꓹ ꓟ ꓕꓱ ꓟ ꓔꓯ ꓐꓯ ꓫꓵꓽ꓿ ꓬꓰ-ꓢꓴˍ ꓡꓰ ꓐꓰ ꓠ ꓡꓳꓸ ꓒꓵꓽ ꓛꓳˍ ꓟ ꓠꓲꓹ ꓟ ꓔꓯ ꓐꓯ ꓫꓵꓽ꓿ ꓐꓹ ꓐ ꓬꓰ-ꓢꓴ ꓬꓰ-ꓢꓴ ꓠꓬ ꓐꓹ ꓐ ꓔꓯ ꓠ ꓡꓳꓸˍ ꓟ ꓡꓰ ꓐꓰ ꓣꓳ ꓥ ꓟꓲ ꓬꓰ-ꓢꓴ ꓔꓯ ꓠ ꓡꓳꓸ ꓒꓵꓽ ꓛꓳˍ ꓟ ꓠꓲꓹ ꓟ ꓣꓳ ꓠꓯꓸꓼ ꓗꓪ ꓙꓳ ꓝꓲ꓾ ꓙ ꓣꓳˍ ꓟ ꓠꓲꓹ ꓟ ꓙꓳ ꓝꓲ꓾ ꓠ ꓡꓳꓻˍ ꓟ ꓠꓲꓹ ꓟ ꓙꓳ ꓝꓲ꓾ ꓒꓵꓽ ꓛꓳˍ ꓟ ꓠꓲꓹ ꓟ ꓙꓳ ꓝꓲ ꓕꓱ ꓡꓱ ꓐꓯ ꓫꓵꓽ ꓥꓳ꓿ ꓖꓳ ꓡꓱ ꓠꓬ ꓣꓳ ꓛꓳ ꓟꓽ ꓛꓲ ꓐꓯ ꓕꓯ ꓧꓳꓹ ꓟꓽ ꓧꓪ꓿ ꓟꓽ ꓧꓳꓹ꓿ ꓬꓰ-ꓢꓴ ꓠꓬ ꓫꓬꓹ ꓗꓪ ꓛꓲ ꓠ ꓡꓳꓹ ꓒꓵꓽ ꓛꓳˍ ꓣꓳ꓿ ꓠꓬꓲꓸ ꓠꓬꓲ ꓣꓳ ꓔꓯˍ ꓟꓲ ꓠ ꓡꓳꓹ ꓒꓵꓽ ꓛꓳ ꓢꓴ ꓬꓰ ꓠꓲꓹ ꓟ ꓕꓱ ꓟ ꓠꓴ ꓪꓽ ꓠꓯꓸꓼ ꓗꓪ ꓙꓳ ꓝꓲ ꓕꓱ ꓡꓱ ꓐꓯ ꓫꓵꓽ꓿ ꓣꓳ ꓕꓲ ꓣꓳ ꓡꓰ ꓕꓲ ꓣꓳ ꓔꓯ ꓙꓳ ꓝꓲ꓿ ꓮ ꓕꓯ ꓬꓰ-ꓢꓴ ꓠꓬ ꓪꓴ-ꓢ ꓐꓯ ꓘꓶꓽ ꓣꓱꓽ ꓟꓽ ꓣꓱꓽ꓿ ꓐꓯ ꓘꓶꓽ ꓕꓱ ꓟ ꓣꓱꓽ ꓟꓽ ꓣꓱꓽ꓿ ꓟ-ꓕꓲ ꓕꓳ ꓶ 4 ꓕꓱ 4 ꓝꓲ ꓗꓪ ꓡꓳꓸ ꓠꓬꓲ ꓥ꓿ ꓟ-ꓕꓲ 4 ꓕꓱ 4 ꓝꓲ ꓗꓪ ꓕꓱ ꓡꓱ ꓐꓯˍ ꓥ꓿ ꓬꓰ-ꓢꓴ ꓡꓰ ꓒꓳꓹ ꓖꓶ ꓢꓲ ꓞꓳ ꓤ ꓠꓬ ꓑ ꓑ ꓗꓪ ꓐꓰ ꓡꓰ ꓢꓯꓸ ꓔꓬ ꓟ ꓟꓽ ꓥ꓿ ꓪꓴ-ꓢ ꓟꓷꓽ ꓠꓷꓹ ꓗꓪ ꓐꓰ ꓓꓳ ꓡ ꓟ ꓐꓯ ꓘꓶꓽ ꓕꓲ ꓘꓶꓽ ꓡꓰ ꓕꓲ ꓘꓶꓽ ꓗꓪ ꓐꓰ ꓢꓯꓸ ꓔꓬ ꓟ ꓥ ꓡꓳ ꓐꓰ ꓐꓳ ꓔ ꓡꓳ ꓐꓯ ꓖꓶˍ ꓡꓳ꓿ ꓠꓬꓲꓸ ꓠꓬꓲ ꓣꓳ ꓢꓯꓸ ꓔꓬ ꓟ ꓑ ꓑ ꓗꓪ ꓐꓰ ꓡꓰ ꓢꓯꓸ ꓔꓬ ꓟ ꓟꓽ ꓥ ꓣꓳ꓿ ꓑ ꓑ ꓐꓯˍ ꓟ ꓮꓸ ꓫꓵ ꓔꓯ ꓐꓯˍ꓾ ꓜꓽ ꓓꓴ ꓔꓯ ꓐꓯ ꓔꓬ ꓥ ꓥ꓿ ꓠꓬꓲꓸ ꓠꓬꓲ ꓣꓳ ꓠꓬ ꓑ ꓑ ꓕꓲ ꓘꓶꓸ ꓟꓽ ꓜꓽ ꓥ꓿ ꓑ ꓑ ꓜꓽ ꓠꓬ ꓜꓽ ꓠꓱ ꓫꓱ ꓫꓱ ꓗꓷ ꓡꓳ ꓥ꓿ ꓜꓽ ꓠꓱ ꓑ ꓑ ꓘꓶꓸ ꓜꓽ ꓛꓬ ꓥ꓿ ꓮ ꓟꓲ ꓬꓲ-ꓢꓷ-ꓡꓰ ꓟꓵꓽ ꓗꓪ ꓠꓬ ꓑ ꓑ ꓕꓱ ꓟ ꓠꓬ ꓠꓬꓲꓸ ꓠꓬꓲ ꓣꓳ ꓜꓽ ꓜꓽ ꓟ ꓐꓰ ꓕꓲ ꓡꓰ ꓥ ꓫꓵ꓿ ꓮ ꓪꓽ ꓠꓬ ꓑ ꓑ ꓜꓽ ꓫꓵꓽ ꓥ ꓫꓵ꓿ ꓮ ꓕꓯ ꓠꓬꓲꓸ ꓠꓬꓲ ꓣꓳ ꓠꓬ ꓜꓽ ꓜꓽ ꓫꓵꓽ꓿ ꓮ ꓕꓯ ꓜꓽ ꓜꓽ ꓟ ꓐꓰ ꓕꓲ ꓡꓰ ꓥꓳ꓿ ꓗꓳ ꓓꓱꓽ ꓕꓱ ꓟ ꓠꓬ ꓜꓽ ꓟꓽ ꓜꓽ ꓜꓽ ꓢꓯꓸ ꓔꓬ ꓐ ꓡ꓿ ꓟꓽ ꓐ ꓡ꓿ ꓖꓳ ꓟ ꓡꓰ ꓐꓰ ꓦ ꓕꓲ ꓒꓳꓹ ꓗꓪ ꓪꓴ-ꓢ ꓤ ꓠꓱ ꓕꓲ ꓣꓳ ꓢꓯꓸ ꓔꓬ ꓐ ꓡ ꓟ ꓠꓬ ꓮꓸ ꓫꓵ ꓜꓽ ꓠ ꓗꓹ꓾ ꓪꓴ-ꓢ ꓐꓯ ꓘꓶꓽ ꓜꓽ ꓠ ꓗꓹ ꓓꓴ꓿ ꓖꓳ ꓡꓱ ꓠꓬ ꓠꓬꓲꓸ ꓠꓬꓲ ꓥꓪ ꓪꓴ-ꓢ ꓐꓯ ꓘꓶ ꓣꓱꓽ ꓟꓽ ꓛꓵꓳ꓾ ꓟꓽ ꓵˍ ꓟꓲ ꓓꓻ ꓥꓳ꓿ ꓬꓰ-ꓢꓴ ꓔꓯ ꓘꓳ ꓣꓴ ꓟꓶ ꓡꓳ꓿ ꓥꓪ ꓦ ꓡꓱ ꓗꓷꓳ꓿ ꓪꓴ-ꓢ ꓐꓯ ꓘꓶ ꓣꓱꓽ ꓟꓽ ꓛꓵ ꓐꓯ ꓕꓯ ꓦ ꓗꓪ ꓢꓯꓸ ꓔꓬ ꓟꓽ ꓐ ꓡ ꓐꓯ ꓫꓵ꓿ ꓦ ꓗꓪ ꓢꓯꓸ ꓔꓬ ꓟ ꓜꓽ ꓓꓴ ꓠꓬ ꓪꓴ-ꓢ ꓐꓯ ꓘꓶ ꓕꓲ ꓟ ꓥ ꓥ꓿ ꓬꓰ-ꓢꓴ ꓠꓬ ꓪꓴ-ꓢ ꓕꓲ ꓪꓴꓻ ꓥ꓾ ꓪꓴ-ꓢ ꓬꓲ ꓒꓬꓱꓽ ꓙꓳˍ ꓥ ꓟꓲ ꓡꓽ ꓞꓳ ꓒꓬꓱꓼ ꓡꓳ꓿ ꓡꓽ ꓞꓳ ꓒꓬꓱꓼ ꓡ ꓕꓯ ꓪꓴ-ꓢ ꓐꓯ ꓘꓶ ꓣꓱꓽ ꓟꓽ ꓣꓱꓽ꓿ ꓣꓱꓽˍ ꓥ ꓥ꓿ ꓪꓴ-ꓢ ꓐꓯ ꓘꓶ ꓣꓱꓽˍ ꓬꓰ-ꓢꓴ ꓠꓬ ꓥ꓿ ꓢ-ꓓꓯ ꓔꓯ ꓬꓰ-ꓢꓴ ꓧꓪꓸ ꓡꓰˍ ꓟ ꓮꓸ ꓫꓵ ꓗꓪ ꓙꓳ ꓧꓪꓸ ꓡꓰˍ꓿ ꓪꓴ-ꓢ ꓐꓯ ꓘꓶ ꓙꓳ ꓧꓪꓸ ꓡꓰˍ ꓥ꓿ ꓐꓯ ꓘꓶ ꓕꓲ ꓟ ꓗꓪ ꓙꓳ ꓧꓪꓸ ꓡꓰˍ ꓫꓵ꓿ ꓠꓬꓲꓸ ꓠꓬꓲ ꓣꓳ ꓥ ꓟꓲ ꓛꓴꓽ ꓙꓳ ꓢꓴ ꓔꓯ ꓧꓪꓸ ꓡꓰ ꓓꓴ ꓬꓲ ꓪꓽ ꓠꓬꓲˍ ꓟ ꓠꓬ ꓮꓸ ꓫꓵ ꓗꓪ ꓙꓳˍ꓿ ꓪꓴ-ꓢ ꓐꓯ ꓘꓶ ꓗꓪ ꓙꓳˍ ꓫꓵ꓿ ꓪꓴ-ꓢ ꓐꓯ ꓘꓶ ꓔꓯ ꓡꓳ ꓗꓷ ꓔ ꓢꓲ ꓠꓬꓲ ꓚꓲ ꓛꓬ ꓓꓵꓽ ꓙˍ ꓟ ꓡꓰ ꓣꓱꓽ ꓢꓲ ꓠꓬꓲ ꓢꓯꓸ ꓔꓬ ꓐꓷˍ ꓠꓬ ꓛꓴꓽ ꓙꓳ ꓢꓴ ꓔꓯ ꓧꓪꓸ ꓡꓰ ꓟꓽ ꓐ ꓡ꓿ ꓡꓽ ꓞꓳ ꓢꓯꓼ ꓪꓽ ꓗꓪ ꓐꓰ ꓧꓪꓸ ꓡꓰ ꓟꓽ ꓐ ꓡ꓿ ꓡꓽ ꓞꓳ ꓐꓯ ꓘꓶ ꓗꓪ ꓐꓰˍ ꓟꓲ ꓧꓪꓸ ꓡꓰ ꓟꓽ ꓐ ꓡ꓿ ꓜꓻ ꓜꓽ ꓢꓲˍ ꓟꓲ ꓧꓪꓸ ꓡꓰ ꓟꓽ ꓐ ꓡ꓿ ꓪꓴ-ꓢ ꓐꓯ ꓘꓶ ꓜꓽ ꓕꓯ ꓢꓲˍ ꓡꓰ ꓣꓳ ꓠꓯꓸꓼ ꓗꓪ ꓪꓴ-ꓢ ꓐꓯ ꓘꓶ ꓙꓳˍ ꓕꓯ ꓢꓲˍ ꓡꓰ ꓪꓴ-ꓢ ꓐꓯ ꓘꓶ ꓬꓲ ꓢꓯꓼ ꓪꓽ꓾ ꓪꓴ-ꓢ ꓡꓰ ꓢꓯꓼ ꓧꓳꓽ ꓔ ꓟ꓾ ꓪꓴ-ꓢ ꓡꓰ ꓙꓵꓽ ꓪ ꓖꓶ ꓔ ꓟ ꓐꓯ ꓘꓶ ꓕꓱ ꓟ ꓠꓯꓸꓼ ꓗꓪ ꓣꓳ ꓢꓯꓸ ꓔꓬ ꓕꓯ ꓢꓲˍ ꓡꓰ ꓛꓴꓽ ꓙꓳ ꓢꓴ ꓔꓯ ꓧꓪꓸ ꓡꓰ ꓐ ꓡ꓾ ꓠꓲꓽ ꓢ-ꓓꓯ ꓔꓯ ꓧꓪꓸ ꓡꓰ ꓐ ꓡ꓾ ꓘꓶꓻ ꓡꓶꓽ ꓓꓴ ꓔꓯ ꓧꓪꓸ ꓡꓰ ꓐ ꓡ꓿ ꓖꓳ ꓡꓱ ꓠꓬꓲ ꓬꓰ-ꓢꓴ ꓥ ꓟꓲ ꓪꓴ-ꓢ ꓐꓯ ꓘꓶ ꓣꓱꓽˍ ꓥ ꓕꓲ ꓐꓯ ꓫꓵꓽ ꓥ꓿ ꓘꓶꓽ ꓫꓵꓽ ꓡꓱ ꓣꓱꓽˍ ꓫꓵꓽ ꓔꓯ ꓐꓯ ꓫꓵꓽ ꓖꓳ ꓟ ꓠꓬ ꓟꓳ-ꓫꓲ ꓡꓰ ꓐꓳ ꓔ ꓟ ꓐꓯ ꓘꓶ ꓔꓯ ꓣꓱꓽˍ ꓫꓵꓽ꓿ ꓮ ꓕꓯ ꓟꓳ-ꓫꓲ ꓔꓯ ꓠꓬ ꓪꓴ-ꓢ ꓡꓰ ꓐꓳ ꓔ ꓝꓲˍ ꓫꓵꓽ꓿ ꓠꓬꓲꓸ ꓠꓬꓲ ꓣꓳ ꓥ ꓟꓲ ꓪꓴ-ꓢ ꓐꓯ ꓘꓶ ꓕꓱ ꓟ ꓟꓳ-ꓫꓲ ꓡꓰ ꓐꓳ ꓔ ꓟ ꓟꓲ ꓣꓱꓽ ꓠ ꓗꓹ꓾ ꓬꓰ-ꓢꓴ ꓡꓰ ꓐꓯ ꓔ ꓟ ꓟꓲ ꓣꓱꓽ ꓠ ꓗꓹ꓾ ꓝꓲ ꓓꓴ ꓐꓴ ꓡꓰ ꓐꓳ ꓔ ꓟ ꓟꓲ ꓣꓱꓽ ꓠ ꓗꓹ ꓫꓵꓽ꓿ ꓠꓬꓲꓸ ꓠꓬꓲ ꓞꓳ ꓤ ꓡꓰ ꓓꓵꓽ ꓙꓽ ꓓꓳ ꓡ ꓢꓲ ꓟꓸ ꓔꓬ ꓟ ꓠꓬ ꓖꓳ ꓟꓬ ꓣꓱꓽ ꓓꓴ ꓟꓽ ꓥ ꓫꓵꓽ꓿ ꓖꓳ ꓟ ꓠꓬ ꓢꓯꓼ ꓟꓬ ꓐꓯ ꓘꓶ ꓟꓽ ꓥ ꓫꓵꓽ꓿ ꓢꓯꓼ ꓟꓬ ꓐꓯ ꓘꓶ ꓠꓬ ꓪꓴ-ꓢ ꓐꓯ ꓘꓶ꓾ ꓛꓴꓽ ꓙꓳ ꓢꓴ ꓔꓯ ꓧꓪꓸ ꓡꓰˍ ꓟ ꓐꓯ ꓘꓶˍ ꓟꓲ ꓪꓴ-ꓢ ꓐꓯ ꓘꓶ ꓕꓱ ꓟ ꓥꓳ꓿ ꓬꓰ-ꓢꓴ ꓣꓱꓽˍ ꓠꓬ ꓣꓳ ꓪ ꓜꓲ ꓣꓱꓽ ꓠ ꓗꓹ ꓥ ꓐꓯ ꓫꓵꓽ꓿ ꓠꓬꓲꓸ ꓠꓬꓲ ꓟ ꓦꓬꓼ ꓠꓬꓲ ꓗꓪ ꓬꓳ-ꓦ 10 ꓕꓱ 35꓾ ꓬꓳ-ꓦ ꓔꓳ 10 ꓕꓱ 35 ꓕꓱ ꓡꓱ ꓐꓯ ꓔ ꓥ꓿ ꓢꓲꓽ ꓫꓬ ꓕꓳ ꓶ ꓠꓽ ꓬꓲ ꓖꓳꓽ ꓗꓷ ꓡꓰ ꓟꓽ ꓓ ꓟ ꓣꓳ ꓢꓷꓸˍ ꓡꓳ꓿ ꓪꓴ-ꓢ ꓐꓯ ꓘꓶ ꓟꓶ ꓗꓷ ꓢꓴ ꓐꓴ ꓔꓯ ꓬꓲ ꓡꓰ ꓢꓲ ꓐꓴ ꓐꓯˍ ꓠꓬ ꓥ ꓘꓴˍ ꓠꓬ꓿ ꓖꓳ ꓡꓱ ꓠꓬ ꓪꓴ-ꓢ ꓐꓯ ꓘꓶ ꓮ ꓡꓲ ꓗꓷ ꓡꓰ ꓟꓽ ꓓ ꓐꓯˍ꓾ ꓬꓲ ꓖꓳꓽ ꓗꓷ ꓡꓰ ꓟꓽ ꓓ ꓣꓳ꓿ ꓮ ꓕꓯ ꓪꓴ-ꓢ ꓐꓯ ꓘꓶ ꓬꓲ ꓖꓳꓽ ꓗꓷ ꓡꓰ ꓟꓽ ꓓ ꓐꓯ ꓔꓬ ꓟ ꓕꓱ ꓟ ꓠꓬ ꓮꓸ ꓫꓵ ꓔꓯ ꓖꓴ ꓢꓲ ꓐꓯ ꓔꓬ ꓫꓵꓽ ꓥ꓿ ꓘꓶꓽ ꓫꓵꓽ ꓡꓵ ꓔꓯ ꓖꓴ ꓢꓲ ꓐꓯ ꓔꓬ ꓫꓵꓽ ꓥ ꓥ꓿ ꓘꓶꓽ ꓫꓵꓽ ꓡꓵ ꓕꓳ ꓶ ꓟ ꓔꓯ ꓐꓯ ꓔꓬ ꓫꓵꓽ꓿ ꓮ ꓕꓯ ꓘꓶꓽ ꓫꓵꓽ ꓡꓵ ꓕꓳ ꓶ ꓪꓴ-ꓢ ꓐꓯ ꓘꓶ ꓥ ꓫꓵꓽ꓿ ꓬꓲ ꓖꓳꓽ ꓗꓷ ꓡꓰ ꓟꓽ ꓓ꓿ ꓐꓯ ꓔ ꓟ ꓮ ꓡꓲ ꓥ ꓠꓬ ꓖꓳ ꓡꓱ ꓒꓬꓱꓼ ꓡ ꓠ ꓗꓹ꓿ ꓟꓷꓽ ꓠꓷꓹ ꓝꓸ ꓘꓶꓽ ꓮꓽ ꓟꓬꓹ ꓟ ꓠꓬ ꓘꓶꓽ ꓫꓵꓽ ꓡꓱ ꓗꓪ ꓙꓳˍ ꓥ ꓥ꓿ ꓬꓰ-ꓢꓴ ꓦꓵꓻ ꓡ ꓟ ꓡꓰ ꓘꓶꓽ ꓫꓵꓽ ꓡꓱ ꓗꓪ ꓐꓯ ꓔ꓾ ꓘꓴ ꓜꓲ ꓞꓳ ꓓꓳ ꓡ ꓟ ꓡꓰ ꓘꓶꓽ ꓫꓵꓽ ꓡꓱ ꓗꓪ ꓐꓯ ꓔ꓿ ꓮ ꓕꓯ ꓘꓶꓽ ꓫꓵꓽ ꓡꓱ ꓗꓪ ꓐꓯ ꓔ ꓟ ꓠꓬ ꓬꓲ ꓖꓳꓽ ꓟꓽ ꓗꓷ ꓡꓰ ꓐꓯˍ ꓫꓵꓽ꓿ ꓘꓶꓽ ꓫꓵꓽ ꓫꓵꓼ ꓗꓪ ꓐꓲ ꓡ ꓔꓬ ꓫꓵꓽ꓿ ꓘꓶꓽ ꓫꓵꓽ ꓡꓱ ꓗꓪ ꓐꓯ ꓔ ꓢꓲ ꓠꓬꓲ ꓮ ꓟꓶ ꓢ ꓟꓽ ꓐꓲ ꓡ ꓟ ꓡꓰ ꓙꓳˍ ꓫꓵꓽ꓿ ꓬꓰ-ꓢꓴ ꓡ ꓗꓪ ꓛꓲ꓾ ꓬꓰ-ꓢꓴ ꓡ ꓟ ꓦꓬꓼ ꓠꓬꓲ ꓗꓪ ꓛꓲ ꓐꓲ ꓡ ꓠꓯꓹ ꓟ ꓮꓽ ꓙꓵˍ ꓟꓲ ꓘꓶꓽ ꓫꓵꓽ ꓡꓱ ꓗꓪ ꓐꓯ ꓔ ꓫꓵꓽ꓿ ꓟꓴꓽ ꓗꓪ ꓫꓵꓽ ꓟꓲ ꓠꓯ ꓫꓵꓽ ꓟꓸ ꓟꓲ ꓡꓰ ꓘꓶꓽ ꓫꓵꓽ ꓡꓱ ꓗꓪ ꓐꓯ ꓔ ꓫꓵꓽ꓿ ꓮ ꓕꓽ ꓖꓳ ꓟꓬ ꓟ ꓮꓽ ꓙꓵ ꓠꓬ ꓪꓴ-ꓢ ꓐꓯ ꓘꓶ ꓠꓬꓲꓸ ꓠꓬꓲ ꓣꓳ ꓣꓱꓽ ꓠ ꓗꓹ ꓟ ꓐꓯ ꓘꓶ ꓥ ꓫꓵꓽ꓿ ꓣꓳ ꓔꓯ ꓖꓶ ꓔ ꓫꓵꓽ꓿ ꓪꓴ-ꓢ ꓐꓯ ꓘꓶ ꓙꓲ ꓪꓽ ꓕꓱ ꓟ ꓠꓯꓸꓼ ꓗꓪ ꓣꓳ ꓔꓬ ꓠ ꓗꓹ ꓫꓵꓽ꓿ ꓬꓰ-ꓢꓴˍ ꓟꓲ ꓪꓴ-ꓢ ꓐꓯ ꓘꓶ ꓣꓱꓽ꓾ ꓠꓲꓽ ꓔꓯˍ ꓟꓲ ꓪꓴ-ꓢ ꓐꓯ ꓘꓶ ꓗꓪ ꓐꓰ ꓧꓪꓸ ꓡꓰˍ꓾ ꓜꓻ ꓠꓬꓲ ꓢꓴ ꓔꓯˍ ꓟꓲ ꓪꓴ-ꓢ ꓐꓯ ꓘꓶ ꓗꓪ ꓐꓰ ꓧꓪꓸ ꓡꓰˍ꓾ ꓜꓻ ꓜꓽ ꓟ ꓗꓪ ꓐꓰ ꓧꓪꓸ ꓡꓰˍ ꓟ ꓟꓽ ꓥ ꓙꓳ꓾ ꓑ ꓑ ꓗꓪ ꓐꓰ ꓧꓪꓸ ꓡꓰˍ ꓟ ꓟꓽ ꓥ ꓙꓳ ꓥ꓿ ꓪꓴ-ꓢ ꓐꓯ ꓘꓶ ꓗꓪ ꓐꓰ ꓧꓪꓸ ꓡꓰˍ ꓙꓳ꓾ ꓪꓴ-ꓢ ꓙꓲ ꓪꓽ ꓗꓪ ꓐꓰ ꓧꓪꓸ ꓡꓰˍ ꓙꓳ꓿ ꓠꓬꓲꓸ ꓠꓬꓲ ꓣꓳ ꓐꓴˍ ꓟꓲ ꓪꓴ-ꓢ ꓙꓲ ꓪꓽ ꓠꓯꓸꓼ ꓗꓪ ꓔꓬ ꓕꓯ ꓠꓬ ꓪꓴ-ꓢ ꓐꓯ ꓘꓶ ꓕꓱ ꓟ ꓔꓯ ꓣꓱꓽ ꓠ ꓗꓹ ꓥ꓿ ꓪꓴ-ꓢ ꓐꓯ ꓘꓶ ꓠꓬ ꓪꓴ-ꓢ ꓬꓲ ꓙꓲ ꓪꓽ ꓥ ꓡꓳ꓿ ꓪꓴꓸ ꓡꓰ ꓠꓬ ꓛꓳ ꓠ ꓗꓹ ꓟꓽ ꓗꓹ꓿ ꓬꓰ-ꓢꓴ ꓛꓳ ꓗꓷ ꓠꓬ ꓣꓳ ꓛꓳ ꓟꓽ ꓛꓵˍ꓿ ꓛꓳ ꓠ ꓗꓹ ꓥ ꓥ꓿ ꓣꓳ ꓐꓱ ꓶ ꓐꓳ ꓔ ꓫꓵꓽ꓿ ꓬꓰ-ꓢꓴ ꓠꓬ ꓬꓲ ꓢꓲ ꓒꓽ ꓥ ꓫꓵꓽ꓿ ꓣꓳ ꓠꓬ ꓬꓲ ꓢꓲ ꓤ ꓥ ꓫꓵꓽ꓿ ꓬꓳ-ꓦ 5 ꓕꓱ 30 ꓝꓲꓸ ꓗꓪ ꓡꓳꓸ ꓠꓬꓲ ꓥ꓿ ꓬꓳ-ꓦ 5 ꓕꓱ 30 ꓝꓲꓸ꓿ ꓥꓪ ꓚꓲ ꓛꓬ ꓗꓪ ꓐꓰ ꓮꓸ ꓫꓵˍ ꓟꓲ ꓬꓰ ꓟꓽ ꓐ ꓡ꓿ ꓐꓹ ꓐ ꓡꓰ ꓥꓪ ꓔꓯ ꓮ ꓡꓲ ꓐꓯ ꓖꓶ ꓡ ꓠꓬ ꓖꓳ ꓡꓱ ꓐꓯ ꓞꓷꓹˍ ꓡꓳ꓿ ꓥꓪ ꓠꓬ ꓥꓪ ꓚꓲ ꓛꓬ ꓠꓲꓹ ꓡꓶꓽ ꓟꓽ ꓛꓳ ꓛꓳ꓾ ꓥꓪ ꓔꓯ ꓝꓲ ꓩꓴ ꓡ ꓢꓴ ꓠꓲꓹ ꓡꓶꓽ ꓛꓳˍ ꓠꓬꓲ ꓥꓪ ꓐꓯ ꓞꓷꓹˍ ꓟ ꓐꓯ ꓟꓴ ꓠꓬ ꓔꓱꓹˍ ꓟ ꓥ ꓡꓳ꓿ ꓬꓰ-ꓢꓴ ꓮꓸ ꓫꓵ ꓠꓲꓹ ꓡꓶꓽ ꓛꓳˍ ꓐꓯˍ꓾ ꓐꓹ ꓐ ꓠꓲꓹ ꓡꓶꓽ ꓛꓳˍ ꓓꓴ꓿ ꓮꓽ ꓟ ꓐꓯ ꓘꓶꓽ ꓣꓱꓽˍ ꓐꓯˍ꓾ ꓐꓹ ꓐ ꓐꓯ ꓘꓶꓽ꓾ ꓪꓴ-ꓢ ꓐꓯ ꓘꓶꓽ꓾ ꓪꓴ-ꓢ ꓡꓰ ꓮ ꓡꓲ ꓐꓯˍ ꓠꓬ ꓮ ꓡꓲ ꓬꓰˍ ꓓꓴ꓿ ꓠꓬꓲꓸ ꓠꓬꓲ ꓣꓳ ꓐꓴ ꓡꓰ ꓮꓽ ꓟ ꓐꓯ ꓘꓶꓽ ꓬꓰ ꓠ ꓗꓹ꓾ ꓬꓰ-ꓢꓴ ꓐꓯ ꓘꓶꓽ꓾ ꓪꓴ-ꓢ ꓐꓯ ꓘꓶꓽ꓾ ꓮ ꓡꓲ ꓐꓯˍ ꓠꓬ ꓮ ꓡꓲ ꓛꓳ ꓠ ꓗꓹ ꓥ ꓐꓯ ꓣꓳ ꓐꓱ ꓶ ꓥ ꓫꓵꓽ꓿ ꓬꓰ-ꓢꓴˍ ꓟꓲ ꓠ ꓡꓳꓹ ꓟ ꓡꓰ ꓐꓰ ꓣꓳˍ ꓟꓲ ꓠ ꓡꓳ ꓠ ꓗꓹ ꓫꓵꓽ꓿ ꓬꓰ-ꓢꓴ ꓧꓪꓸ ꓡꓰ ꓟ ꓡꓰ ꓐꓰ ꓣꓳˍ ꓟꓲ ꓧꓪꓸ ꓡꓰ ꓠ ꓗꓹ ꓫꓵꓽ꓿ ꓟꓲ ꓠꓯ ꓕꓱ ꓟ ꓗꓪ ꓠꓬ ꓛꓴꓽ ꓙꓳ ꓢꓴ ꓙꓳ ꓔꓬ ꓫꓵꓽ꓿ ꓧꓪꓸ ꓡꓰ ꓖꓴ ꓗꓪ ꓛꓲ ꓕꓽ ꓠꓬ ꓛꓴꓽ ꓙꓳ ꓢꓴ ꓟꓽ ꓙꓳ ꓫꓵꓽ꓿ ꓧꓪꓸ ꓡꓰ ꓖꓴ ꓐꓯˍ ꓟ ꓠꓬ ꓠ ꓟꓴꓽ ꓗꓪ ꓔꓯ ꓖꓴ꓾ ꓟꓴꓽ ꓗꓪ ꓗꓪ ꓪꓴ-ꓢ ꓔꓯ ꓖꓴ ꓗꓪ ꓛꓲ ꓕꓽ ꓠꓬ ꓛꓴꓽ ꓙꓳ ꓢꓴ ꓐꓯˍ ꓟ ꓠꓬ ꓧꓪ ꓡꓰ ꓧꓪ ꓟꓶ ꓟꓽ ꓓ꓿ ꓖꓳ ꓡꓱ ꓠꓬꓲ ꓛꓳ ꓠ ꓗꓹ ꓟ ꓠꓬꓲꓸ ꓠꓬꓲ ꓥ ꓫꓵꓽ꓿ ꓛꓴꓽ ꓙꓳ ꓢꓴˍ ꓟꓲ ꓠꓬꓲꓸ ꓠꓬꓲ ꓟꓲ ꓠꓯ ꓕꓱ ꓟ ꓗꓪ ꓔꓬ ꓫꓵꓽ꓿ ꓶꓼ ꓜꓸ ꓗꓪ ꓔꓬ ꓟ ꓟꓽ ꓥ꓾ ꓣꓳ ꓑ ꓕꓲ ꓗꓪ ꓔꓬ ꓠꓴ꓿ ꓡꓽ ꓢꓯꓹ ꓖꓳ ꓟ ꓠꓬ ꓡꓳ ꓗꓪ ꓚꓳ ꓔꓬ ꓐꓯˍ꓾ ꓣꓳ ꓑ ꓕꓲ ꓗꓪ ꓚꓳ ꓔꓬ ꓠꓴ꓿ ꓖꓳ ꓓꓵꓽ ꓡꓰ ꓠꓹ ꓟ ꓕꓲ ꓣꓳ ꓣꓳ ꓔꓯ ꓖꓳ ꓓꓵꓽ ꓡꓰ ꓠꓹ ꓟ ꓣꓳ ꓑ ꓕꓲ ꓚꓳ ꓔꓬ ꓠꓴ꓿ ꓟꓽ ꓦ ꓡꓱ ꓢꓴ ꓔꓯ ꓐꓯ ꓫꓵꓽ ꓟꓽ ꓥ ꓥ꓾ ꓦ ꓡꓱ ꓢꓴ ꓔꓯ ꓐꓯ ꓔꓬ ꓫꓵꓽ꓿ ꓦ ꓡꓱ ꓢꓴ ꓑ ꓕꓲ ꓗꓪ ꓛꓴꓽ ꓙꓳ ꓢꓴ ꓖꓳ ꓟ ꓚꓳ ꓔꓬ ꓥ ꓐꓯ ꓫꓵꓽ꓿ ꓮ ꓕꓯ ꓖꓳ ꓟ ꓔꓯ ꓧꓪꓸ ꓡꓰ ꓠꓹ ꓟ ꓠꓬ ꓮꓸ ꓫꓵ ꓣꓱꓽ ꓬꓯꓼ ꓥ꓾ ꓪꓴ-ꓢ ꓐꓯ ꓘꓶꓽ ꓣꓱꓽ ꓬꓯꓼ ꓫꓵꓽ꓿ ꓬꓰ-ꓢꓴˍ ꓟꓲ ꓪꓴ-ꓢ ꓐꓯ ꓘꓶꓽ ꓣꓱꓽ꓾ ꓠꓬꓲꓸ ꓠꓬꓲ ꓣꓳˍ ꓟꓲ ꓪꓴ-ꓢ ꓐꓯ ꓘꓶꓽ ꓣꓱꓽ ꓠ ꓗꓹ ꓥ꓿ ꓪꓴ-ꓢ ꓪꓽ ꓠꓬꓲˍ ꓟ ꓠꓬ ꓪꓴ-ꓢ ꓐꓯ ꓘꓶꓽ ꓕꓱ ꓟ ꓠꓯꓸꓼ ꓗꓪ ꓙꓳˍ ꓥ꓿ ꓪꓴ-ꓢ ꓐꓯ ꓘꓶꓽ ꓣꓳ ꓠꓯꓸꓼ ꓗꓪ ꓙꓳˍ ꓠꓬ ꓪꓴ-ꓢ ꓪꓽ ꓠꓬꓲˍ ꓟ ꓟꓲ ꓣꓳ ꓠꓯꓸꓼ ꓗꓪ ꓙꓳˍ ꓥꓳ꓿ ꓬꓰ-ꓢꓴ ꓠꓬ ꓪꓴ-ꓢ ꓐꓯ ꓘꓶꓽ ꓗꓪ ꓐꓰ ꓛꓴꓽ ꓙꓳ ꓢꓴ ꓔꓯ ꓧꓪꓸ ꓡꓰˍ ꓠꓬ ꓣꓳˍ ꓟꓲ ꓪꓴ-ꓢ ꓐꓯ ꓘꓶꓽ ꓗꓪ ꓐꓰ ꓧꓪꓸ ꓡꓰˍ ꓥꓳ꓿ ꓖꓳ ꓡꓱ ꓠꓬꓲ ꓣꓳˍ ꓟꓲ ꓣꓱꓽ ꓠ ꓗꓹ꓿ ꓬꓳ-ꓦ 6 ꓕꓱ 38꓾ ꓬꓳ-ꓦ ꓔꓳ 6 ꓕꓱ 38 ꓕꓱ ꓗꓪ ꓕꓱ ꓡꓱ ꓐꓯˍ ꓥ꓿ ꓮ ꓡꓲꓳ ꓐꓯ ꓠꓬ ꓟꓴꓽ ꓗꓪ ꓗꓪ ꓐꓰ ꓥꓪ ꓬꓯꓼ ꓡ ꓟ ꓠꓬ ꓥꓪ ꓚꓲ ꓛꓬ ꓠꓲꓹ ꓡꓶꓽ ꓬꓰ ꓠꓹ ꓟ ꓟꓽ ꓥ꓿ ꓥꓪ ꓔꓯ ꓝꓲ ꓩꓴ ꓡ ꓢꓴ ꓠꓲꓹ ꓡꓶꓽ ꓬꓰ ꓠꓹ ꓟ ꓥ ꓡꓳ꓿ ꓬꓰ-ꓢꓴ ꓟꓴꓽ ꓗꓪ ꓚꓳ ꓡ ꓢꓲ ꓪꓴ-ꓢ ꓔꓯ ꓪꓴꓸ ꓗꓹ ꓟ ꓚꓲ ꓛꓬ ꓔꓯ ꓖꓳ ꓡꓰ ꓝꓲ ꓢꓲ ꓟꓲ ꓠꓯ ꓗꓪ ꓧꓪꓽ ꓖꓳ ꓓꓱ ꓒꓬꓱꓼ ꓡ ꓟ ꓠꓬ ꓬꓲ ꓠꓲꓹ ꓡꓶꓽ ꓬꓰ ꓠꓹ ꓟ ꓟꓽ ꓥ ꓓꓴ꓿ ꓬꓰ-ꓢꓴ ꓮ ꓡꓲ ꓠꓲꓹ ꓫꓵ ꓠꓬ ꓮ ꓡꓲ ꓬꓰ ꓠꓹ ꓟ ꓟꓽ ꓥ꓿ ꓮ ꓡꓲ ꓓꓵꓽ ꓙꓽ ꓠꓬ ꓮ ꓡꓲ ꓬꓰ ꓠꓹ ꓟ ꓟꓽ ꓥ ꓓꓴ꓿ ꓐꓹ ꓐ ꓐꓯ ꓘꓶꓽ ꓗꓪ ꓙꓳˍ ꓟ꓾ ꓪꓴ-ꓢ ꓐꓯ ꓘꓶꓽ ꓗꓪ ꓙꓳˍ ꓟ꓾ ꓪꓴ-ꓢ ꓡꓰ ꓐꓯ ꓔ ꓟ ꓐꓯ ꓘꓶꓽ ꓖꓳ ꓟ ꓔꓯ ꓠ ꓡꓳꓹ ꓢꓲ ꓠꓬꓲ ꓬꓰ ꓠ ꓗꓹ ꓫꓵꓽ ꓥ ꓓꓴ꓿ ꓠꓬꓲꓸ ꓠꓬꓲ ꓣꓳ ꓐꓴ ꓡꓰ ꓮ ꓡꓲ ꓞꓳ ꓙꓳ ꓠ ꓗꓹ ꓫꓵꓽ ꓥ꓿ ꓐꓯ ꓘꓶꓽ ꓕꓱ ꓟ ꓗꓪ ꓛꓳ ꓠ ꓗꓹ ꓟꓽ ꓗꓹ꓿ ꓕꓱ ꓟ ꓗꓪ ꓙꓳˍ ꓟ ꓛꓳ ꓠ ꓗꓹ ꓫꓵꓽ꓿ ꓣꓳ ꓠꓲꓹ ꓡꓶꓽ ꓛꓳ ꓠꓹ ꓟ ꓟꓽ ꓥ꓿ ꓪꓴ-ꓢ ꓠꓲꓹ ꓡꓶꓽ ꓛꓳ ꓠꓹ ꓟ ꓥ꓿ ꓪꓴ-ꓢ ꓬꓲ ꓠꓲꓹ ꓡꓶꓽ ꓠꓬ ꓪꓴ-ꓢ ꓬꓲ ꓐꓯ ꓘꓶꓽ ꓔꓯ ꓐꓯ ꓔꓬ꓿ ꓪꓴ-ꓢ ꓬꓲ ꓐꓯ ꓘꓶꓽ ꓗꓪ ꓟꓸ ꓗꓷ ꓔ ꓟ ꓔꓯ ꓛꓳ ꓠꓹ ꓟ ꓠꓬ ꓪꓴ-ꓢ ꓬꓲ ꓠꓲꓹ ꓡꓶꓽ꓿ ꓖꓳ ꓟ ꓔꓯ ꓪꓴ-ꓢ ꓠꓲꓹ ꓒꓴ꓿ ꓟꓸ ꓟꓲ ꓕꓱ ꓟ ꓟꓸ ꓠ ꓗꓹ꓾ ꓛꓳˍ ꓟꓲ ꓕꓱ ꓟ ꓛꓳ ꓠ ꓗꓹ꓾ ꓢꓯꓸ ꓔꓬ ꓟꓲ ꓕꓱ ꓟ ꓠꓯꓸꓼ ꓗꓪ ꓢꓯꓸ ꓔꓬ ꓠ ꓗꓹ ꓥ꓿ ꓬꓰ-ꓢꓴ ꓠꓬ ꓟꓴꓽ ꓗꓪ ꓗꓪ ꓚꓳ ꓡ ꓢꓲ ꓠꓬꓲ ꓟꓲ ꓠꓯ ꓗꓪ ꓡ ꓟ ꓠꓬ ꓐꓹ ꓐ ꓮ ꓡꓲ ꓐꓯ ꓠꓬ ꓮ ꓡꓲ ꓬꓰ ꓠꓹ ꓟ ꓡꓻ ꓫꓵꓽ ꓥ ꓓꓴ꓿ ꓠꓬꓲꓸ ꓠꓬꓲ ꓣꓳ ꓟꓲ ꓠꓯ ꓗꓪ ꓔꓬ ꓟ ꓠꓬ ꓬꓰ-ꓢꓴ ꓡꓰ ꓣꓳ ꓔꓯ ꓮ ꓡꓲ ꓟꓸ ꓗꓷ ꓔ ꓠꓬ ꓖꓳ ꓡꓱ ꓟꓸ ꓠꓹ ꓟ꓾ ꓞꓳ ꓙꓳ ꓠꓹ ꓟ꓾ ꓢꓯꓸ ꓔꓬ ꓠꓹ ꓟ ꓣꓳ ꓟꓲ ꓠꓯ ꓕꓱ ꓟ ꓗꓪ ꓔꓬ ꓟ ꓥ ꓡꓳ꓿ ꓚꓲ ꓛꓬ ꓠꓲꓹ ꓡꓶꓽ ꓗꓪ ꓐꓰ ꓞꓳ ꓙꓳ ꓠꓹ ꓟ ꓟꓽ ꓥ꓿ ꓦ ꓡꓱ ꓗꓷ ꓠꓬ ꓥꓪ ꓠꓬ ꓦ ꓡꓱ ꓗꓷ ꓫꓬꓼ ꓠꓬꓲ ꓮ ꓡꓲ ꓬꓰˍ ꓟꓲ ꓓꓻ ꓥꓪ꓾ ꓮ ꓡꓲ ꓞꓳ ꓙꓳˍ ꓟꓲ ꓓꓻ ꓥꓪ ꓐꓯˍ ꓟ ꓠꓬ ꓧꓪꓽ ꓠꓲꓹ ꓡꓶꓽ ꓥ꓿ ꓧꓪꓽ ꓠꓲꓹ ꓡꓶꓽ ꓡꓰ ꓣꓳ ꓔꓯ ꓢꓯꓼ ꓟꓬ ꓖꓶ ꓟꓽ ꓐ ꓡ꓾ ꓢꓯꓼ ꓟꓬ ꓚꓱꓹ ꓗꓪ ꓧꓳꓽ ꓙꓰ ꓟꓽ ꓐ ꓡ꓾ ꓛꓴꓽ ꓙꓳ ꓢꓴ ꓔꓯˍ ꓟꓲ ꓧꓪꓸ ꓡꓰ ꓝꓲ ꓟꓽ ꓐ ꓡ꓿ ꓧꓪꓸ ꓡꓰ ꓐ ꓡ ꓟ꓾ ꓧꓳꓽ ꓖꓶ ꓐ ꓡ ꓟ꓾ ꓢꓯꓼ ꓖꓶ ꓐ ꓡ ꓟ ꓙꓲꓽ ꓪꓽ ꓙꓳˍ ꓟ ꓐꓯ ꓘꓶ ꓠꓬ ꓪꓴ-ꓢ ꓐꓯ ꓘꓶ ꓕꓱ ꓟ ꓥꓳ꓿ ꓣꓳ ꓔꓯ ꓛꓳ ꓕꓱ ꓡꓱ ꓐꓯ ꓔ ꓥ꓾ ꓬꓲ ꓕꓱ ꓡꓱ ꓐꓯ ꓔ ꓥ꓿ ꓫꓵꓽ ꓕꓱ ꓞꓲ ꓛꓳꓼ ꓗꓪ ꓡꓰ ꓐꓯˍ ꓬꓳ-ꓦ ꓔꓳ ꓫꓵꓽ ꓕꓱ ꓞꓲ ꓛꓳꓼ ꓕꓱ ꓡꓱ ꓐꓯˍ ꓥ꓿ ꓬꓰ-ꓢꓴ ꓡꓰ ꓬꓲ ꓪꓽ ꓔꓯ ꓒꓳꓹ ꓖꓶ ꓢꓲ ꓥꓪ ꓟꓸ ꓖꓶ ꓠꓹ ꓟ ꓟꓸ ꓟꓲ ꓠꓬ ꓥꓪ ꓚꓲ ꓛꓬ ꓔꓯ ꓟ ꓟꓽ ꓥ꓾ ꓥꓪ ꓔꓯ ꓝꓲ ꓩꓴ ꓡ ꓢꓴ ꓔꓯ ꓟ ꓥ ꓡꓳ꓿ ꓬꓰ-ꓢꓴ ꓟꓸ ꓔꓬ ꓟ ꓬꓰ-ꓢꓴ ꓔꓯ ꓟ ꓟꓽ ꓥ ꓣꓳ꓿ ꓮꓽ ꓟ ꓔꓯ ꓟ ꓟꓸ ꓔꓬ꓾ ꓐꓹ ꓐ ꓔꓯ ꓟ ꓟꓸ ꓔꓬ ꓫꓵꓽ꓾ ꓐꓹ ꓐ ꓡꓰ ꓖꓶ ꓡ ꓟ ꓟꓸ ꓔꓬ ꓫꓵꓽ꓿ ꓠꓬꓲꓸ ꓠꓬꓲ ꓣꓳ ꓟꓸ ꓔꓬ ꓟ ꓶ ꓣꓳ ꓔꓯ ꓟ ꓟꓸ ꓠ ꓗꓹ ꓟꓽ ꓥ꓾ ꓣꓳ ꓐꓯ ꓘꓶ ꓟꓸ ꓠ ꓟꓽ ꓗꓹ꓾ ꓣꓳ ꓓꓵꓽ ꓙ ꓟ ꓟꓸ ꓠ ꓟꓽ ꓗꓹ꓾ ꓣꓳ ꓠꓲꓹ ꓡꓶꓽ ꓣꓱꓽ ꓢꓲ ꓠꓬꓲ ꓟꓸ ꓠ ꓟꓽ ꓗꓹ꓿ ꓮꓽ ꓟ ꓐꓯ ꓘꓶ ꓣꓱꓽ ꓠ ꓗꓹ꓾ ꓪꓴ-ꓢ ꓐꓯ ꓘꓶ꓾ ꓢꓲꓽ ꓫꓬ ꓕꓳ ꓶ ꓗꓪ ꓙꓳˍ ꓟ ꓐꓯ ꓘꓶ꓾ ꓪꓴ-ꓢ ꓬꓲ ꓠꓲꓹ ꓡꓶꓽ ꓙꓳˍ ꓟ ꓐꓯ ꓘꓶ ꓕꓱ ꓟ ꓟꓸ ꓠ ꓗꓹ꓾ ꓢꓳꓺˍ ꓟꓲ ꓕꓱ ꓟ ꓢꓳ ꓠ ꓗꓹ꓾ ꓛꓳˍ ꓟꓲ ꓕꓱ ꓟ ꓛꓳ ꓠ ꓗꓹ꓾ ꓬꓰˍ ꓟꓲ ꓕꓱ ꓟ ꓬꓰ ꓠ ꓗꓹ꓾ ꓢꓴ ꓔꓯˍ ꓟꓲ ꓕꓱ ꓟ ꓟꓸ ꓖꓶ ꓠ ꓗꓹ ꓥ꓿ ꓪꓴ-ꓢ ꓕꓲ ꓣꓳ ꓥ ꓢꓲ ꓠꓬꓲ ꓪꓴ-ꓢ ꓔꓯ ꓠ ꓡꓳꓸˍ ꓐꓯ ꓠꓬ ꓡ ꓞꓳ ꓠꓬ ꓪ ꓜꓲ ꓠ ꓡꓳꓸ ꓠ ꓗꓹ ꓥ꓿ ꓣꓳ ꓔꓯ ꓢꓯꓼ ꓟꓬ ꓝꓸ ꓖꓶ ꓢꓴ꓾ ꓣꓳ ꓔꓯ ꓢꓯꓼ ꓟꓬ ꓖꓶ ꓢꓴ꓾ ꓣꓳ ꓔꓯ ꓬꓲ ꓐꓯ ꓘꓶ ꓖꓶ ꓢꓴ꓾ ꓐꓯ ꓘꓶ ꓕꓱ ꓟ ꓔꓯ ꓣꓳ ꓕꓶꓻ ꓕꓶꓻ ꓡꓰ ꓣꓴ ꓢꓲ ꓠꓬꓲ ꓕꓱ ꓟ ꓔꓯ ꓢꓳ ꓣꓴ ꓢꓲ ꓠꓬꓲ ꓢꓴ ꓔꓯˍ ꓟꓲ ꓕꓱ ꓟ ꓟꓸ ꓖꓶ ꓠ ꓗꓹ ꓥ꓿ ꓬꓳ-ꓦ ꓦꓰꓼ ꓕꓱ ꓠꓬꓲꓽ ꓞꓲ ꓛꓳꓼ ꓗꓪˍ ꓟꓲ ꓡꓳꓸ ꓠꓬꓲ ꓥ꓿ ꓬꓳ-ꓦ ꓔꓳ ꓦꓰꓼ ꓕꓱ ꓠꓬꓲꓽ ꓞꓲ ꓛꓳꓼ꓿ ꓥꓪ ꓠꓬꓲ ꓠꓴ ꓪꓽ ꓔꓯ ꓟꓳꓸ ꓐꓯ ꓓꓴˍ ꓐꓰ ꓐꓯ ꓟꓴ ꓞꓷꓹ ꓓꓴ ꓮꓽ ꓟꓬꓹ ꓙꓳˍ ꓡꓳ꓿ ꓖꓳ ꓡꓱ ꓥ ꓟꓲ ꓥꓪ ꓔꓯ ꓝꓲ ꓩꓴ ꓡ ꓢꓴ ꓠꓽ ꓔꓱꓹˍ ꓟ ꓥ ꓢꓲ ꓥꓪ ꓡꓰ ꓬꓲ ꓔꓯˍ ꓐꓰ ꓑ ꓙꓽˍ ꓟ ꓠꓬ ꓟꓲ ꓠꓯ ꓡ ꓞꓳ ꓔꓯ ꓐꓯ ꓟꓸ ꓖꓶˍ ꓡꓳ꓿ ꓔꓯ ꓬꓰ-ꓢꓴ ꓠꓬ ꓮꓽ ꓟ ꓔꓯ ꓐꓰ ꓑ ꓙꓽˍ ꓟ ꓟꓸ ꓖꓶˍ ꓐꓯˍ꓾ ꓔꓱꓹˍ ꓟ ꓪꓴ-ꓢ ꓔꓯ ꓐꓰ ꓑ ꓙꓽˍ ꓟ ꓮ ꓡꓲ ꓑ ꓙꓽˍ ꓠꓬ ꓮ ꓡꓲ ꓟꓲ ꓠꓯ ꓡ ꓞꓳ ꓔꓯ ꓟꓸ ꓖꓶˍ ꓙꓳ꓿ ꓖꓳ ꓡꓱ ꓠꓬ ꓟꓲ ꓠꓯ ꓡ ꓞꓳ ꓣꓱꓽ ꓬꓯꓼ ꓔꓬ ꓟ ꓠꓬ ꓫꓵꓽ ꓥ꓿ ꓔꓱꓹˍ ꓟ ꓪꓴ-ꓢ ꓐꓯ ꓘꓶ ꓕꓱ ꓟ ꓥ ꓫꓵꓽ꓿ ꓦ ꓡꓱ ꓢꓴ ꓡꓰ ꓔꓱꓹˍ ꓟ ꓪꓴ-ꓢ ꓐꓯ ꓘꓶ ꓕꓱ ꓟ ꓣꓱꓽ ꓬꓯꓼ ꓔꓬ꓾ ꓟꓽ ꓦ ꓡꓱ ꓢꓴ ꓡꓰ ꓐꓯ ꓘꓶ ꓕꓱ ꓟ ꓣꓱꓽ ꓬꓯꓼ ꓔꓬ꓿ ꓣꓳ ꓚꓲ ꓛꓬ ꓓꓵꓽ ꓙꓽ ꓟ ꓔꓯ ꓣꓱꓽ ꓬꓯꓼ ꓔꓬ ꓫꓵꓽ ꓟꓽ ꓥ꓿ ꓣꓳ ꓚꓲ ꓛꓬ ꓠꓲꓹ ꓡꓶꓽ ꓕꓱ ꓟ ꓔꓯ ꓣꓱꓽ ꓬꓯꓼ ꓔꓬ ꓫꓵꓽ ꓟꓽ ꓥ꓿ ꓪꓴ-ꓢ ꓬꓲ ꓠꓲꓹ ꓡꓶꓽ ꓐꓰ ꓪꓴ-ꓢ ꓬꓲ ꓐꓯ ꓘꓶ꓾ ꓢꓯꓼ ꓟꓬ ꓐꓯ ꓘꓶ꓾ ꓢꓯꓼ ꓟꓬ ꓖꓶ ꓢꓴ ꓐꓯ ꓘꓶ ꓕꓱ ꓟ ꓔꓯ ꓦ ꓡꓱ ꓢꓴˍ ꓟꓲ ꓣꓱꓽ ꓬꓯꓼ꓾ ꓟꓽ ꓦ ꓡꓱ ꓢꓴˍ ꓟꓲ ꓪꓴ-ꓢ ꓔꓯ ꓢꓷꓸ ꓡꓰ ꓠꓹ ꓟ ꓣꓱꓽ ꓬꓯꓼ ꓔꓬ ꓥ꓿ ꓖꓳ ꓡꓱ ꓠꓬꓲ ꓘꓴ ꓜꓲ ꓞꓳ ꓗꓪ ꓟꓸˍ ꓟꓲ ꓕꓱ ꓟ ꓟꓸ ꓠ ꓗꓹ꓾ ꓣꓳ ꓛꓳˍ ꓟꓲ ꓕꓱ ꓟ ꓔꓯ ꓛꓳ ꓠ ꓗꓹ꓾ ꓟꓽ ꓦ ꓡꓱ ꓢꓴ ꓔꓯ ꓟꓸ ꓖꓶˍ ꓟꓲ ꓶꓼ ꓓꓳ ꓕꓱ ꓟ ꓠꓯꓸꓼ ꓗꓪ ꓙꓳˍ ꓟ ꓟꓸ ꓖꓶ ꓠ ꓗꓹ ꓫꓵꓽ꓿ ꓢꓯꓼ ꓟꓬ ꓐꓯ ꓘꓶꓽ ꓥ ꓫꓵꓽ꓿ ꓫꓴꓹ ꓣꓴ ꓐ ꓡ ꓟ ꓢ-ꓓꓯ ꓔꓯ ꓧꓪꓸ ꓡꓰ ꓐ ꓡ ꓟ ꓐꓯ ꓘꓶꓽ ꓠꓬ ꓪꓴ-ꓢ ꓐꓯ ꓘꓶꓽ ꓕꓲ ꓟ ꓥꓳ꓿ ꓬꓳ-ꓦ 8 ꓕꓱ 28 ꓝꓲ꓾ ꓬꓳ-ꓦ ꓔꓳ 8 ꓕꓱ 28 ꓝꓲ ꓕꓱ ꓡꓱ ꓐꓯ ꓔ ꓥ꓿ ꓖꓳ ꓡꓱ ꓢꓲ ꓠꓬꓲ ꓬꓰ-ꓢꓴ ꓡꓰ ꓡ ꓞꓳ ꓮ ꓐꓲ ꓔꓯ ꓠꓴ ꓪꓽ ꓡꓰ ꓔꓳꓹ ꓔꓴ ꓗꓷ ꓢꓲˍ ꓡꓰ ꓥꓪ ꓮꓽ ꓟ ꓥ ꓟ ꓐꓰ ꓥꓪ ꓚꓲ ꓛꓬ ꓥꓪ ꓮꓸ ꓫꓵˍ ꓟꓲ ꓟꓽ ꓬꓰ ꓟ ꓐꓹ ꓐ ꓥꓪ ꓔꓯ ꓮ ꓡꓲ ꓟꓸ ꓖꓶ ꓡ ꓠꓬ ꓖꓳ ꓡꓱ ꓫꓸ ꓕꓱˍ ꓟ ꓠꓴ ꓪꓽ ꓢꓷꓸ ꓡꓰˍ ꓥꓳ ꓓꓴ꓿ ꓥꓪ ꓔꓯ ꓔꓳꓹ ꓔꓴ ꓗꓷ ꓕꓯ ꓢꓲˍ ꓡꓰ ꓡ ꓞꓳ ꓮ ꓐꓲ ꓔꓯ ꓔꓳꓹ ꓔꓴ ꓗꓷ ꓕꓯ ꓢꓲˍ ꓡꓰ ꓠꓴ ꓪꓽ ꓢꓷꓸ ꓡꓰˍ ꓥꓳ ꓕꓱ ꓡꓱ ꓐꓯ ꓫꓵꓽ ꓥ꓿ ꓔꓳꓹ ꓔꓴ ꓗꓷ ꓐꓯˍ ꓟ ꓮꓸ ꓫꓵ ꓔꓯ ꓐꓯˍ ꓕꓯ ꓡꓯꓼ ꓑꓳ ꓔꓶꓸ ꓓꓴ ꓗꓪ ꓕꓯ ꓔꓶꓸ ꓗꓷ ꓟ ꓔꓯ ꓐꓯ ꓫꓵꓽ ꓥ ꓥ꓿ ꓔꓳꓹ ꓔꓴ ꓗꓷ ꓥ ꓐꓯˍ ꓟ ꓕꓱ ꓟ ꓔꓯ ꓐꓯ ꓫꓵꓽ꓿ ꓬꓰ-ꓢꓴ ꓠꓬ ꓐꓹ ꓐ ꓡꓰ ꓮ ꓡꓲ ꓐꓯ ꓠꓬ ꓮ ꓡꓲ ꓮ ꓡꓲ ꓑ ꓙꓽ ꓠꓬ ꓡꓰ ꓡꓯꓼ ꓑꓳ ꓔꓶꓸ ꓓꓴ ꓗꓪ ꓕꓯ ꓔꓶꓸ ꓗꓷ ꓗꓪ ꓛꓲ ꓟꓸ ꓔꓬ ꓫꓵꓽ ꓥ ꓥ꓿ ꓮ ꓕꓯ ꓡꓯꓼ ꓑꓳ ꓔꓶꓸ ꓓꓴ ꓗꓪ ꓕꓯ ꓔꓶꓸ ꓗꓷ ꓢꓲ ꓠꓬꓲ ꓢꓯꓸ ꓬꓲꓼ ꓡ ꓗꓸ ꓠꓯꓸ ꓠꓬ ꓟꓽ ꓦ ꓡꓱ ꓢꓴ ꓔꓯ ꓬꓰ-ꓢꓴ ꓟꓸ ꓖꓶ ꓔꓬ ꓟꓽ ꓟꓸ ꓖꓶ ꓔꓬ ꓥ꓿ 42 48 ꓟꓲ ꓠꓯ ꓗꓪ ꓔꓬ ꓥ ꓟꓲ ꓦ ꓡꓱ ꓢꓴ ꓐꓴ ꓔꓯ ꓡꓰ ꓟꓳꓸ ꓖꓶ ꓔꓬ ꓫꓵꓽ꓿ ꓦ ꓡꓱ ꓢꓴ ꓐꓴ ꓔꓯ ꓡꓰ ꓟꓸ ꓖꓶ ꓔꓬ ꓫꓵꓽ꓿ ꓖꓳ ꓡꓱ ꓢꓲ ꓠꓬꓲ ꓕꓲ ꓚ ꓕꓲ ꓚ ꓟꓸ ꓙꓰ ꓠꓹ ꓟ ꓙꓵꓽ ꓪ ꓮꓽ ꓟ ꓔꓯ ꓖꓶ ꓔ꓿ ꓝꓲ ꓓꓴ ꓐꓴ ꓔꓯ ꓡꓯꓼ ꓙꓱ ꓔ ꓫꓵꓽ꓿ ꓡ ꓞꓳ ꓔꓯ ꓡꓯꓼ ꓙꓱ ꓔ ꓫꓵꓽ꓿ ꓖꓳ ꓡꓱ ꓠꓬ ꓝꓲ ꓓꓴ ꓐꓴ ꓠꓬ ꓮꓸ ꓫꓵ ꓐꓯ ꓘꓶꓽ ꓣꓱꓽ ꓠ ꓗꓹ꓿ ꓔꓳꓹ ꓔꓴ ꓗꓷ ꓢꓴ ꓡꓰ ꓟꓸ ꓔ ꓟ ꓐꓯ ꓘꓶꓽ ꓕꓱ ꓟ ꓣꓱꓽ ꓠ ꓗꓹ ꓫꓵꓽ꓿ ꓬꓰ-ꓢꓴ ꓐꓯ ꓘꓶꓽ ꓣꓱꓽ ꓠ ꓗꓹ ꓫꓵꓽ꓿ ꓐꓯ ꓘꓶꓽ ꓕꓱ ꓟ ꓢꓷꓸ ꓙ ꓟꓳ ꓙ ꓠ ꓗꓹ ꓫꓵꓽ꓿ ꓢꓷꓸ ꓙ ꓟꓳ ꓙ ꓐꓯˍ ꓟ ꓬꓲ ꓟꓸ ꓟꓲꓽ ꓢꓷꓸ꓿ ꓢꓷꓸ ꓙ ꓟꓳ ꓙ ꓕꓲ ꓐꓯ ꓫꓵꓽ ꓥ꓿ ꓢꓷꓸ ꓔ ꓟ ꓟꓳ ꓡꓰ ꓟ ꓖꓳ ꓑꓳꓸ ꓢꓷꓸ ꓙ ꓖꓶ꓾ ꓖꓳ ꓑꓳꓸ ꓟꓳ ꓙ ꓖꓶ ꓕꓲ ꓐꓯ ꓫꓵꓽ꓿ ꓖꓳ ꓡꓱ ꓠꓬ ꓣꓳ ꓢꓷꓸ ꓔ ꓟ ꓢꓷꓸ ꓗꓷ ꓟ ꓪꓴ-ꓢ ꓬꓰ-ꓢꓴ ꓡꓰ ꓐꓯ ꓔ ꓟ ꓢꓷꓸ ꓗꓷ ꓟ ꓕꓱ ꓟ ꓡꓰ ꓢꓴ ꓔꓯ ꓟꓲ ꓢꓷꓸ ꓝꓲ꓿ ꓡꓯꓼ ꓐꓳ ꓔꓶꓸ ꓓꓴ ꓗꓪ ꓔꓳꓹ ꓔꓴ ꓗꓷ ꓢꓴ ꓡꓰ ꓟꓸ ꓔ ꓟ ꓔꓯ ꓣꓳ ꓑ ꓙꓽ ꓗꓷ ꓢꓲ ꓟꓳꓻ ꓗꓷ ꓟ ꓖꓳ ꓟ ꓢꓴ ꓔꓯ ꓟꓲ ꓟꓳꓻ ꓝꓲ ꓐꓯ ꓫꓵꓽ꓿ ꓮ ꓕꓯ ꓢꓷꓸ ꓙ ꓟꓳ ꓙ ꓢꓴ ꓠꓬ ꓗꓶꓸ ꓓꓻ ꓟꓽ ꓓ꓾ ꓗꓶꓸ ꓟꓽ ꓓ꓾ ꓐꓯ ꓘꓶ ꓔ ꓡꓳꓽ ꓓ ꓟꓽ ꓓ꓾ ꓔ ꓡꓳꓽ ꓟꓽ ꓓ꓿ ꓔ ꓡꓴꓽ ꓗꓷ ꓟ ꓠꓬ ꓟꓽ ꓔꓱꓹ ꓟ ꓢꓷꓸ ꓙ ꓟꓳ ꓙ ꓢꓴ ꓐꓯˍ ꓫꓵ꓿ ꓣꓳ ꓚꓲ ꓛꓬ ꓓꓵꓽ ꓙꓽ ꓟ ꓗꓪ ꓔ ꓗꓷ ꓟꓽ ꓓ ꓫꓵ꓿ ꓟꓸ ꓟꓲ ꓗꓪ ꓡꓰ ꓐꓯ ꓔ ꓠꓬ ꓖꓳ ꓗꓪ ꓐꓯ ꓘꓶꓽ ꓬꓲ ꓢꓲ ꓒꓽ ꓡꓰ ꓮ ꓡꓲ ꓐꓯ ꓔ ꓠꓬ ꓖꓳ ꓟ ꓡꓰ ꓐꓰ ꓣꓳ ꓘꓳ ꓣꓴ ꓟꓶ ꓡꓰ ꓝꓲ ꓢꓲ ꓖꓳ ꓟ ꓢꓴ ꓔꓯ ꓟꓲ ꓖꓳ ꓟ ꓫꓱ ꓫꓱ ꓡꓯꓼ ꓙꓱ ꓠ ꓗꓹ ꓫꓵ꓿ ꓢꓷꓸ ꓝꓲ ꓠ ꓗꓹ ꓫꓵ꓿ ꓖꓳ ꓟ ꓔꓯ ꓢꓷꓸ ꓙ ꓟꓳ ꓙ ꓢꓴ ꓕꓱ ꓡꓱ ꓐꓯˍ ꓫꓵ꓿ ꓠꓬꓲꓸ ꓠꓬꓲ ꓣꓳ ꓐꓴ ꓠꓬ ꓢꓷꓸ ꓙ ꓟꓳ ꓙ ꓢꓴ ꓥ ꓫꓵ꓿ ꓬꓰ-ꓢꓴ ꓡꓰ ꓐꓯ ꓔ ꓟ ꓬꓰ-ꓢꓴ ꓡꓰ ꓟꓳꓸ ꓖꓶ ꓔ ꓟ ꓟꓸ ꓖꓶ ꓔ ꓟ ꓐꓯ ꓘꓶ ꓠꓬꓲ ꓪꓴ-ꓢ ꓗꓪ ꓚꓳ ꓡ ꓟ ꓐꓯ ꓘꓶ ꓥ ꓟ ꓑꓶꓸ ꓓꓴ ꓐꓯ ꓘꓶ ꓔꓯ ꓟ ꓣꓳ ꓢꓴ ꓔꓯ ꓮ ꓡꓲ ꓙꓳˍ ꓠꓬ ꓮ ꓡꓲ ꓟꓸ ꓖꓶ ꓮ ꓡꓲ ꓙꓳˍ ꓠꓬ ꓮ ꓡꓲ ꓐꓯ ꓖꓶˍ ꓔꓯ ꓪꓴ-ꓢ ꓐꓯ ꓘꓶ ꓔꓯ ꓟ ꓢꓴ ꓔꓯ ꓢꓷꓸ ꓙ ꓟꓳ ꓙ ꓖꓶ ꓔꓬ ꓫꓵ꓿ ꓕꓱ ꓡꓱ ꓬꓰ ꓠꓹ ꓟ ꓠꓬ ꓟꓬꓱꓽ ꓐꓬꓱꓼ ꓘꓶ ꓣꓳ ꓔꓯ ꓡꓯꓼ ꓙꓱ ꓔ ꓫꓵ꓿ ꓮꓽ ꓠꓱ ꓕꓯ ꓠꓬ ꓬꓰ-ꓢꓴ ꓡꓰ ꓝꓲ ꓓꓴ ꓐꓴ ꓔꓯ ꓡꓯꓼ ꓙꓱ ꓔ ꓫꓵ꓿ ꓝꓲ ꓓꓴ ꓐꓴ ꓠꓬ ꓘꓴ ꓜꓲ ꓞꓳ ꓔꓯ ꓡꓯꓼ ꓙꓱ ꓔ ꓫꓵ꓿ ꓘꓴ ꓜꓲ ꓞꓳ ꓗꓪ ꓐꓰ ꓕꓲ ꓜꓶꓻ ꓗꓸ ꓠꓯꓸ ꓕꓲ ꓜꓶꓻ ꓠꓬ ꓠꓬꓲꓸ ꓠꓬꓲ ꓣꓳ ꓔꓯ ꓡꓯꓼ ꓙꓱ ꓔ ꓫꓵ꓿ ꓣꓳ ꓚꓲ ꓛꓬ ꓓꓵꓽ ꓙ ꓟ ꓟꓸ ꓠꓹ ꓟ ꓡꓯꓼ ꓙꓱ ꓔ ꓫꓵ ꓟꓽ ꓥ ꓫꓵ꓿ ꓢꓲꓽ ꓫꓬ ꓕꓳ ꓶ ꓗꓪ ꓙꓳˍ ꓟ ꓬꓰ-ꓢꓴ ꓡꓰ ꓪꓴ-ꓢ ꓗꓪ ꓐꓰ ꓘꓳ ꓣꓴ ꓗꓷ ꓢꓲ ꓠꓬꓲ ꓝꓲ ꓓꓴ ꓐꓴˍ ꓟꓲ ꓬꓰ-ꓢꓴ ꓗꓪ ꓐꓰ ꓘꓳ ꓣꓴ ꓗꓷ ꓢꓲ ꓠꓬꓲ ꓣꓳ ꓔꓯ ꓡꓯꓼ ꓙꓱ ꓔ ꓟ ꓐꓯ ꓘꓶ ꓕꓲ ꓟ ꓮ ꓡꓲ ꓥ ꓠꓬ ꓡꓰ ꓕꓲ ꓚ ꓢꓴ ꓔꓯ ꓟꓸ ꓖꓶ ꓠꓹ ꓟ ꓣꓳ ꓔꓯ ꓡꓯꓼ ꓙꓱ ꓔ ꓥ꓿ ꓖꓳ ꓡꓱ ꓠꓬꓲ ꓟꓲꓽ ꓐꓬꓱꓼ ꓘꓶ ꓕꓲ ꓟ ꓠꓯꓸꓼ ꓗꓪ ꓣꓳ ꓢꓯꓸ ꓔꓬ ꓟ ꓥꓳ꓿ ꓖꓳ ꓡꓱ ꓠꓬꓲ ꓣꓳ ꓚꓲ ꓛꓬ ꓠꓲꓹ ꓡꓶꓽ ꓗꓪ ꓐꓰ ꓟꓸ ꓔ ꓠꓬ ꓪꓴ-ꓢ ꓠꓲꓹ ꓡꓶꓽ ꓟꓽ ꓥ꓾ ꓪꓴ-ꓢ ꓐꓯ ꓘꓶꓽˍ ꓟꓲ ꓟꓽ ꓥ꓾ ꓚꓲ ꓛꓬ ꓓꓵꓽ ꓙꓽ ꓚꓱꓹ ꓥ꓾ ꓢꓯꓼ ꓟꓬ ꓐꓯ ꓘꓶꓽ ꓟꓽ ꓥ ꓥ꓿ ꓬꓳ-ꓦ 12 ꓕꓱ 49 ꓗꓪ ꓔꓱꓹ ꓠꓬꓲ ꓥ꓿ ꓮ ꓐꓯ ꓔ ꓟ ꓠꓬ ꓮ ꓡꓲꓳ ꓐꓯ ꓠꓬ ꓥꓪ ꓠꓽ ꓚꓲ ꓛꓬ ꓗꓪ ꓐꓰ ꓫꓸ ꓕꓱˍ ꓟ ꓟꓽ ꓥ꓿ ꓥꓪ ꓔꓯ ꓝꓲ ꓩꓴ ꓡ ꓢꓴ ꓐꓹ ꓐ ꓡꓰ ꓥꓪ ꓮꓸ ꓫꓵ ꓐꓯ ꓠꓯꓹ ꓟ ꓐꓰ ꓮ ꓡꓲ ꓫꓸ ꓕꓱ ꓠꓯꓹ ꓟ ꓥꓪ ꓔꓯ ꓕꓵꓼ ꓪ ꓖꓶ ꓔ ꓡꓳ꓿ ꓮꓽ ꓟ ꓡꓰ ꓕꓵꓼ ꓪ ꓖꓶ ꓔ ꓐꓯˍ꓾ ꓐꓹ ꓐ ꓡꓰ ꓖꓶ ꓔ ꓙꓳ꓿ ꓬꓰ-ꓢꓴ ꓔꓯ ꓠꓬ ꓐꓹ ꓐ ꓡꓰ ꓝꓲ ꓩꓴ ꓡ ꓫꓵ꓿ ꓮ ꓕꓯ ꓬꓲ ꓔꓯ ꓝꓲ ꓩꓴ ꓡ ꓟ ꓡꓰ ꓟꓽ ꓞꓲ꓾ ꓬꓰ-ꓢꓴ ꓔꓯ ꓝꓲ ꓩꓴ ꓡ ꓟ ꓡꓰ ꓟꓽ ꓞꓲ꓾ ꓮ ꓡꓲ ꓟꓸ ꓠꓹ ꓟ꓾ ꓮ ꓡꓲ ꓫꓸ ꓕꓱ ꓠꓹ ꓟ ꓐꓯ ꓘꓶꓽ ꓖꓶ ꓩꓴ ꓡ ꓫꓵ꓿ ꓮ ꓕꓯ ꓐꓯ ꓘꓶꓽ ꓖꓳ ꓟ ꓮ ꓡꓲ ꓥ ꓠꓬ꓾ ꓮ ꓡꓲ ꓑ ꓙꓽˍ ꓠꓬ ꓕꓲ ꓚ ꓖꓴ ꓡꓰ ꓐꓯ ꓖꓶˍ ꓫꓵ꓿ ꓔꓱꓹˍ ꓟ ꓢꓷꓸ ꓙ ꓟꓳ ꓙ ꓢꓴ ꓐꓯ ꓬꓲ ꓕꓱ ꓟ ꓔꓯ ꓠꓬꓲꓸ ꓠꓬꓲ ꓣꓳ ꓐꓴ ꓥ ꓟꓲ ꓟꓸ ꓟꓲ ꓗꓪ ꓮ ꓡꓲ ꓑ ꓙꓽ ꓟꓶˍ ꓠꓬ ꓮ ꓡꓲ ꓐꓯ ꓠ ꓗꓹ ꓟꓽ ꓗꓹ꓾ ꓐꓯ ꓠ ꓗꓹ ꓟꓸ ꓠ ꓗꓹ꓿ ꓖꓳ ꓟ ꓢꓲ ꓠꓬꓲ ꓪꓴ-ꓢ ꓐꓯ ꓘꓶꓽ ꓥ꓿ ꓖꓳ ꓟ ꓢꓲ ꓙꓵꓽ ꓪ ꓠꓯꓸꓼ ꓗꓪ ꓔꓬ ꓟ ꓥ ꓥ꓿ ꓬꓰ-ꓢꓴ ꓠꓬ ꓮꓽ ꓙꓵ ꓟ ꓙꓵꓽ꓾ ꓮꓽ ꓙꓵ ꓪꓴꓸ ꓗꓪ ꓙꓵꓽ ꓪ ꓙꓳ꓾ ꓙꓵꓽ ꓪ ꓙꓳ ꓢꓴ ꓬꓰ-ꓢꓴ ꓡꓰ ꓐꓯ ꓘꓶꓽ ꓕꓱ ꓟ ꓣꓳ ꓔꓯ ꓖꓶ ꓩꓴ ꓡ ꓕꓯ꓾ ꓝꓲ ꓓꓴ ꓐꓴ ꓔꓯ ꓡꓯꓼ ꓙꓱ ꓔ ꓕꓯ꓾ ꓝꓲ ꓓꓴ ꓐꓴˍ ꓟꓲ ꓣꓳ ꓔꓯ ꓡꓯꓼ ꓙꓱ ꓛꓲ ꓡ ꓕꓯ꓾ ꓠꓬꓲꓸ ꓠꓬꓲ ꓣꓳˍ ꓟꓲ ꓐꓯ ꓘꓶꓽ ꓕꓱ ꓟ ꓗꓪ ꓐꓰ ꓢꓷꓸ ꓙ ꓟꓳ ꓙ ꓠ ꓗꓹ ꓥ ꓥ꓿ ꓬꓳ-ꓦ 20 ꓕꓱ ꓗꓪ ꓟꓲ ꓡꓳꓸ ꓠꓬꓲ ꓥ꓿ ꓬꓳ-ꓦ 20 ꓕꓱ 30 ꓗꓪ ꓐꓰ 31꓿ ꓖꓳ ꓡꓱ ꓠꓬ ꓬꓰ-ꓢꓴ ꓡꓰ ꓛꓳꓽ ꓒꓯꓹ ꓐꓴ ꓒꓬꓱꓽ ꓕꓯ ꓗꓪ ꓕꓳ ꓶ ꓕꓱ ꓕꓲ ꓑꓶꓽ ꓗꓪ ꓟꓽ ꓐꓳ ꓔ ꓟ ꓠꓱꓸ ꓐꓯꓼ ꓢꓷꓸ ꓡꓰ ꓓꓴ ꓮꓽ ꓟꓬꓹ ꓬꓰˍ ꓡꓳ꓿ ꓖꓳ ꓡꓱ ꓥ ꓟꓲ ꓬꓰ-ꓢꓴ ꓠꓬ ꓪꓴ-ꓢ ꓮꓸ ꓐꓲ ꓙꓲ-ꓢꓴ ꓥ ꓟ ꓠꓴ ꓪꓽ ꓙꓲ ꓠꓹ ꓟ ꓐꓰ ꓙꓲ ꓢꓲ ꓬꓲ ꓟꓬꓱ ꓗꓪ ꓐꓰ ꓠꓴ ꓪꓽ ꓢꓯꓼ ꓟꓬ ꓟꓶ ꓠꓹ ꓟ ꓕꓱ ꓟꓬ ꓫꓵꓽ ꓐꓳ ꓔ ꓟ ꓥ ꓡꓳ꓿ ꓔꓯ ꓢꓲꓽ ꓫꓬ ꓕꓳ ꓶ ꓐꓳ ꓔ ꓟ ꓕꓱ ꓟ ꓬꓰ-ꓢꓴ ꓡꓰ ꓬꓰ ꓗꓷ ꓟ ꓮꓽ ꓙꓵ ꓠꓬ ꓟꓽ ꓐꓳ ꓔ ꓣꓳ꓿ ꓓꓵꓽ ꓙꓽ ꓟꓶ ꓓꓴ ꓬꓰ-ꓢꓴ ꓡꓰ ꓬꓰˍ ꓟ ꓢ ꓘꓳꓼ ꓕꓲ ꓐꓶꓽ ꓠꓯꓸꓼ ꓗꓪ ꓬꓰ-ꓢꓴ ꓡꓰ ꓓꓵꓽ ꓙꓽ ꓟꓶ ꓓꓴ ꓬꓰ ꓗꓷ ꓟ ꓮꓽ ꓙꓵˍ ꓟꓲ ꓕꓲ ꓘꓪ ꓟꓽ ꓓꓵꓽ ꓔ ꓣꓳ꓿ ꓕꓲ ꓐꓱˍ ꓡꓰ ꓐꓳ ꓔ ꓥ꓾ ꓕꓲ ꓐꓱˍ ꓫꓵꓽ ꓥ꓿ ꓟꓽ ꓐꓳ ꓔ ꓟ ꓟꓲ ꓙꓳˍ꓿ ꓖꓳ ꓡꓱ ꓟꓲ ꓐꓳ ꓔ ꓟ ꓠꓬ ꓮꓸ ꓫꓵ ꓑꓶꓸ ꓓꓴ ꓐꓳ ꓔ ꓥ ꓐꓯˍ ꓕꓯ ꓐꓳ ꓔ ꓟ ꓔꓯ ꓱ' ꓟꓶ ꓡꓰ ꓕꓯ ꓑ ꓙꓽ ꓟꓶ ꓡꓰ ꓕꓯ ꓮ ꓡꓲ ꓬꓰ ꓠꓹ ꓟ ꓥ ꓐꓯˍ꓿ ꓙꓲ ꓠꓹ ꓟ ꓥ ꓙꓳ ꓥ꓿ ꓮ ꓐꓲ ꓔꓯ ꓙꓲ ꓠꓹ ꓟ꓾ ꓬꓰ-ꓢꓴ ꓔꓯ ꓙꓲ ꓠꓹ ꓟ꓾ ꓙꓲ ꓗꓷ ꓢꓴ ꓠꓬ ꓮ ꓡꓲ ꓗꓷ ꓡꓰ ꓠꓹ ꓟ꓾ ꓢꓯꓼ ꓟꓬ ꓟꓶ ꓠꓹ ꓟ꓿ ꓡꓳ ꓠꓬ ꓬꓰ-ꓢꓴ ꓔꓯ ꓠꓬ ꓪꓴ-ꓢ ꓡꓰ ꓝꓲ ꓩꓴ ꓡ ꓟ ꓥꓳ ꓐꓯˍ ꓟ ꓙꓲ ꓠꓹ ꓟ ꓠꓬ ꓬꓰ-ꓢꓴ ꓡꓰ ꓬꓰ ꓗꓷ ꓟ ꓓꓵꓽ ꓙꓽ ꓟꓶ ꓓꓴ ꓐꓳ ꓔ ꓫꓵꓽ꓿ ꓓꓵꓽ ꓙꓽ ꓟꓶ ꓓꓴ ꓐꓯ ꓕꓯ ꓢꓷꓸˍ ꓥꓳ ꓥ꓿ ꓓꓵꓽ ꓙꓽ ꓟꓶ ꓓꓴ ꓐꓯˍ ꓟ ꓠꓬ ꓬꓰ-ꓢꓴ ꓐꓱ ꓶ ꓓꓵꓽ ꓙꓽ ꓟꓶ ꓓꓴ ꓐꓯ ꓫꓵꓽ ꓟꓽ ꓥ ꓥ꓿ ꓟꓳ-ꓢꓴ ꓑ ꓙꓽ ꓢꓴ ꓢꓷꓸ ꓡꓰ ꓢꓴ ꓐꓱ ꓶ ꓓꓵꓽ ꓙꓽ ꓟꓶ ꓓꓴ ꓥ ꓫꓵꓽ꓾ ꓒꓲ ꓩꓴ ꓓꓴ ꓥ ꓫꓵꓽ ꓥ꓿ ꓬꓲ ꓠꓬ ꓪꓴ-ꓢ ꓚꓳ ꓡꓺꓳ ꓫꓵꓽ ꓥꓳ꓿ ꓬꓲ ꓟꓸ ꓔꓬ ꓟ ꓐꓯ ꓘꓶꓽ ꓠꓬ ꓪꓴ-ꓢ ꓐꓯ ꓘꓶꓽ ꓥꓳ꓿ ꓬꓰ-ꓢꓴ ꓠꓬ ꓪꓴ-ꓢ ꓚꓳ ꓡꓺꓳ ꓫꓵꓽ ꓥꓳ꓿ ꓬꓰ-ꓢꓴ ꓟꓸ ꓔꓬ ꓟ ꓐꓯ ꓘꓶꓽ ꓠꓬ ꓪꓴ-ꓢ ꓐꓯ ꓘꓶꓽ ꓥꓳ ꓐꓯˍ ꓟ ꓢꓷꓸ ꓡꓰ ꓠꓹ ꓟ ꓑ ꓙꓽ ꓢꓴ ꓐꓴ ꓡꓳꓸ ꓟꓳ ꓢꓴ ꓐꓴ ꓢꓷꓸ ꓡꓰ ꓠꓹ ꓟ ꓓꓵꓽ ꓙꓽ ꓟꓶ ꓓꓴ ꓬꓲ ꓟꓳꓸ ꓖꓶˍ ꓓꓴ꓿ ꓫꓵꓻ ꓢꓴ ꓔꓯ ꓢꓯꓸ ꓡ ꓝꓲˍ ꓟ꓾ ꓛꓲ ꓫꓳꓹ ꓔꓯ ꓙ ꓖꓴ ꓫꓱꓽ ꓝꓲˍ ꓟ꓾ ꓟꓬ ꓔꓶ ꓔꓯ ꓟꓬ ꓢꓶꓽ ꓟꓳꓻ ꓝꓲˍ ꓟ꓾ ꓠꓸ ꓐꓳꓽ ꓔꓯ ꓠꓸ ꓑꓳ ꓑ ꓙꓽ ꓝꓲˍ ꓟ꓾ ꓕꓱ ꓟꓬ ꓫꓵꓽ ꓟ ꓠꓬ ꓬꓰ-ꓢꓴ ꓬꓰˍ ꓟ ꓬꓰ-ꓢꓴ ꓟꓸ ꓔꓬ ꓟ ꓠꓬ ꓪꓴ-ꓢ ꓬꓲ ꓙꓲꓽ ꓪꓽ ꓗꓪ ꓐꓰ ꓥꓳ꓾ ꓪꓴ-ꓢ ꓗꓪ ꓐꓰ ꓡꓻ ꓟ ꓥꓳ ꓐꓯˍ ꓟ ꓢꓷꓸ ꓡꓰ ꓠꓹ ꓟ ꓥ꓿ ꓕꓱ ꓡꓱ ꓐꓯ ꓬꓲ ꓗꓸ ꓚꓵ ꓬꓰ ꓟꓳꓸ ꓖꓶˍ ꓫꓵꓽ꓾ ꓬꓲ ꓢ ꓫꓵꓽ ꓬꓰ ꓟꓳꓸ ꓖꓶˍ ꓫꓵꓽ꓿ ꓬꓲ ꓡꓽ ꓕꓽ ꓐꓯ ꓛꓳ ꓡꓯ ꓥ꓿ ꓕꓯ ꓥꓳ ꓐꓯ ꓕꓯ ꓡꓽ ꓕꓽ ꓟꓳꓸ ꓖꓶˍ ꓫꓵꓽ꓾ ꓗꓸ ꓚꓵ ꓟꓳꓸ ꓖꓶˍ ꓫꓵꓽ꓿ ꓮ ꓕꓯ ꓗꓸ ꓚꓵ ꓙꓳ ꓙꓳˍ ꓡꓰ ꓕꓱ ꓡꓱ ꓬꓰ ꓟꓳꓸ ꓖꓶˍ ꓟ ꓠꓬ ꓮꓽ ꓟꓬꓹ ꓥꓳ꓿ ꓐꓳ ꓔ ꓟ ꓟꓬ ꓟꓽ ꓞꓲ ꓙꓳˍ꓿ ꓖꓳ ꓡꓱˍ ꓟꓲ ꓐꓳ ꓔ ꓟ ꓕꓱ ꓟ ꓠꓬ ꓑ ꓙꓽ ꓢꓴ ꓱ' ꓟꓶ ꓢꓴ ꓢꓷꓸ ꓡꓰ ꓢꓴ ꓐꓴ ꓐꓱ ꓶ ꓬꓰ-ꓢꓴ ꓠꓬ ꓪꓴ-ꓢ ꓗꓪ ꓐꓰ ꓡꓻ ꓢꓴ ꓥꓳ ꓐꓯˍ ꓟ ꓙꓲ ꓠꓹ ꓟ ꓐꓯˍ ꓫꓵꓽ꓿ ꓬꓰ-ꓢꓴ ꓔꓯ ꓙꓲ ꓠꓹ ꓟ ꓐꓯ ꓫꓵꓽ ꓥ꓾ ꓪꓴ-ꓢ ꓚꓬꓴ ꓡ ꓫꓵꓽ ꓥꓳ ꓐꓯˍ ꓟ ꓙꓲ ꓠꓹ ꓟ꓾ ꓐꓯ ꓘꓶꓽ ꓕꓱ ꓟ ꓠꓬ ꓪꓴ-ꓢ ꓐꓯ ꓘꓶꓽ ꓥꓳ ꓐꓰ ꓙꓲ ꓠꓹ ꓟ꓾ ꓬꓰ-ꓢꓴ ꓟꓸ ꓔꓬ ꓟ ꓠꓬ ꓪꓴ-ꓢ ꓐꓯ ꓘꓶꓽ ꓥꓳ ꓐꓰ ꓙꓲ ꓠꓹ ꓟ꓿ ꓙꓲ ꓗꓷ ꓢꓴ ꓠꓬ ꓮ ꓡꓲ ꓬꓰ ꓠꓹ ꓮꓸ ꓫꓵ ꓟꓶ ꓠꓹ ꓥ ꓐꓯˍ ꓢꓯꓼ ꓟꓬ ꓟꓶ ꓠꓹ ꓟ꓿ ꓙꓲ ꓗꓷ ꓢꓴ ꓠꓬ ꓢꓯꓼ ꓟꓬ ꓟꓶ ꓠꓹ ꓟ꓿ ꓖꓳ ꓡꓱ ꓠꓬꓲ ꓣꓳ ꓢꓯꓼ ꓟꓬ ꓟꓶˍ ꓟ ꓟꓸ ꓟꓲ ꓠꓬ ꓞꓲ ꓫꓬ ꓕꓳ ꓶ ꓕꓱ ꓟ ꓠꓯꓸꓼ ꓗꓪ ꓙꓳˍ ꓥ ꓐꓯˍ ꓫꓵꓽ ꓥ꓿ ꓠꓱꓸ ꓐꓯꓼ ꓗꓪ ꓙꓳˍ ꓟ ꓟꓽ ꓥ꓿ ꓟꓲ ꓠꓯ ꓕꓱ ꓟ ꓗꓪ ꓕꓳ ꓶ ꓐꓯ ꓕꓯ ꓐꓯ ꓖꓴ ꓟꓽ ꓓ꓾ ꓢꓷꓸ ꓠꓲꓹ ꓕꓳ ꓶ ꓬꓲ ꓫꓵꓽ ꓬꓲ ꓙꓰ ꓐꓯ ꓖꓴ ꓟꓽ ꓓ꓿ ꓡꓯ ꓟꓲ ꓮ ꓡꓲ ꓕꓲ ꓑꓶ ꓠꓯꓸꓼ ꓗꓪ ꓟꓲ ꓢꓯꓼ ꓟꓬ ꓟꓶˍ ꓟ ꓟꓸ ꓟꓲ ꓟꓽ ꓙꓳ ꓫꓵꓽ꓿ ꓐꓴ-ꓓ ꓕꓳ ꓶ ꓗꓪ ꓡꓰ ꓢꓯꓼ ꓟꓬ ꓟꓶˍ ꓫꓵꓽ ꓟꓸ ꓟꓲ ꓟꓽ ꓙꓳ ꓫꓵꓽ꓿ ꓟꓴ-ꓢꓲ-ꓡꓲ ꓕꓳ ꓶ ꓗꓪ ꓡꓰ ꓢꓯꓼ ꓟꓬ ꓟꓶˍ ꓫꓵꓽ ꓟꓸ ꓟꓲ ꓟꓽ ꓙꓳ ꓫꓵꓽ꓿ ꓢꓯꓼ ꓟꓬ ꓟꓶˍ ꓟ ꓟꓸ ꓟꓲ ꓠꓬ ꓕꓱ ꓕꓲ ꓑꓶ ꓗꓪ ꓡꓰ ꓙꓳˍ ꓫꓵꓽ꓿ ꓮ ꓕꓯ ꓙꓲ-ꓢꓴ ꓐꓴ ꓢꓯꓼ ꓟꓬ ꓟꓶˍ ꓟ ꓟꓲ ꓐꓯ ꓘꓶꓽ ꓕꓱ ꓟ ꓗꓪ ꓙꓳˍ ꓟ ꓡꓰ ꓐꓰ ꓙꓲ-ꓢꓴ ꓡꓰ ꓢꓯꓼ ꓟꓬ ꓟꓶˍ ꓫꓵꓽ꓿ ꓠꓱꓸ ꓐꓯꓼ ꓦ ꓡꓱ ꓚꓱꓹ ꓡꓰ ꓫꓵꓽ ꓗꓪ ꓦ ꓡꓱ ꓥ ꓟꓲ ꓢꓯꓼ ꓟꓬ ꓠꓬ ꓟꓽ ꓟꓶˍ ꓫꓵꓽ꓿ ꓢꓯꓼ ꓟꓬ ꓢꓲ ꓒꓽ ꓬꓲ ꓐꓯ ꓘꓶꓽ ꓠꓬ ꓢꓲꓽ ꓫꓬ ꓕꓳ ꓶ ꓕꓱ ꓟ ꓗꓪ ꓡꓰ ꓓꓻˍ ꓫꓵꓽ꓿ ꓬꓲ ꓢꓲ ꓒꓽ ꓡꓰ ꓣꓳ ꓔꓯ ꓖꓶ ꓔ ꓟ ꓖꓶ ꓕꓱ ꓟ ꓡꓰ ꓥ ꓫꓵꓽ꓿ ꓖꓳ ꓡꓱ ꓠꓬ ꓟꓸ ꓢꓲ ꓐꓴ ꓡꓰ ꓚꓲ ꓛꓬ ꓓꓵꓽ ꓙꓽ ꓢꓲ ꓟꓸ ꓔꓬ ꓟ ꓮꓽ ꓙꓵ ꓠꓬ ꓒꓶꓻ ꓚꓱꓹ ꓡꓰ ꓥ ꓫꓵꓽ꓿ ꓚꓲ ꓛꓬ ꓓꓵꓽ ꓙꓽ ꓚꓱꓹ ꓡꓰ ꓥ ꓫꓵꓽ꓿ ꓚꓲ ꓛꓬ ꓓꓵꓽ ꓙꓽ ꓚꓱꓹ ꓠꓬ ꓡꓽ ꓞꓳ ꓓꓵꓽ ꓙꓽ ꓚꓱꓹ꓾ ꓡꓽ ꓞꓳ ꓓꓵꓽ ꓙꓽ ꓚꓱꓹ ꓠꓬ ꓢꓯꓼ ꓟꓬ ꓐꓯ ꓘꓶꓽ ꓟꓽ ꓥ ꓫꓵꓽ꓿ ꓢꓯꓼ ꓟꓬ ꓐꓯ ꓘꓶꓽ ꓠꓬ ꓪꓴ-ꓢ ꓐꓯ ꓘꓶꓽ꓿ ꓬꓰ-ꓢꓴ ꓡꓰ ꓪꓴ-ꓢ ꓡꓰ ꓮ ꓡꓲ ꓐꓯ ꓠꓬ ꓡꓰ ꓟꓸ ꓔ ꓝꓲ ꓓꓴ ꓐꓴ ꓔꓯ ꓟꓲ ꓖꓳ ꓡꓱ ꓐꓯ ꓖꓶ꓿ ꓝꓲ ꓓꓴ ꓐꓴ ꓟꓲ ꓮ ꓡꓲ ꓑ ꓙꓽ ꓠꓬ ꓖꓳ ꓡꓱ ꓐꓳ ꓗꓷ ꓔ꓿ ꓠꓬꓲꓸ ꓠꓬꓲ ꓣꓳ ꓘꓳ ꓣꓴ ꓟꓶˍ ꓟ ꓟꓲ ꓝꓲ ꓓꓴ ꓐꓴ ꓮ ꓡꓲ ꓐꓯ ꓔ ꓠꓬ ꓡꓰ ꓘꓳ ꓣꓴ ꓟꓶˍ ꓫꓵꓽ꓿ ꓠꓬꓲꓸ ꓠꓬꓲ ꓣꓳ ꓘꓳ ꓣꓴ ꓟꓶ ꓡꓰ ꓠꓬ ꓣꓳ ꓟꓲ ꓕꓱ ꓗꓪ ꓙꓳˍ ꓟ ꓔꓯ ꓢꓳ ꓢꓲ ꓕꓱ ꓗꓪ ꓡꓰ ꓐꓯ ꓔ ꓠꓬ ꓡꓰ ꓟꓸ ꓠꓹ ꓟ ꓣꓳ ꓟꓬꓱꓽ ꓐꓬꓱꓼ ꓘꓶꓽ ꓥ ꓟꓽ ꓥ꓿ ꓣꓳ ꓟꓬꓱꓽ ꓐꓬꓱꓼ ꓘꓶꓽ ꓥ ꓫꓵꓽ꓿ ꓘꓴ ꓜꓲ ꓞꓳ ꓪꓴꓽ ꓡ ꓟꓴ ꓡ ꓟ ꓟꓲ ꓕꓱ ꓗꓪ ꓡꓰ ꓙꓳˍ ꓠꓬ ꓡꓰ ꓛꓳ ꓕꓯ ꓢꓲ ꓪꓴꓽ ꓡ ꓫꓵꓽ꓿ ꓪꓴ-ꓢ ꓠꓲꓹ ꓡꓶꓽ ꓐꓰ ꓜꓯꓻ ꓜꓳꓽ ꓡꓰ ꓫꓵꓽ꓿ ꓮ ꓡꓲ ꓠꓲꓹ ꓫꓵ ꓮ ꓡꓲ ꓦ ꓡꓱ ꓔꓬ ꓟ ꓠꓬ ꓘꓴ ꓜꓲ ꓞꓳ ꓪꓴꓽ ꓡ ꓟꓴ ꓡ ꓟꓽ ꓓ꓿ ꓢꓲ ꓟꓽ ꓟꓵꓽ ꓗꓪ ꓡꓲ ꓢꓴ ꓬꓲ ꓪꓴꓸ ꓚꓲ ꓡ ꓕꓯ ꓥ꓾ ꓠꓬ ꓠꓴ ꓟꓲꓽ ꓗꓪ ꓙꓳ ꓡꓲ ꓢꓴ ꓘꓴ ꓜꓲ ꓞꓳ ꓠꓬꓲꓽ ꓞꓲ ꓟ ꓟꓽ ꓞꓲ ꓚꓲ ꓡ ꓥ ꓥ꓿ ꓠꓴ ꓟꓲꓽ ꓟꓵꓽ ꓗꓪ ꓬꓲꓻ ꓤ ꓬꓲꓻ ꓓꓳ ꓖꓴ ꓟꓽ ꓙꓲ ꓟ ꓑꓶꓸ ꓓꓴ ꓚꓬꓴ ꓢꓲ ꓟꓽ ꓟꓵꓽ ꓗꓪ ꓢꓲ ꓢꓹ ꓑ ꓠ ꓟꓵꓽ ꓗꓪ ꓚꓲ ꓡ ꓬꓲ꓿ ꓖꓳ ꓗꓪ ꓚꓲ ꓡ ꓕꓯ ꓖꓳ ꓗꓪ ꓟꓬꓱꓽ ꓝꓲ ꓦ ꓡꓱ ꓢꓴ ꓕꓲ ꓧꓳꓽ ꓔꓬ ꓥ ꓥ꓿ ꓟꓬꓱꓽ ꓝꓲ ꓦ ꓡꓱ ꓢꓴ ꓖꓳ ꓕꓲ ꓧꓳꓽ ꓟ ꓠꓬ ꓪꓽ ꓘꓴ ꓦꓬꓻ ꓙꓰˍ ꓕꓯ ꓢꓲ ꓒꓽ ꓬꓲꓼ ꓠꓬꓲ ꓠꓯ ꓶꓻ ꓟꓯꓻ ꓔ ꓢꓲ ꓡ ꓣꓳ꓿ ꓟꓲꓽ ꓬꓰ ꓖꓴ ꓗꓪ ꓙꓰ ꓠꓹ ꓟ ꓙꓽ ꓗꓷ ꓔ ꓢꓲ ꓡ ꓫꓵꓽ꓿ ꓪꓽ ꓘꓴ ꓙꓲ ꓖꓴ ꓡꓰ ꓐꓯ ꓠꓬ ꓮꓽ ꓟ ꓶꓻ ꓮꓽ ꓟ ꓟꓯꓻ ꓔ ꓠꓬ ꓮꓽ ꓟ ꓦ ꓟꓲ ꓮꓽ ꓟ ꓬꓰ ꓙꓰ ꓖꓴ꓿ ꓕꓱ ꓡꓱ ꓢꓲ ꓦ ꓡꓱ ꓔꓬ ꓫꓵꓽ ꓟꓸ ꓟꓲ ꓔꓯ ꓧꓪ ꓐꓯˍ ꓕꓯ ꓠꓬ ꓟꓽ ꓧꓪ ꓫꓵꓽ꓿ ꓡꓯꓼ ꓟꓲ ꓬꓲ ꓪꓽ ꓠꓬ ꓖꓳ ꓡꓱ ꓬꓰ ꓔꓬ ꓟ ꓑꓶꓸ ꓓꓴ ꓡꓲ ꓢꓴ ꓦ ꓡꓱ ꓢꓴ ꓐꓴ ꓢꓲ ꓟꓳꓽ ꓟꓵꓽ ꓗꓪ ꓚꓲ ꓛꓲ ꓡ ꓕꓯ ꓠꓬ ꓪꓴꓸ ꓗꓪ ꓢꓲꓽ ꓒ ꓐꓴ ꓡꓰ ꓐꓯˍ ꓕꓯ ꓠꓬ ꓕꓱ ꓦ ꓡꓱ ꓢꓴ ꓐꓴ ꓠꓬ ꓫꓵꓽ ꓠꓬꓲ ꓟꓲꓽ ꓬꓰˍ ꓫꓵꓽ ꓥ꓾ ꓪꓽ ꓘꓴ ꓙꓲ ꓗꓳꓸ ꓬꓰ ꓠꓬ ꓟꓲꓽ ꓬꓰˍ ꓥ꓿ ꓠꓴ ꓪꓽ ꓟꓲ ꓖꓳ ꓡꓱ ꓬꓰ ꓠ ꓗꓹ ꓕꓲ ꓐꓯ ꓓꓴ꓿ ꓮ ꓕꓯ ꓡꓲ ꓢꓴ ꓐꓴ ꓐꓯˍ ꓟ ꓠꓬ ꓥꓪ ꓠꓴꓽ ꓠꓬ ꓖꓳ ꓡꓱ ꓟꓽ ꓬꓰ꓾ ꓥꓪ ꓠꓴꓽ ꓠꓬ ꓛꓳꓼ ꓠꓬꓲ ꓡꓰ ꓟꓲꓽ ꓬꓰˍ ꓥ꓾ ꓕꓲ ꓠꓬꓲ ꓟ ꓠꓽ ꓥ꓾ ꓪꓽ ꓘꓴˍ ꓥ꓿ ꓥꓪ ꓠꓴꓽ ꓔꓯ ꓕꓲ ꓘꓳꓼ ꓖꓶ ꓡꓯ ꓐꓯ ꓫꓵꓽ ꓥ ꓬꓲ ꓙꓵꓻ꓿ ꓕꓲ ꓘꓳꓼ ꓘꓴꓽ ꓗꓪ ꓥꓪ ꓠꓴꓽ ꓬꓰ ꓤ ꓬꓰ ꓓꓳꓽˍ ꓟ ꓜꓽ ꓟꓽ ꓐꓳ ꓓꓳ ꓟꓽ ꓐꓳ ꓐꓷˍ ꓠꓬ ꓥꓪ ꓟꓬꓱꓽ ꓝꓲ ꓦ ꓡꓱ ꓢꓴ ꓐꓴ ꓫꓱꓸ ꓫꓱˍ ꓥꓪ ꓠꓴꓽ ꓖꓳ ꓡꓱ ꓬꓰˍ ꓥꓳ꓿ ꓖꓳ ꓡꓱ ꓟꓲ ꓥꓪ ꓠꓴꓽ ꓜꓽ ꓐꓳ ꓓꓳ ꓐꓳˍ ꓐꓷˍ ꓠꓬ ꓥꓪ ꓠꓴꓽ ꓔꓯ ꓕꓲ ꓠꓽ ꓗꓪ ꓕꓲ ꓠꓬꓲ ꓟ ꓠꓬ ꓖꓶ ꓠꓽ ꓡꓯ ꓕꓱ ꓡꓱ ꓐꓯ ꓫꓵꓽ ꓥ꓿ ꓢꓲ ꓒꓽ ꓬꓲꓼ ꓠꓬꓲ ꓗꓪ ꓖꓶ ꓠꓽ ꓡꓯ ꓕꓱ ꓐꓯ ꓔꓯ ꓢꓲ ꓒꓽ ꓖꓶ ꓠꓲꓹ ꓟ ꓙꓲ ꓥ ꓥ ꓧꓳꓽˍ ꓫꓵꓽ ꓬꓲ ꓙꓲ ꓖꓶˍ ꓫꓵꓽ ꓕꓲ ꓘꓳꓼ ꓖꓶ ꓗꓷ ꓔꓯ ꓦ ꓡꓱ ꓢꓴ ꓡꓲ ꓢꓴ ꓦ ꓡꓱ ꓢꓴ ꓠꓬ ꓕꓲ ꓘꓳꓼ ꓡꓱꓸꓼ ꓢꓲ ꓒꓽ ꓬꓲꓼ ꓠꓬꓲ ꓠꓬ ꓠꓽ ꓔꓬ ꓫꓵꓽ꓿ ꓠꓽ ꓕꓲ ꓠꓬꓲ ꓗꓪ ꓚꓬꓴ ꓠꓽ ꓛꓳꓼ ꓠꓬꓲ ꓠꓬ ꓟꓲꓽ ꓬꓰˍ ꓫꓵꓽ꓿ ꓕꓲ ꓘꓳꓼ ꓗꓳꓸ ꓙꓰ ꓕꓯ ꓪ ꓜꓽ ꓪ ꓓꓳꓽ ꓟ ꓔꓯ ꓔꓯꓺ ꓠꓬꓲ ꓕꓯ ꓟꓬꓱꓽ ꓝꓲ ꓦ ꓡꓱ ꓢꓴ ꓫꓵꓽ ꓠꓬꓲ ꓡꓱꓸꓼ ꓟꓲꓽ ꓬꓰ ꓔꓬ ꓟ ꓕꓯꓽ ꓢꓲ ꓜꓽ ꓓꓴ ꓙꓳˍ ꓠꓴ ꓜꓽ ꓡꓳꓼ ꓓꓳ ꓡꓳꓼ ꓕꓱ ꓡꓱ ꓗꓹ ꓫꓵꓽ꓿ ꓪꓴ-ꓢ ꓡꓰ ꓶꓼ ꓤ ꓫꓱꓹ ꓤ ꓖꓶ ꓔꓬ ꓫꓵꓽ꓿ ꓖꓳ ꓟ ꓑꓶꓸ ꓓꓴ ꓜꓽ ꓡꓳꓼ ꓓꓳ ꓡꓳꓼ ꓟ ꓑꓶꓸ ꓓꓴ ꓠꓬꓲꓸ ꓠꓬꓲ ꓗꓪ ꓛꓲ ꓢꓲ ꓟꓳꓽ ꓟꓵꓽ ꓗꓪ ꓘꓴ ꓜꓲ ꓞꓳ 20 ꓟ ꓟꓽ ꓞꓲ ꓙꓳˍ ꓥ ꓡꓲ ꓢꓴ ꓠꓯꓸ ꓠꓴ ꓟꓲꓽ ꓗꓪ ꓚꓲ ꓡ ꓔꓲ ꓐꓴ ꓟ ꓢꓲ ꓒꓽ ꓠꓬꓲ ꓗꓪ ꓠꓽ ꓔꓬ ꓫꓵꓽ꓿ ꓮ ꓟꓶ ꓗꓪ ꓛꓲˍ ꓟꓲ ꓠꓽ ꓔꓬ ꓫꓵꓽ꓿ ꓢꓲ ꓒꓽ ꓥ ꓟꓲ ꓪꓽ ꓔꓯ ꓮꓸ ꓫꓵ ꓐꓯ ꓓꓴ ꓟꓽ ꓙꓳ ꓫꓵꓽ꓿ ꓕꓱ ꓡꓱ ꓖꓶ ꓠꓽ ꓔ ꓫꓵꓽ꓿ ꓬꓳ ꓦ ꓡꓱ ꓢꓴ ꓐꓴ ꓠꓬ ꓖꓳ ꓡꓱ ꓬꓰ ꓠ ꓗꓹ ꓫꓵꓽ꓿ ꓐꓯ ꓘꓶꓽ ꓙꓳˍ ꓠꓬ ꓐꓯ ꓘꓶꓽ ꓙꓳˍ ꓟ ꓔꓯ ꓛꓳ ꓠ ꓗꓹ ꓫꓵꓽ꓿ ꓖ ꓕꓲ ꓐꓶꓽ ꓛꓳ ꓕꓲ ꓐꓶꓽ ꓟ ꓟꓽ ꓛꓳ ꓕꓯ ꓟꓽ ꓛꓳ ꓟ ꓐꓰ ꓕꓲ ꓡꓰ ꓮꓽ ꓖꓶ ꓗꓷ ꓡꓰ ꓗꓴꓸ ꓫꓵꓽ ꓥ꓿ ꓟꓽ ꓦ ꓡꓱ ꓢꓴ ꓕꓲ ꓡꓰ ꓡꓳꓸ ꓟꓳꓻ ꓡꓯꓼ ꓶꓻ ꓟꓯꓻ ꓔ ꓢꓲ ꓪꓽ ꓘꓴ ꓦꓬꓻ ꓙꓰ ꓪꓽ ꓘꓴ ꓓꓴ ꓶꓻ ꓟꓯꓻ ꓙꓰ ꓟꓬꓱꓽ ꓬꓰ ꓙꓰ ꓕꓯ ꓟꓽ ꓦ ꓡꓱ ꓢꓴ ꓫꓱ ꓫꓱ ꓡꓳꓸ ꓟꓳꓻ ꓡꓯ ꓥ꓿ ꓦ ꓡꓱ ꓢꓴ ꓠꓬ ꓦ ꓡꓱ ꓢꓴ ꓡꓰ ꓐꓰ ꓞꓳ ꓙꓳ ꓐ ꓡ ꓟ ꓠꓬ ꓪꓴ-ꓢ ꓐꓯ ꓘꓶ ꓕꓱ ꓟ ꓗꓪ ꓙꓳˍ ꓟ ꓡꓰ ꓐꓰ ꓣꓳ ꓟꓸˍ ꓟꓲ ꓟꓸ ꓖꓶ꓾ ꓛꓳˍ ꓟꓲ ꓛꓳ꓾ ꓢꓷꓸˍ ꓟꓲ ꓢꓷꓸ꓾ ꓙꓽˍ ꓟꓲ ꓙꓽ ꓜꓲꓼ꓾ ꓢꓷꓸˍ ꓟꓲ ꓖꓳ ꓡꓱ ꓢꓷꓸ ꓙ ꓟꓳ ꓙ ꓕꓱ ꓡꓱ ꓬꓰ ꓕꓯ ꓢꓲ ꓡꓰ ꓘꓴ ꓜꓲ ꓞꓳˍ ꓟꓲ ꓬꓲ ꓚꓱꓹ ꓕꓱ ꓟ ꓠꓯꓸꓼ ꓗꓪ ꓛꓳ ꓫꓱꓽ ꓢꓲ ꓠꓬꓲ ꓪꓴ-ꓢ ꓠꓲꓹ ꓡꓶꓽ ꓠꓯꓸꓼ ꓗꓪ ꓞꓳ ꓙꓳ ꓐ ꓡ ꓥ꓿ ꓝꓮꓲ ꓕꓲ ꓝꓲꓸ ꓵ ꓠꓬꓲ ꓡ ꓥ꓿ ꓝꓲ ꓓꓴ ꓕꓳ ꓶ 2 ꓕꓱ 22 ꓝꓲꓸ꓾ ꓝꓲ ꓓꓴ 2 ꓕꓱ 22 ꓝꓲꓸ ꓕꓱ ꓡꓱ ꓐꓯ ꓔ ꓥ꓿ ꓬꓲ-ꓢꓷ-ꓡꓰ ꓡ ꓞꓳ ꓐꓴ ꓐꓯ ꓘꓶ ꓕꓱ ꓟ ꓔꓯ ꓠ ꓠꓹ꓾ ꓪꓴ-ꓢ ꓠꓬ ꓠꓽ-ꓢ-ꓡꓱ ꓢꓴ ꓬꓰ-ꓢꓴ ꓙꓲ-ꓢꓴ ꓗꓪ ꓐꓰ ꓠꓴ ꓪꓽ ꓗꓳ ꓡꓳ ꓗꓪ ꓪꓽ ꓠꓬꓲˍ ꓟ ꓟꓬꓱꓽˍ ꓐꓰ ꓓꓵꓽ ꓙꓽ ꓟꓶ ꓓꓴˍ ꓐꓰ ꓢꓷꓸ ꓡꓰ ꓓꓴ ꓬꓰ ꓢꓲ ꓬꓰ-ꓢꓴ ꓠꓬ ꓪꓴ-ꓢ ꓗꓪ ꓐꓰ ꓡ ꓢꓴ ꓥ ꓟ ꓟꓳꓸ ꓖꓶ ꓡ ꓟ ꓕꓱ ꓟ ꓠꓴ ꓪꓽ ꓢꓷꓸˍ ꓡꓳ꓿ ꓔꓯ ꓬꓰ-ꓢꓴ ꓠꓬ ꓪꓴ-ꓢ ꓗꓪ ꓐꓰ ꓡ ꓢꓴ ꓥꓳ꓾ ꓠ-ꓢ-ꓡꓱ ꓢꓴ ꓬꓰ-ꓢꓴ ꓠꓬ ꓪꓴ-ꓢ ꓗꓪ ꓐꓰ ꓡ ꓢꓴ ꓥꓳ ꓐꓯˍ ꓟ ꓢꓷꓸ ꓡꓰˍ ꓟ ꓠꓬ ꓮꓸ ꓫꓵ ꓗꓪ ꓐꓰ ꓥ ꓐꓯˍ꓾ ꓪꓽ ꓠꓬꓲˍ ꓟ ꓟꓬꓱꓽ꓾ ꓓꓵꓽ ꓙꓽ ꓟꓶˍ ꓟ ꓟꓬꓱꓽ ꓕꓱ ꓟ ꓗꓪ ꓐꓰ ꓠꓴ ꓪꓽ ꓢꓷꓸ ꓡꓰˍ ꓟ ꓥ ꓡꓳ ꓕꓱ ꓡꓱ ꓐꓯˍ ꓥ꓿ ꓖꓳ ꓡꓱ ꓠꓬ ꓠꓬꓲꓸ ꓠꓬꓲ ꓣꓳ ꓐꓴ ꓥ ꓟꓲ ꓪꓴ-ꓢ ꓚꓱꓹ ꓗꓪ ꓕꓶꓻ ꓕꓶˍ ꓡꓰ ꓬꓰ ꓢꓲ ꓠꓬꓲ ꓪꓴ-ꓢ ꓐꓯ ꓘꓶ ꓕꓱ ꓟ ꓔꓯ ꓙꓵꓻ ꓢꓲ ꓣꓳ ꓠ ꓡꓳꓹ ꓒꓵꓽ ꓛꓳˍ ꓐꓴ ꓠꓬ ꓘꓴ ꓜꓲ ꓞꓳ ꓘꓴ ꓠꓯꓸꓼ ꓗꓪ ꓟꓲ ꓢꓷꓸ ꓡꓰ ꓓꓴ ꓬꓲ ꓫꓵꓼ ꓬꓲ ꓙꓲꓽ ꓟꓽ ꓟꓳꓸ ꓖꓶ ꓡ꓾ ꓟꓳꓸ ꓖꓶ ꓡ ꓥꓳ꓿ ꓮ ꓟꓶ ꓕꓲ ꓟꓲ ꓠꓯ ꓡꓱꓸꓼ ꓗꓪ ꓠꓬ COVID-19 ꓥ꓾ 19꓾ 19 ꓥ꓾ ꓠꓻ ꓫꓵꓽ ꓖꓳ ꓟ ꓠꓻ ꓔꓬ ꓥ꓿ ꓮ ꓟꓶ 20 ꓓꓯ ꓑꓰꓹ ꓟꓽ ꓢꓷꓸ ꓥ꓿ ꓠꓻ ꓔꓬ ꓫꓵꓻ ꓢꓴˍ ꓟꓲ ꓐꓯ ꓖꓴ ꓟꓽ ꓓ ꓥ꓿ ꓫꓵꓻ ꓢꓴˍ ꓟꓲ ꓟꓬ ꓙꓳ꓾ ꓓꓻ ꓡꓰ ꓢꓴˍ ꓟꓲ ꓟꓬ ꓙꓳ꓿ ꓖꓳ ꓡꓱ ꓥ ꓟꓲ ꓫꓵꓻ ꓢꓴ ꓟꓬꓽ ꓟ ꓡꓯ ꓕꓲ ꓕꓲ ꓗꓪ ꓐꓯˍ ꓕꓯ ꓢꓯꓼ ꓦ ꓟꓽ ꓘꓴ ꓗꓪ ꓑꓲ ꓕꓯ ꓥ꓿ ꓢꓯꓼ ꓦ ꓟꓽ ꓘꓴ ꓗꓪ ꓑꓲ ꓕꓯ ꓢꓯꓼ ꓦ ꓙ ꓠꓹ ꓟ ꓐꓱ ꓶ ꓬꓲ ꓘꓶꓸ ꓬꓲ ꓙꓽ ꓖꓳ ꓟ ꓣꓱꓽ ꓠ ꓗꓹ꓿ ꓖꓳ ꓟ ꓣꓱꓽ ꓢꓲ ꓠꓬꓲ ꓫꓬꓹ ꓟꓽ ꓓ ꓪ ꓐꓯˍ ꓕꓯ ꓠꓬ ꓫꓵꓻ ꓟ ꓡꓰ ꓥꓳ꓿ ꓖꓳ ꓡꓱ ꓗꓪ ꓛꓲ ꓑꓲ ꓬꓰ ꓫꓵ ꓫꓵꓻ ꓔꓯ ꓖꓼ ꓔꓯ ꓗꓪ ꓠꓸ ꓦꓴ ꓔꓯ ꓬꓲ ꓢꓯꓼ ꓦ ꓓꓴ ꓞꓳ ꓢꓲ ꓠꓬꓲ ꓥꓳ ꓡꓳꓸ ꓓꓴ ꓟꓽ ꓙꓳ ꓗꓷ ꓡꓰ ꓫꓵ ꓪꓽ ꓘꓴ ꓢꓲ ꓓꓻ ꓬꓰ ꓟ ꓟꓬ ꓪꓽ ꓙꓳˍ ꓥ ꓥ꓿ ꓦ ꓡꓱ ꓢꓴ ꓐꓴ ꓘꓴꓽ ꓗꓪ ꓪ ꓠꓬ ꓓꓵꓽ ꓙꓽ ꓟꓶ ꓓꓴ ꓥ ꓫꓵ꓿ ꓠꓯ ꓞꓲꓼ ꓢꓲ ꓒꓽ ꓠꓬ ꓬꓰ ꓟꓽ ꓐ ꓡ ꓫꓵ꓿ ꓠꓯ ꓞꓲꓼ ꓥ ꓟꓲ ꓬꓰ ꓟꓽ ꓐ ꓡ ꓫꓵ꓿ ꓮ ꓡꓲ ꓫꓵꓽ ꓬꓲꓻ ꓙ ꓓꓴ ꓬꓲ ꓘꓶꓸ ꓬꓲ ꓙꓽ ꓥ ꓟꓲ ꓬꓲ ꓙ ꓟꓽ ꓐ ꓡ ꓫꓵ꓿ ꓮ ꓡꓲ ꓟꓲ ꓠꓻ ꓕꓱ ꓟ ꓔꓯ ꓪꓽ ꓘꓴ ꓢꓲ ꓓꓻ ꓡꓰ ꓟ ꓙꓳˍ ꓥ꓿ ꓦ ꓡꓱ ꓢꓴ ꓐꓴ ꓕꓶꓻ ꓕꓶꓻ ꓦ ꓡꓱ ꓐꓳ ꓐꓳˍ ꓡꓰ ꓪꓴ-ꓢ ꓔꓯ ꓶꓼ ꓓꓰꓽ ꓪꓽ ꓘꓴˍ ꓕꓯ ꓫꓵꓻ ꓦ ꓫꓵꓻ ꓦ ꓕꓱ ꓡꓱ ꓗꓹ ꓟ ꓥ ꓓꓻ ꓡꓰ ꓫꓵ꓿ ꓕꓱ ꓡꓱ ꓙꓳˍ ꓥ꓿ ꓕꓱ ꓟ ꓠꓬ ꓪꓴ-ꓢ ꓬꓲ ꓪꓽ ꓠꓬꓲˍ ꓟ ꓟꓬꓱꓽ ꓕꓱ ꓡꓱ ꓐꓯˍ ꓫꓵ꓿ ꓘꓴ ꓜꓲ ꓞꓳ ꓘꓳꓽ ꓗꓪ ꓣꓳ ꓦ ꓡꓱ ꓐꓳ ꓐꓳˍ ꓡꓰ ꓪꓴ-ꓢ ꓠꓲꓹ ꓡꓶꓽ ꓠꓯꓸꓼ ꓗꓪ ꓢꓯꓸ ꓔꓬ ꓙꓳ ꓔꓬ ꓢꓲ ꓠꓬꓲ ꓪꓴ-ꓢ ꓔꓯ ꓶꓼ ꓓꓰꓽ ꓪꓽ ꓘꓴ ꓢꓲ ꓠꓬꓲ ꓪꓴ-ꓢ ꓐꓯ ꓘꓶꓽ ꓗꓪ ꓙꓳˍ ꓟ ꓡꓰ ꓐꓰ ꓣꓳ ꓛꓳ ꓔꓬ ꓟꓸˍ ꓟꓲ ꓕꓱ ꓟ ꓡꓰ ꓐꓰ ꓟꓸ ꓔꓬ ꓠꓬ ꓘꓴ ꓜꓲ ꓞꓳ ꓘꓳꓽ ꓗꓪ ꓢꓷꓸ ꓡꓰ ꓓꓴˍ ꓟꓲ ꓪꓴ-ꓢ ꓡꓰ ꓟꓳꓸ ꓖꓶ ꓡ ꓥ ꓐꓯ ꓫꓵꓽ ꓥ꓿ ꓪꓴ-ꓢ ꓣꓳ ꓐꓰ ꓔꓬ ꓟ ꓬꓲ ꓢꓷꓸ ꓡꓰ ꓓꓴ ꓟꓳꓸ ꓖꓶ ꓡ ꓗꓪ ꓥꓳ꓿ ꓪꓴꓸ ꓠꓬ ꓙꓲꓽ ꓪꓽ ꓕꓱ ꓟ ꓬꓰ-ꓢꓴ ꓡꓰ ꓧꓪꓽ ꓗꓳ ꓓꓱ ꓒꓬꓱꓼ ꓡ ꓢꓴ ꓕꓱ ꓟ ꓡꓰ ꓪꓴ-ꓢ ꓐꓯ ꓘꓶꓽ ꓕꓱ ꓟ ꓮꓽ ꓟ ꓔꓯ ꓡꓯꓼ ꓙꓱ ꓗꓷ ꓥ꓿ ꓠꓬꓲꓽ ꓗꓪ ꓠꓬ ꓝꓲ ꓓꓴ ꓐꓴ ꓔꓯ ꓡꓯꓼ ꓙꓱ ꓔ ꓥ꓿ ꓝꓲ ꓓꓴ ꓐꓴ ꓔꓯ ꓡꓯꓼ ꓙꓱ ꓗꓷꓳ꓿ ꓝꓲ ꓓꓴ ꓐꓴ ꓡꓰ ꓐꓳ ꓔ ꓟ ꓔꓯ ꓠꓬ ꓮꓸ ꓫꓵ ꓐꓯˍ ꓐꓯ ꓠꓬ ꓢꓲꓽ ꓫꓬ ꯊꓳ ꓶ ꓕꓱ ꓡꓱ ꓐꓯˍ ꓥ꓿ ꓢꓲꓽ ꓫꓬ ꯊꓳ ꓶ ꓐꓯˍ ꓟꓲ ꓕꓱ ꓕꓲ ꓑꓶꓽ ꓟ ꓠꓬ ꓘꓶꓽ ꓫꓵꓽ ꓫꓵꓽ ꯊꓳ ꓶ ꓥ꓿ ꓝꓲ ꓓꓴ ꓐꓴ ꓡꓰ ꓐꓳ ꓔ ꓟ ꓠꓬ ꓘꓶꓽ ꓫꓵꓽ ꓫꓵꓽ ꯊꓳ ꓶ꓿ ꓮ ꓕꓯ ꓘꓶꓽ ꓫꓵꓽ ꓫꓵꓽ ꯊꓳ ꓶ ꓠꓯꓸꓼ ꓗꓪ ꓙꓳˍ ꓟ ꓠꓬ ꓬꓰ-ꓢꓴ ꓡꓰ ꓟꓸ ꓗꓷ ꓔ ꓟ ꓘꓴ ꓜꓲ ꓞꓳ ꓘꓴꓽ ꓠꓯꓸꓼ ꓗꓪ ꓬꓲ ꓪꓴꓸ ꓟ ꓦ ꓡꓱ ꓢꓴ ꓐꓴ ꓠꓯꓸꓼ ꓗꓪ ꓪꓴ-ꓢ ꓐꓰ ꓪꓴ-ꓢ ꓬꓲ ꓦ ꓟꓬꓱꓽ ꓮ ꓡꓲ ꓬꓰ ꓗꓷ ꓟ ꓟꓬ ꓢꓶꓽ ꓡꓰ ꓟꓳꓻ ꓢꓴ ꓠꓸ ꓑꓳꓸ ꓡꓰ ꓑ ꓙꓽ ꓢꓴ ꓪꓴ-ꓢ ꓡꓰ ꓢꓯꓼ ꓧꓳꓽ ꓖꓶ ꓔ ꓢꓴ ꓖꓳ ꓟ ꓡꓰ ꓐꓳ ꓔ ꓫꓵꓽ ꓥ꓿ ꓪꓴ-ꓢ ꓐꓯ ꓘꓶ ꓘꓳ ꓣꓴ ꓟꓶ ꓢꓲ ꓡꓰ ꓐꓳ ꓔ ꓫꓵꓽ꓿ ꓐꓳ ꓔ ꓕꓯ ꓠꓬꓲꓸ ꓠꓬꓲ ꓣꓳ ꓔꓯ ꓛꓲ ꓡꓳ꓿ ꓘꓴ ꓜꓲ ꓞꓳ ꓔꓯ ꓛꓲ ꓡꓳ꓿ ꓮ ꓡꓲ ꓬꓰ ꓠꓹ ꓟ ꓥ꓾ ꓛꓳ ꓠꓹ ꓟ ꓥ꓾ ꓟꓽ ꓛꓳ ꓠꓹ ꓟ ꓥ꓾ ꓛꓳ ꓠꓹ ꓟ ꓥ ꓥ꓿ ꓒꓲ-ꓡꓲ-ꓒꓲ 2 ꓕꓱ 6 ꓝꓲꓸ ꓗꓪ ꓐꓰ 8 ꓝꓲꓸ ꓗꓪ ꓥ꓿ ꓒꓲ-ꓡꓲ-ꓒꓲ 2 ꓕꓱ 6 ꓝꓲꓸ ꓗꓪ ꓐꓰ 8 ꓝꓲꓸ ꓗꓪ ꓕꓱ ꓡꓱ ꓐꓯ ꓔ ꓥ꓿ ꓬꓲ ꓠꓬ ꓪꓴ-ꓢ ꓒꓬꓱꓽ ꓙꓳ ꓞꓹ ꓥ ꓟꓲ ꓪꓴ-ꓢ ꓐꓰ ꓔꓱꓹ ꓪꓴꓸ ꓥ ꓟ ꓟꓲ ꓓꓳꓽ ꓔꓯ ꓩꓴ ꓗꓷ ꓟꓽ ꓬꓯꓼ ꓐꓰ ꓟꓽ ꓓꓵꓽ ꓙꓽ ꓙ꓿ ꓚꓲ ꓛꓬ ꓔꓯ ꓧꓳꓸ ꓩꓴ ꓗꓷ ꓢꓲ ꓚꓳ ꓑꓸ ꓒꓬꓱꓽ ꓙꓳ ꓢꓲ ꓠꓬꓲ ꓞꓳ ꓤ ꓒꓬꓱꓼ ꓶꓻ ꓡꓰꓳ꓿ ꓬꓲ ꓠꓬ ꓞꓳ ꓤ ꓒꓬꓱꓽ ꓙꓳ ꓢ ꓢꓲ ꓬꓲ ꓚꓲ ꓛꓬ ꓔꓯ ꓵ ꓡꓰ ꓝꓲ ꓢꓲ ꓠꓬꓲ ꓡꓯꓼ ꓐꓳ ꓔꓶꓸ ꓓꓴ ꓗꓪ ꓫꓵꓻ ꓗꓪ ꓛꓲ ꓒꓵꓽ ꓛꓳ ꓗꓷꓳ꓿ ꓮ ꓡꓲ ꓗꓪ ꓛꓲ ꓒꓵꓽ ꓛꓳ ꓗꓷꓳ ꓐꓯˍ꓾ ꓫꓬꓹ ꓗꓪ ꓛꓲ ꓒꓵꓽ ꓛꓳ ꓗꓷꓳ꓿ ꓮ ꓕꓯ ꓒꓵꓽ ꓛꓳ ꓗꓷ ꓢꓴ ꓕꓱ ꓕꓲ ꓣꓳ ꓬꓰ ꓗꓷ ꓟ ꓟꓬꓱꓽ ꓟꓸ ꓗꓷ ꓟ ꓐꓯ ꓘꓶ ꓮꓽ ꓟ ꓔꓯ ꓡꓯꓼ ꓙꓱ ꓔ꓾ ꓝꓲ ꓓꓴ ꓐꓴ ꓔꓯ ꓡꓯꓼ ꓙꓱ ꓔ꓿ ꓝꓲ ꓓꓴ ꓐꓴ ꓡꓰ ꓕꓳ ꓶ ꓗꓪ ꓐꓳ ꓗꓷ ꓔ ꓥ꓿ ꓐꓯ ꓘꓶꓽ ꓫꓵꓽ ꓫꓵꓽ ꓐꓯˍ ꓟ ꓥꓳ ꓥ꓿ ꓘꓶꓽ ꓫꓵꓽ ꓫꓵꓽ ꓕꓳ ꓶ ꓥꓳ꓿ ꓖꓳ ꓡꓱ ꓠꓬ ꓪꓴ-ꓢ ꓙꓵꓽ ꓪ ꓕꓱ ꓟ ꓠꓯꓸꓼ ꓗꓪ ꓙꓳ ꓟꓽ ꓙꓳ꓿ ꓪꓴ-ꓢ ꓙꓵꓽ ꓪ ꓕꓱ ꓟ ꓠꓯꓸꓼ ꓗꓪ ꓙꓳ꓿ ꓪꓴ-ꓢ ꓪꓽ ꓠꓬꓲˍ ꓟ ꓟꓲ ꓕꓱ ꓗꓪ ꓠꓯꓸꓼ ꓗꓪ ꓙꓳ꓿ ꓪꓴ-ꓢ ꓐꓯ ꓘꓶˍ ꓟꓲ ꓕꓱ ꓟ ꓠꓯꓸꓼ ꓗꓪ ꓙꓳ꓿ ꓕꓱ ꓟ ꓔꓯ ꓣꓳ ꓵ ꓔꓯ ꓪꓴ-ꓢ ꓡꓰ ꓣꓳ ꓔꓯ ꓫꓸ ꓕꓱ ꓔꓬ ꓟ ꓥ ꓟꓽ ꓥ꓿ ꓪꓴ-ꓢ ꓡꓰ ꓣꓳ ꓔꓯ ꓫꓸ ꓕꓱ ꓔꓬ ꓟ ꓥꓳ꓿ ꓣꓳ ꓟꓽ ꓵ ꓔꓬ ꓟ ꓠꓬ ꓪꓴ-ꓢ ꓢꓯꓼ ꓣꓳ ꓟꓽ ꓑ ꓙꓽꓳ꓿ ꓣꓳ ꓵ ꓔꓬ ꓠꓬ ꓪꓴ-ꓢ ꓬꓲ ꓢꓯꓼ ꓑ ꓙꓽˍ ꓥꓳ꓿ ꓪꓴ-ꓢ ꓡꓰ ꓢꓯꓼ ꓧꓳꓽ ꓗꓷ ꓔ ꓟ ꓐꓯ ꓘꓶ ꓑ ꓙꓽˍ ꓥꓳ꓿ ꓐꓯ ꓘꓶ ꓕꓱ ꓟ ꓔꓯ ꓣꓳ ꓛꓳ ꓔꓬ ꓐ ꓠꓬ ꓪꓴ-ꓢ ꓪꓽ ꓠꓬꓲˍ ꓟ ꓟꓲ ꓣꓳ ꓐꓰ ꓛꓳ ꓞꓹ ꓥꓳ꓿ ꓮ ꓡꓲ ꓐꓯ ꓠꓬ ꓪꓴ-ꓢ ꓬꓲ ꓪꓽ ꓠꓬꓲˍ ꓟ ꓠꓬ ꓪꓴ-ꓢ ꓐꓯ ꓘꓶ ꓕꓱ ꓟ ꓠꓯꓸꓼ ꓗꓪ ꓙꓳ꓿ ꓖꓳ ꓡꓱ ꓠꓬꓲ ꓬꓰ-ꓢꓴ ꓡꓰ ꓙꓵꓽ ꓪ ꓕꓱ ꓟ ꓮꓽ ꓟ ꓔꓯ ꓡꓯꓼ ꓙꓱ ꓗꓷ꓾ ꓝꓲ ꓓꓴ ꓐꓴ ꓔꓯ ꓡꓯꓼ ꓙꓱ ꓗꓷꓳ꓿ ꓝꓲ ꓓꓴ ꓐꓴ ꓡꓰ ꓙꓵꓽ ꓪ ꓕꓱ ꓟ ꓮꓽ ꓟ ꓔꓯ ꓡꓯꓼ ꓙꓱ ꓔ꓾ ꓘꓴ ꓜꓲ ꓞꓳ ꓔꓯ ꓡꓯꓼ ꓙꓱ ꓔ ꓥ꓿ ꓠꓬꓲꓸ ꓠꓬꓲ ꓣꓳ ꓠꓬ ꓘꓴ ꓜꓲ ꓞꓳ ꓥ ꓟꓽ ꓥ꓿ ꓥ ꓡꓳ ꓥ꓿ ꓣꓳ ꓐꓴ ꓠꓬ ꓘꓴ ꓜꓲ ꓞꓳ ꓥꓳ꓿ ꓬꓳ-ꓦ 19 ཐོས 13 ꓝꓲꓸ ꓵ ꓡꓯ ꓥ꓿ ꓬꓳ-ꓦ 19 ཐོས 13 ꓝꓲꓸ꓿ ꓖꓳ ꓡꓱ ꓥ ꓟꓲ ꓔꓱꓹˍ ꓟ ꓦ ꓛꓲ ꓡ ꓠꓬ ꓔꓱꓹˍ ꓟ ꓮꓽ ꓙꓵ ꓗꓪ ꓬꓲ ꓡꓰ ꓠꓴ ꓪꓽ ꓔꓯ ꓧꓳꓽ ꓙꓰ ꓡ ꓥꓳ꓿ ꓮ ꓡꓲꓳ ꓐꓯ ꓠꓬ ꓬꓲ ꓚꓲ ꓛꓬ ꓠꓲꓹ ꓡꓶꓽ ꓗꓪ ꓐꓰ ꓟꓽ ꓫꓸ ꓕꓱ꓿ ꓬꓲ ꓮ ꓡꓲ ꓑ ꓙꓽ ꓠꓬ ꓖꓳ ꓡꓱ ꓫꓸ ꓕꓱ ꓢꓲ ꓒꓬꓱꓼ ꓡ ꓠꓹ ꓟ ꓫꓵꓽ ꓪꓴˍ ꓟꓲ ꓠꓴ ꓪꓽ ꓔꓯ ꓟꓳꓸ ꓖꓶ ꓡ ꓥꓳ꓿ ꓮꓽ ꓟ ꓔꓯ ꓐꓯ ꓔꓬ ꓕꓯ ꓟ ꓢꓲꓽ ꓫꓬ ꓟ ꓦ ꓔꓯ ꓐꓯ ꓔꓬ꓿ ꓬꓰ-ꓢꓴ ꓠꓬ ꓝꓲ ꓓꓴ ꓐꓴ ꓔꓯ ꓙꓵꓽ ꓪ ꓡꓯꓼ ꓙꓱ ꓗꓷ ꓗꓸ ꓠꓯꓸ ꓠꓬ ꓮ ꓡꓲ ꓗꓪ ꓙꓰ ꓗꓷꓳ꓿ ꓟꓴꓽ ꓗꓪ ꓓꓯ ꓙꓰꓳ꓿ ꓪꓴ-ꓢ ꓡꓯꓼ ꓙꓬ ꓗꓪ ꓠꓬꓲꓸ ꓠꓸ ꓡꓰꓳ꓿ ꓖꓳ ꓡꓱ ꓠꓬꓲ ꓬꓰ-ꓢꓴ ꓫꓱꓸ ꓫꓱˍ ꓘꓴ ꓜꓲ ꓞꓳ ꓘꓴꓽ ꓠꓯꓸꓼ ꓗꓪ ꓟꓬꓱꓽ ꓬꓰ ꓢꓴ ꓟꓸ ꓖꓶ ꓢꓴ ꓧꓳꓽ ꓖꓶ ꓢꓴ ꓖꓶ ꓩꓴ ꓡꓳ꓿ ꓬꓰ-ꓢꓴ ꓡꓰ ꓙ ꓟꓳ ꓔ꓿ ꓮꓽ ꓟ ꓥ꓾ ꓢꓲꓽ ꓫꓬ ꓟ ꓦ ꓥ꓿ ꓬꓰ-ꓢꓴ ꓠꓬ ꓪꓴ-ꓢ ꓡꓰ ꓮ ꓡꓲ ꓐꓯ ꓠꓬ ꓮ ꓡꓲ ꓫꓸ ꓕꓱˍ꓾ ꓢꓲꓽ ꓫꓬ ꓟ ꓦ ꓟꓬ ꓮ ꓡꓲ ꓫꓸ ꓕꓱˍ꓾ ꓪꓴ-ꓢ ꓡꓰ ꓮ ꓡꓲ ꓐꓯ ꓠꓬ ꓮ ꓡꓲ꓾ ꓬꓰ-ꓢꓴ ꓡꓰ ꓮ ꓡꓲ ꓐꓯ ꓠꓬ ꓮ ꓡꓲ ꓫꓸ ꓕꓱˍ ꓥ꓿ ꓢꓲꓽ ꓫꓬ ꓟ ꓦ ꓗꓷ ꓚꓲ ꓛꓬ ꓠꓲꓹ ꓡꓶꓽ ꓗꓪ ꓐꓰ ꓮ ꓡꓲ ꓠꓲꓹ ꓫꓵ ꓮ ꓡꓲ ꓟꓸ ꓔꓬ ꓫꓵꓽ ꓟꓽ ꓥ꓿ ꓪꓴ-ꓢ ꓐꓯ ꓘꓶꓽ꓾ ꓪꓴ-ꓢ ꓡꓰ ꓬꓲ ꓔꓯ ꓮ ꓡꓲ ꓖꓶ ꓩꓴ ꓡ ꓠꓬ ꓮ ꓡꓲ ꓑ ꓙꓽˍ ꓠꓬ ꓖꓳ ꓟ ꓡꓰ ꓐꓰ ꓣꓳ ꓔꓯˍ ꓟꓲ ꓟꓸ ꓖꓶˍ ꓥ ꓣꓳ꓿ ꓔꓱꓹˍ ꓟ ꓗꓪ ꓧꓳꓽ ꓙꓰ ꓔꓬ ꓣꓳ꓿ ꓪꓴꓸ ꓠꓬꓲ ꓢꓲꓽ ꓫꓬ ꓟ ꓦ ꓡꓰ ꓟꓸ ꓖꓶˍ ꓟ ꓔꓱꓹ ꓟ ꓔꓱꓹ꓾ ꓔꓱꓹˍ ꓡꓳ ꓥ꓿ ꓔꓱꓹˍ ꓟ ꓗꓪ ꓣꓳ ꓔꓯ ꓫꓱꓽ ꓗꓴꓸ ꓠꓹ ꓟ꓾ ꓔꓱꓹˍ ꓟ ꓔꓯ ꓣꓳ ꓙꓽ ꓜꓲꓼ ꓡꓰ ꓠꓹ ꓟ ꓟꓸ ꓖꓶ ꓢꓴ ꓧꓳꓽ ꓖꓶ ꓢꓴ ꓠꓬ ꓪꓴ-ꓢ ꓦ ꓔꓯ ꓟ ꓥ ꓡꓳ ꓣꓳ꓿ ꓪꓴꓸ ꓠꓬꓲ ꓪꓴ-ꓢ ꓦ ꓔꓯ ꓣꓳ ꓣꓱꓽ ꓟꓽ ꓬꓯꓼ ꓗꓹ ꓟꓽ ꓗꓹ꓿ ꓣꓱꓽ ꓬꓯꓼ ꓡꓳ꓿ ꓟꓽ ꓙꓳ ꓟꓽ ꓓ ꓥ꓿ ꓪꓴ-ꓢ ꓦ ꓟꓽ ꓙꓳ ꓟꓽ ꓓ ꓫꓵꓽ꓿ ꓐꓯ ꓘꓶꓽ ꓕꓱ ꓟ ꓔꓯ ꓢꓯꓼ ꓧꓳꓽ ꓢꓴˍ ꓟꓲ ꓪꓴ-ꓢ ꓦ꓾ ꓐꓯ ꓘꓶꓽ ꓕꓱ ꓟ ꓔꓯ ꓙꓽ ꓜꓲꓼ ꓡꓰ ꓠꓹ ꓟ ꓟꓸ ꓖꓶ ꓢꓴˍ ꓟꓲ ꓪꓴ-ꓢ ꓦ꓾ ꓔꓱꓹˍ ꓟ ꓔꓯ ꓢꓷꓸ ꓡꓰ ꓠꓹ ꓟ ꓧꓳꓽ ꓖꓶ ꓢꓴˍ ꓟꓲ ꓪꓴ-ꓢ ꓦ꓾ ꓪꓴ-ꓢ ꓡꓰ ꓮ ꓡꓲ ꓐꓯˍ ꓡꓰ ꓣꓳ ꓔꓯ ꓟꓸ ꓖꓶ ꓢꓴˍ ꓟꓲ ꓪꓴ-ꓢ ꓦ꓾ ꓔꓱꓹ ꓔꓱꓹ ꓟꓸ ꓖꓶ ꓢꓴ ꓠꓬ ꓪꓴ-ꓢ ꓦ ꓥ꓿ ꓪꓴꓸ ꓠꓬꓲ ꓪꓴ-ꓢ ꓦ ꓕꓱ ꓟ ꓘꓴ ꓜꓲ ꓞꓳ ꓔꓯ ꓖꓶ ꓔ ꓥ꓿ ꓮ ꓡꓲ ꓕꓯ ꓖꓶ ꓔ ꓥ꓿ ꓬꓰ-ꓢꓴ ꓠꓬ ꓫꓵꓻ ꓢꓲ ꓢꓯꓸ ꓡ ꓕꓯ ꓟꓲ ꓠꓯ ꓗꓪ ꓟꓬ ꓠꓬꓲ ꓔꓬ꓾ 40 ꓠꓬꓲ ꓔꓬ ꓗꓷꓳ꓿ ꓮ ꓕꓯ 40 ꓠꓬꓲ ꓐꓲ ꓡꓰ ꓕꓯ ꓟꓴꓽ ꓗꓪ ꓙꓰ ꓗꓷꓳ꓿ ꓬꓰ-ꓢꓴ ꓡꓰ ꓐꓯˍ ꓟ ꓠꓬ ꓥꓪ ꓫꓱꓸ ꓫꓱˍ ꓫꓵꓽ ꓕꓲ ꓪꓽ ꓖꓶ ꓩꓴ ꓡ ꓥꓳ ꓕꓱ ꓡꓱ ꓐꓯˍ ꓥ꓿ ꓠꓴ ꓪꓽ ꓔꓯ ꓟꓸ ꓖꓶ ꓢꓴ ꓔꓱꓹˍ ꓟ ꓗꓪ ꓧꓳꓽ ꓙꓰ ꓢꓴ ꓥꓪ ꓫꓱꓸ ꓫꓱˍ ꓫꓵꓽ ꓕꓲ ꓪꓽ ꓖꓶˍ ꓥꓳ꓿ ꓝꓲ ꓓꓴ ꓐꓴ ꓔꓯ ꓡꓰ ꓗꓪ ꓔꓬ ꓐꓯˍ꓾ ꓙꓲ-ꓣꓴ-ꓢ-ꓡꓱ ꓗꓪ ꓦꓴ ꓠꓬꓹ ꓔꓬ ꓓꓴ꓿ ꓖꓳ ꓡꓱ ꓠꓬꓲ ꓝꓲ ꓓꓴ ꓐꓴ ꓮ ꓟꓬ ꓠꓬꓲ ꓦꓴ ꓠꓬꓹ ꓗꓷꓳ꓾ 10 ꓠꓬꓲ ꓦꓴ ꓠꓬꓹ ꓗꓷꓳ꓿ 10 ꓠꓬꓲ ꓦꓴ ꓠꓬꓹ ꓗꓷ ꓟ ꓮꓽ ꓙꓵ ꓐꓲ ꓡ ꓕꓽ ꓟꓬ ꓠꓬꓲ ꓥ꓾ 50 ꓠꓬꓲ꓾ 50 ꓠꓬꓲ ꓟ ꓮꓸ ꓫꓵ ꓑꓮꓲ ꓥ꓾ 50 ꓠꓬꓲ ꓑꓮꓲ꓿ ꓝꓲ ꓓꓴ ꓕꓳ ꓶ ꓠꓬꓲ ꓕꓱ ꓗꓪ 50 ꓠꓬꓲ ꓑꓮꓲ ꓐꓯˍ ꓟ ꓕꓲ ꓟ ꓔꓯ ꓐꓯ ꓥ ꓥ꓿ 50 ꓠꓬꓲ ꓬꓰ-ꓢꓴ ꓟꓴꓽ ꓗꓪ ꓓꓯ ꓙꓰ ꓗꓸ ꓠꓯꓸ 10 ꓠꓬꓲ꓾ ꓬꓰ-ꓢꓴ ꓫꓵꓻ ꓢꓲ ꓢꓯꓸ ꓡ ꓗꓸ ꓠꓯꓸ ꓐꓯ ꓠꓬ 50 ꓠꓬꓲ꓿ ꓕꓲ ꓟ ꓠꓯꓸ ꓗꓪ ꓬꓰ-ꓢꓴ ꓡꓰ ꓙ ꓟꓳ ꓔ ꓟ ꓖꓶ ꓩꓴ ꓡꓳ꓿ ꓮꓽ ꓟ ꓔꓯ ꓖꓶ ꓔ ꓥ꓾ ꓘꓴ ꓜꓲ ꓞꓳ ꓔꓯ ꓖꓶ ꓩꓴ ꓡ ꓫꓵ꓿ ꓘꓴ ꓜꓲ ꓞꓳ ꓔꓯ ꓟꓸ ꓖꓶ ꓢꓴ꓾ ꓧꓳꓽ ꓖꓶ ꓢꓴ꓾ ꓬꓰ ꓙ ꓢꓴ꓾ ꓔ ꓙ ꓢꓴ꓾ ꓔꓱꓹˍ ꓟ ꓗꓪ ꓛꓳ ꓗꓴꓸ ꓠꓹ ꓟ ꓟꓸ ꓖꓶ ꓢꓴ ꓪꓴ-ꓢ ꓬꓲ ꓦ ꓣꓳ ꓔꓯ ꓖꓶ ꓔ ꓥ꓿ ꓝꓲ ꓓꓴ 2 ꓕꓱ 42 ꓗꓪ ꓡꓳꓸ ꓠꓬꓲ ꓥ꓿ ꓝꓲ ꓓꓴ 2 ꓕꓱ 42 ꓗꓪ ꓕꓱ ꓡꓱ ꓐꓯˍ ꓥ꓿ ꓬꓲ ꓪꓽ ꓠꓬ ꓝꓲ ꓓꓴ ꓐꓴ ꓟꓸ ꓖꓶˍ ꓟ ꓐꓰ ꓕꓲ ꓠꓲꓹ ꓕꓲ ꓪꓽ ꓬꓰˍ ꓟ ꓐꓰ ꓑ ꓑ ꓦꓶˍ ꓟ ꓐꓰ ꓪꓽ ꓘꓴˍ ꓟ ꓗꓪ ꓬꓲ ꓑꓶꓸ ꓟꓽ ꓞꓷꓹ ꓞꓷꓹ ꓕꓶꓻ ꓕꓶˍ ꓡꓰ ꓬꓰˍ ꓡꓳ꓿ ꓮ ꓕꓯ ꓬꓲ ꓪꓽ ꓐꓯˍ ꓟ ꓮꓽ ꓟ ꓔꓯ ꓐꓯˍ꓾ ꓘꓴ ꓜꓲ ꓞꓳ ꓔꓯ ꓐꓯ ꓔꓬ ꓫꓵ꓿ ꓘꓴ ꓜꓲ ꓞꓳ ꓐꓴ ꓠꓬ ꓝꓲ ꓓꓴ ꓐꓴ ꓡꓰ ꓟꓸ ꓖꓶˍ ꓟ ꓗꓪ ꓕꓶꓻ ꓕꓶˍ ꓬꓰˍ ꓡꓳ꓿ ꓝꓲ ꓓꓴ ꓐꓴ ꓡꓰ ꓟꓸ ꓖꓶˍ ꓟ ꓠꓬ ꓮꓸ ꓫꓵ ꓟꓸ ꓖꓶ ꓔꓬ ꓥ꓿ ꓪꓴ-ꓢ ꓐꓯ ꓘꓶ ꓕꓱ ꓟ ꓟꓸ ꓖꓶ ꓔꓬ ꓫꓵ꓿ ꓬꓰ-ꓢꓴ ꓡꓰ ꓟꓸ ꓔ ꓟ ꓟꓸ ꓖꓶ ꓔꓬ ꓫꓵ꓿ ꓢꓲꓽ ꓫꓬ ꓟ ꓦ ꓡꓰ ꓟꓸ ꓖꓶ ꓡ ꓟ ꓟꓸ ꓔꓬ ꓫꓵ꓿ ꓘꓴ ꓜꓲ ꓞꓳ ꓔꓯ ꓟꓸ ꓔꓬ ꓫꓵ꓿ ꓬꓲ ꓪꓽ ꓚꓲ ꓛꓬ ꓓꓵꓽ ꓙꓽ ꓢꓲ ꓟꓸ ꓔꓬ ꓫꓵ ꓟꓽ ꓥ꓿ ꓡ ꓞꓳ ꓕꓲ ꓐꓱ ꓠꓬ ꓠꓬꓲꓸ ꓠꓬꓲ ꓟ ꓦꓬꓼ ꓠꓬꓲ ꓗꓪ ꓡꓰ ꓐꓯ ꓐꓯ ꓔꓯ ꓬꓰ-ꓢꓴ ꓚꓳ ꓒꓯꓹ ꓐꓴ ꓠꓬ ꓕꓳ ꓶ ꓟꓽ ꓢꓷꓸ ꓔ ꓙꓳ꓾ ꓟꓽ ꓢꓳ ꓦ ꓙꓳ꓿ ꓕꓱ ꓡꓱ ꓐꓯ ꓢꓴ ꓮꓽ ꓘꓶꓸ ꓙꓳˍ ꓥ ꓥ꓿ ꓬꓰ-ꓢꓴ ꓚꓳ ꓒꓯꓹ ꓚꓵ ꓚꓵ ꓐꓯ ꓕꓯ ꓛꓳꓽ ꓒꓯꓹ ꓐꓯˍ ꓟ ꓟꓲ ꓣꓳ ꓡꓲ ꓢꓴ ꓥꓳꓽ ꓗꓪ ꓮꓽ ꓠꓱ ꓕꓯ ꓞꓳ ꓟꓳꓽ ꓐꓴ ꓡꓰ ꓕꓱ ꓡꓱ ꓐꓯ ꓔ ꓟ ꓑꓶꓸ ꓓꓴ ꓬꓰ-ꓢꓴ ꓬꓲ ꓛꓳꓽ ꓒꓯꓹ ꓣꓳ ꓟꓸ ꓟꓲ ꓗꓪ ꓕꓱ ꓡꓱ ꓙꓳˍ ꓫꓵꓽ ꓥ ꓥ꓿ ꓟꓸ ꓟꓲ ꓗꓪ ꓠꓬ ꓛꓳꓽ ꓒꓯꓹ ꓟꓽ ꓐꓯ ꓔ ꓫꓵꓽ꓿ ꓟꓸ ꓟꓲ ꓗꓪ ꓠꓬ ꓟ-ꓓꓯ-ꓕꓯ-ꓢꓲ ꓐꓯ ꓔ ꓫꓵꓽ꓿ ꓟ-ꓓꓯ-ꓕꓯ-ꓢꓲ ꓐꓯ ꓕꓯ ꓠꓬ ꓢꓴ ꓛꓳ ꓢꓴ ꓐꓯ ꓫꓵꓽ꓿ ꓢꓲ ꓤ ꓐꓯˍ ꓟꓲ ꓓꓻ ꓫꓵꓽ꓿ ꓟ-ꓓꓯ-ꓕꓯ-ꓢꓲ ꓐꓯˍ ꓟ ꓠꓬ ꓟꓸ ꓢꓴ ꓖꓳ ꓟ ꓗꓪ ꓙꓰ ꓧꓶ ꓬꓲ ꓗꓪ ꓙꓰ꓾ ꓟꓸ ꓢꓴ ꓖꓳ ꓟ ꓮꓸ ꓫꓵ ꓬꓰ ꓧꓶ ꓬꓲ ꓗꓷ ꓬꓰ꓾ ꓟꓸ ꓢꓴ ꓡꓰ ꓮꓸ ꓫꓵ ꓟꓸ ꓖꓶ ꓡ ꓠꓬꓲ ꓬꓲ ꓗꓷ ꓢꓴ꓾ ꓕꓲ ꓪꓺꓼ ꓤ꓾ ꓕꓲ ꓪꓺꓼ ꓔꓬ꓾ ꓕꓲ ꓪꓺꓼ ꓢꓴ ꓡꓯꓼ ꓕꓲ ꓢꓴ ꓫꓵꓽ꓿ ꓢ ꓘꓳꓼ ꓕꓲ ꓐꓶꓽ ꓢꓴ ꓔ ꓫꓵꓽ꓿ ꓠꓬꓲꓸ ꓠꓬꓲ ꓣꓳ ꓟꓸ ꓟꓲ 10 ꓘꓳꓼ ꓢꓴ ꓥ ꓟꓲ ꓪꓽ ꓢ ꓘꓳꓼ ꓕꓲ ꓐꓶꓽ ꓢꓴ ꓔ ꓟ ꓔꓯ ꓖꓼ ꓟꓽ ꓟꓶ꓿ ꓝꓲ ꓓꓴ ꓐꓴ ꓠꓬ ꓬꓰ-ꓢꓴ ꓔꓯ ꓢꓳ ꓔ ꓫꓵꓽ꓿ ꓟꓬ ꓢꓶꓽ ꓟꓳ ꓟꓳ ꓢꓳ ꓔ ꓫꓵꓽ꓿ ꓢꓯꓼ ꓟꓬ ꓢꓲ ꓒꓽ ꓔꓯ ꓢꓳ ꓔ ꓫꓵꓽ꓿ ꓐꓯ ꓘꓶꓽ ꓬꓲ ꓢꓲ ꓒꓽ ꓔꓯ ꓢꓳ ꓔ ꓫꓵꓽ꓿ ꓮ ꓕꓯ ꓐꓯ ꓘꓶꓽ ꓬꓲ ꓢꓲ ꓒꓽ ꓬꓲ ꓦ ꓟꓲ ꓬꓲ ꓪꓽ ꓠꓯꓸꓼ ꓗꓪ ꓔꓬ ꓢꓲ ꓠꓬꓲ ꓕꓶꓻ ꓕꓶꓻ ꓡꓰ ꓘꓴ ꓜꓲ ꓞꓳ ꓔꓯ ꓟꓸ ꓖꓶˍ ꓫꓵꓽ꓿ ꓮꓸ ꓫꓵ ꓟꓸ ꓖꓶˍ ꓐꓯ ꓕꓯ ꓪꓴ-ꓢ ꓐꓯ ꓘꓶꓽ ꓕꓲ ꓟ ꓟꓸ ꓖꓶ ꓔꓬ ꓫꓵꓽ꓿ ꓟꓽ ꓑꓶꓸ ꓓꓴ ꓘꓴ ꓜꓲ ꓞꓳ ꓕꓶꓻ ꓡꓰˍ ꓫꓵꓽ꓿ ꓟꓸ ꓖꓶˍ ꓟ ꓡꓰ ꓟꓽ ꓞꓲ ꓪꓽ ꓘꓴˍ ꓟ ꓗꓪ ꓟꓲ ꓕꓶꓻ ꓕꓶꓻ ꓬꓰˍ ꓠꓴ꓿ ꓠꓬꓲꓸ ꓠꓬꓲ ꓣꓳ ꓐꓴ ꓪꓽ ꓘꓴ ꓔꓬ ꓟꓽ ꓘꓴ ꓔꓬ ꓟꓸ ꓖꓶˍ ꓟ ꓪꓽ ꓘꓴˍ ꓟ ꓥ꓿ ꓔꓯ ꓪꓽ ꓘꓴˍ ꓟ ꓪꓽ ꓘꓴˍ ꓟ ꓐꓯˍ ꓟ ꓖꓶ ꓪꓽ ꓘꓴ ꓙꓲ ꓗꓪ ꓡ ꓢꓲ ꓪꓽ ꓘꓴˍ ꓟ ꓔꓯ ꓡꓰ ꓟꓽ ꓐꓯˍ ꓥ꓿ ꓠꓬꓲꓸ ꓠꓬꓲ ꓣꓳ ꓪꓽ ꓘꓴˍ ꓔꓯ ꓠꓽ ꓢ ꓠꓬꓲ ꓟꓶ ꓘꓶꓽ ꓪꓽ ꓘꓴ꓾ ꓢꓲ ꓒꓯꓹ ꓠꓬ ꓪꓽ ꓘꓴ꓾ ꓠꓽ ꓛꓳꓽ ꓠꓬꓲ ꓟꓶ ꓘꓶꓽ ꓪꓽ ꓘꓴ꓾ ꓪꓽ ꓘꓴ ꓜꓲ ꓔꓴ ꓗꓪ ꓪꓽ ꓘꓴˍ ꓟ ꓔꓯ ꓢꓲ ꓣꓳ ꓪꓽ ꓘꓴˍ ꓟ ꓐꓯˍ ꓫꓵꓽ꓿ ꓡꓯ ꓟꓲ ꓟꓸ ꓟꓲ ꓗꓪ ꓕꓶꓻ ꓕꓶꓻ ꓡꓰ ꓪꓽ ꓘꓴˍ ꓡꓳ ꓐꓯˍ ꓕꓯ ꓠꓬ ꓪꓽ ꓘꓴˍ ꓟ ꓬꓲ ꓫꓱꓹ ꓙꓳ ꓡꓰ ꓟ ꓔꓯ ꓐꓯˍ ꓫꓵꓽ꓿ ꓪꓽ ꓘꓴ ꓠꓲꓹ ꓫꓵˍ ꓟ ꓠꓲꓹ ꓟ ꓙꓳˍ ꓫꓵꓽ꓿ ꓬꓲ ꓬꓲꓼ ꓙꓳ ꓡꓰ ꓐꓯ ꓫꓵ ꓡꓳ ꓥ꓿ ꓪꓽ ꓬꓹ-ꓐ ꓜꓽ ꓢꓴ ꓬꓹ-ꓐ ꓬꓲꓼ ꓙꓳˍ ꓟꓽ ꓜꓽ ꓟꓽ ꓓ ꓗꓹ ꓟ ꓡꓰ ꓐꓰ ꓪꓽ ꓘꓴ ꓢꓴ ꓪꓽ ꓘꓴ ꓬꓲ ꓬꓲꓼ ꓙꓳ ꓡꓰ ꓟꓽ ꓪꓽ ꓘꓴ ꓟꓽ ꓓ ꓗꓹ ꓫꓵꓽ꓿ ꓪꓽ ꓘꓴ ꓠꓲꓹ ꓫꓵˍ ꓟ ꓠꓲꓹ ꓟ ꓙꓳˍ ꓫꓵꓽ꓿ ꓪꓽ ꓘꓴ ꓦꓲ ꓗꓪ ꓟꓽ ꓥ ꓟꓲ ꓦꓲ ꓗꓪ ꓔꓬ ꓟꓲ ꓟꓲꓽ ꓬꓰ ꓖꓴ ꓗꓪ ꓔꓬ ꓟꓲ ꓪꓽ ꓘꓴ ꓠꓲꓹ ꓫꓵˍ ꓟ ꓠꓲꓹ ꓟ ꓙꓳ ꓬꓲ ꓫꓱꓹ ꓙꓳ ꓡꓰ ꓟ ꓔꓯ ꓐꓯˍ ꓫꓵꓽ꓿ ꓕꓶꓻ ꓕꓶꓻ ꓡꓰ ꓪꓽ ꓘꓴˍ ꓥ ꓐꓯˍ ꓕꓯ ꓮ ꓕꓯ ꓟꓲ ꓪꓽ ꓘꓴ ꓔꓬ ꓟ ꓔꓯ ꓐꓯˍ ꓫꓵꓽ꓿ ꓪꓽ ꓘꓴ ꓠꓲꓹ ꓫꓵˍ ꓟ ꓬꓲ ꓫꓱꓹ ꓕꓱ ꓡꓱ ꓙꓳ ꓡꓰˍ ꓫꓵꓽ꓿ ꓮꓸ ꓫꓵ ꓑꓶꓸ ꓓꓴ ꓐꓯˍ ꓕꓯ ꓪꓴ-ꓢ ꓦ ꓣꓳ ꓠꓯꓸꓼ ꓗꓪ ꓔꓬ ꓢꓲ ꓠꓬꓲ ꓪꓴ-ꓢ ꓐꓯ ꓘꓶꓽˍ ꓟꓲ ꓣꓳ ꓑ ꓙꓽ ꓟꓶˍ ꓟ ꓐꓳ ꓓꓴ ꓐꓯ ꓘꓶꓽ ꓕꓲ ꓟ ꓗꓪ ꓐꓰ ꓪꓽ ꓘꓴ ꓠꓲꓹ ꓫꓵˍ ꓟ ꓠꓲꓹ ꓟ꓾ ꓪꓴ-ꓢ ꓔꓯ ꓫꓱꓸ ꓖꓶ ꓠꓲꓹ ꓫꓵˍ ꓟ ꓠꓲꓹ ꓟ ꓣꓳ ꓠꓯꓸꓼ ꓗꓪ ꓓꓵꓽ ꓡ ꓫꓵꓽ꓿ ꓮ ꓕꓯ ꓝꓮꓲ ꓕꓲ ꓟ ꓡꓰ ꓟꓽ ꓝꓲ ꓫꓵꓽ ꓬꓰˍ ꓐꓯˍ ꓙꓻ ꓡꓯꓽ ꓘꓳˍ ꓟ ꓕꓯ ꓙꓻ ꓡꓯꓽ ꓘꓳˍ ꓟ ꓗꓪ ꓕꓶꓻ ꓕꓶꓻ ꓡꓰ ꓬꓰˍ ꓣꓳ꓿ ꓙꓻ ꓡꓯꓽ ꓘꓳˍ ꓟ ꓐꓯˍ ꓟ ꓠꓬ ꓠꓬꓲꓽ ꓫꓵꓽ ꓔꓯ ꓐꓯ ꓬꓰˍ ꓥ꓿ ꓕꓲ ꓫꓵꓽ ꓟ ꓠꓬ ꓮ ꓕꓯ ꓟꓲ ꓕꓲ ꓠꓲꓹ ꓕꓲ ꓪꓽ ꓪꓽ ꓘꓴˍ ꓟ ꓔꓯ ꓐꓯˍ ꓫꓵꓽ꓿ ꓣꓳ ꓟꓵꓽ ꓗꓪ ꓣꓳ ꓕꓯ ꓟꓵꓽ ꓗꓪ ꓠꓹ ꓕꓯ ꓠꓬ ꓦ ꓡꓱ ꓢꓴ ꓟꓬꓹ ꓙꓳ ꓧꓶ ꓕꓲ ꓐꓶꓽ ꓟꓽ ꓞꓲ ꓟ ꓠꓬ ꓪꓽ ꓟꓽ ꓘꓴ ꓔꓬ ꓥ꓿ ꓪꓽ ꓘꓴ ꓦꓬꓻ ꓟꓽ ꓡ ꓔꓬ ꓐꓯˍ ꓫꓵꓽ꓿ ꓦꓲ ꓘꓴ ꓔꓬ ꓘꓴ ꓔꓬ ꓟꓽ ꓢꓷꓸ ꓥ ꓖꓳ ꓟ ꓣꓳ ꓟꓽ ꓙꓲ ꓔꓱꓹ ꓠꓬꓲ ꓟ ꓑꓶꓸ ꓓꓴ ꓮ ꓕꓲ ꓪꓰ ꓡꓰ ꓔꓱꓹ ꓠꓬꓲ ꓢꓲ ꓔꓯ ꓟꓽ ꓢꓷꓸ ꓥ꓿ ꓪꓽ ꓟꓽ ꓘꓴ ꓢꓴ ꓟꓬꓽ ꓪꓽ ꓜꓲ ꓠꓬ ꓞꓳ ꓑ ꓤ ꓐꓴ ꓟꓬꓽ ꓥ꓿ ꓪꓽ ꓘꓴ ꓦꓬꓻ ꓟꓽ ꓡ ꓢꓴ ꓞꓳ ꓑ ꓤ ꓟꓬꓽ ꓦ ꓡꓱ ꓢꓴ ꓬꓲ ꓟꓲ ꓠꓬ ꓟꓯꓻ ꓗꓷ ꓔ ꓫꓵꓽ꓿ ꓮ ꓕꓯ ꓟꓸ ꓟꓲ ꓕꓲ ꓟ ꓔꓯ ꓧꓳꓺ ꓡꓰ ꓟꓽ ꓧꓳꓺ ꓡꓰ꓾ ꓟꓽ ꓧꓳꓺ ꓡꓰ ꓫꓵꓽ꓿ ꓕꓲ ꓠꓲꓹ ꓕꓲ ꓪꓺꓼ ꓙꓻ ꓡꓯꓽ ꓘꓳˍ ꓥ ꓐꓯˍ ꓟ ꓠꓬ ꓠꓴˍ ꓟꓲ ꓪꓽ ꓘꓴ꓾ ꓥꓪˍ ꓟꓲ ꓪꓽ ꓘꓴ꓾ ꓠꓴˍ ꓟꓲ ꓪꓽ ꓘꓴ ꓦꓬꓻ ꓡ꓾ ꓥꓪˍ ꓟꓲ ꓪꓽ ꓘꓴ ꓦꓬꓻ ꓡ꓾ ꓠꓴˍ ꓟꓲ ꓟꓸ ꓟꓲ ꓠ ꓠꓹ꓾ ꓥꓪˍ ꓟꓲ ꓟꓸ ꓟꓲ ꓠ ꓠꓹ꓿ ꓕꓲ ꓠꓲꓹ ꓕꓲ ꓪꓽ ꓕꓱ ꓡꓱ ꓬꓰˍ ꓟ ꓔꓯ ꓐꓯˍ ꓫꓵ꓿ ꓪꓽ ꓘꓴ ꓢꓲ ꓦ ꓡꓱ ꓢꓴ ꓥ ꓕ ꓑꓳꓸ ꓕꓲ ꓪꓽ ꓜꓲꓼ ꓡꓯꓽ ꓘꓳˍ ꓟ ꓔꓯ ꓐꓯˍ ꓫꓵ꓿ ꓜꓲꓼ ꓡꓯꓽ ꓘꓳ ꓕꓯ ꓢꓲ ꓠꓬꓲ ꓦ ꓢꓯꓼ ꓪꓽ ꓟꓶˍ ꓫꓵ꓿ ꓦ ꓗꓪ ꓠꓲꓹ ꓡꓱ ꓡ ꓫꓵ꓿ ꓮꓸ ꓔꓳꓸ ꓝꓲˍ ꓟ ꓔꓯ ꓟꓲ ꓐꓯ ꓛꓳ ꓥ꓿ ꓪꓽ ꓜꓲꓼ ꓪꓽ ꓐꓽ ꓔꓯ ꓠꓬ ꓣꓳ ꓔꓺ ꓗꓯꓸ ꓕꓽ ꓘꓶꓸ ꓟꓽ ꓣꓱꓽ ꓥ꓾ ꓖꓯ ꓢꓲꓽ ꓘꓶꓸ ꓟꓽ ꓣꓱꓽ ꓕꓯ ꓢꓲꓹ ꓣꓱꓽ ꓠ ꓗꓹ ꓥ꓿ ꓢꓲꓹ ꓣꓱꓽ ꓕꓯ ꓠꓬ ꓢꓲꓹ ꓕꓲ ꓗꓸ ꓣꓱꓽ ꓢꓲ ꓠꓬꓲ ꓮꓸ ꓔꓳꓸ ꓡꓱˍ ꓟꓽ ꓡꓱˍ꓿ ꓮꓽ ꓟꓬꓹ ꓗꓷ ꓕꓯ ꓬꓲ ꓐꓳ ꓟꓽ ꓡꓱˍ꓿ ꓮꓽ ꓟꓬꓹ ꓡꓱ꓾ ꓮꓽ ꓟꓬꓹ ꓗꓷ ꓠꓬ ꓮꓽ ꓟꓬꓹ ꓡꓱ꓿ ꓮꓸ ꓔꓳꓸˍ ꓟꓲ ꓮꓽ ꓟꓬꓹ ꓐꓬ ꓔꓴ ꓡ꓿ ꓖꓳ ꓟ ꓐꓰ ꓕꓲ ꓡꓰ ꓥ ꓫꓵ꓿ ꓦ ꓗꓪ ꓠꓲꓹ ꓒꓵꓽ ꓠꓲꓹ ꓡꓱˍ ꓟ ꓟꓲ ꓦ ꓡꓱ ꓢꓴ ꓐꓴ ꓕꓲ ꓠꓲꓹ ꓕꓲ ꓪꓽ ꓜꓲꓼ ꓡꓯꓽ ꓘꓳˍ ꓟ ꓗꓪ ꓐꓰ ꓠꓲꓹ ꓒꓵꓽ ꓠꓲꓹ ꓡꓱˍ ꓟ ꓠꓲꓹ ꓟ ꓣꓳ ꓠꓯꓸꓼ ꓗꓪ ꓕꓱ ꓡꓱ ꓐꓬ ꓔꓴ ꓡ ꓫꓵ꓿ ꓪꓴ-ꓢ ꓦ ꓟꓲ ꓠꓲꓹ ꓪꓴꓽˍ ꓟ ꓠꓲꓹ ꓟ ꓣꓳ ꓠꓯꓸꓼ ꓗꓪ ꓙꓳ ꓡ ꓝꓲˍ ꓫꓵ꓿ ꓧꓳꓹ ꓡꓯꓽ ꓘꓳ ꓪꓽ ꓡꓯꓽ ꓘꓳˍ ꓟ ꓠꓲꓹ ꓟ ꓟꓲ ꓙꓳ ꓡ ꓫꓵ꓿ ꓠꓴ ꓐꓰ ꓥꓪ ꓕꓲ ꓡꓯꓽ ꓘꓳˍ ꓟ ꓕꓽ ꓡꓯꓽ ꓘꓳˍ ꓟ ꓪꓽ ꓡꓯꓽ ꓘꓳˍ ꓟ ꓠꓲꓹ ꓟ ꓟꓲ ꓖꓳ ꓕꓯ ꓙꓳ ꓡ ꓫꓵ꓿ ꓦꓲ ꓘꓴꓽ ꓗꓪ ꓡꓰ ꓔꓬ ꓐ ꓠꓬ ꓟꓲ ꓟꓯꓻ ꓔ ꓟ ꓡꓰ ꓥꓳ꓿ ꓮꓽ ꓠꓱ ꓕꓯ ꓟ ꓦ ꓡꓱ ꓢꓴ ꓔꓯ ꓟꓽ ꓫꓱꓸ꓿ ꓮꓽ ꓠꓱ ꓟ ꓦ ꓡꓱ ꓢꓴ ꓐꓴ ꓠꓬ ꓟꓸ ꓖꓶ ꓟ ꓗꓪ ꓟꓲ ꓠ ꓠꓹ꓾ ꓪꓽ ꓘꓴ ꓟ ꓗꓪ ꓟꓲ ꓪꓽ ꓘꓴ꓾ ꓕꓲ ꓠꓲꓹ ꓕꓲ ꓪꓽ ꓙ ꓡꓯꓽ ꓘꓳˍ ꓟ ꓟꓲ ꓕꓱ ꓡꓱ ꓬꓰˍ ꓫꓵ꓿ ꓝꓮꓲ ꓟꓲ ꓕꓲ ꓫꓵꓽ ꓐꓯ ꓔ ꓮꓸ ꓫꓵ ꓐꓯ ꓔ ꓝꓮꓲ ꓕꓲ ꓘꓶꓽ ꓟ ꓑ ꓑ ꓦꓶˍ ꓟ꓾ ꓑ ꓑ ꓦꓶˍ ꓟ ꓐꓯˍ ꓟ ꓡ ꓫꓵ ꓔꓯ ꓐꓯˍ꓿ ꓑ ꓑ ꓦꓶˍ ꓟ ꓠꓬ ꓮ ꓠꓱ ꓟ ꓦꓬꓼ ꓠꓬꓲ ꓗꓪ ꓠꓬ ꓠꓬꓲꓽ ꓫꓵꓽ ꓙꓳˍ ꓥ ꓥ꓿ ꓑ ꓑ ꓦꓶˍ ꓐꓯˍ ꓟ ꓕꓲ ꓫꓵꓽ ꓟ ꓠꓽ ꓠꓲ ꓬꓲ ꓪꓽ ꓠꓲ ꓟꓶꓼ ꓘꓶꓽ ꓤ ꓕꓲ ꓠꓲꓹ ꓕꓲ ꓪꓽ ꓑꓯꓹ ꓜꓽ ꓑꓯꓹ ꓓꓳˍ ꓟ ꓕꓯ ꓟꓲ ꓬꓰ ꓔꓬ ꓫꓵꓽ꓿ ꓕꓲ ꓠꓲꓹ ꓕꓲ ꓪꓽ ꓜꓽ ꓓꓳˍ ꓫꓵꓽ꓿ ꓮ ꓕꓯ ꓠꓱ ꓪꓴꓸ ꓕꓯ ꓟ ꓘꓴ ꓜꓲ ꓞꓳ ꓥꓳ ꓐꓯ ꓠꓬ ꓪꓽ ꓘꓴ ꓦꓲ ꓗꓪ ꓟꓽ ꓘꓴ ꓥ꓾ ꓪꓽ ꓘꓴ ꓦꓲ ꓟꓽ ꓙꓳ ꓥ꓿ ꓦꓲ ꓘꓴꓽ ꓗꓪ ꓘꓴˍ ꓫꓵꓽ꓿ ꓮꓽ ꓟ ꓦꓲ ꓟꓬꓽ ꓠꓬꓲ ꓪꓴꓽˍ ꓠꓬ ꓖꓳ ꓕꓲ ꓦꓲ ꓗꓪ ꓜꓲꓼ ꓡꓯꓽ ꓘꓳ ꓕꓱ ꓡꓱ ꓬꓰˍ ꓫꓵꓽ꓿ ꓮꓽ ꓠꓱ ꓟ ꓦꓲ ꓗꓪ ꓐꓯ ꓕꓯ ꓦꓲ ꓘꓴꓽ ꓠꓯꓸꓼ ꓗꓪ ꓠꓬ ꓖꓳ ꓘꓶꓸ ꓜꓲ ꓟꓽ ꓓꓰ ꓥ꓿ ꓖꓳ ꓡꓱ ꓟꓲ ꓦꓲ ꓬꓲ ꓘꓶꓽ ꓗꓪ ꓕꓲ ꓪꓽ ꓓꓰ ꓕꓲ ꓓꓻ ꓫꓵꓽ꓿ ꓗꓹ ꓑꓽ ꓓꓰ ꓥ꓿ ꓡꓽ ꓞꓳ ꓮꓽ ꓟꓬꓹ ꓜꓲꓼ ꓓꓰˍ ꓫꓵꓽ꓿ ꓕꓱ ꓡꓱ ꓙꓳˍ ꓟ ꓗꓪ ꓙꓰ ꓜꓲꓼ ꓡꓯꓽ ꓘꓳˍ ꓫꓵꓽ꓿ ꓦꓲ ꓬꓲ ꓓꓽ ꓟ ꓙꓳ ꓢꓴ ꓠꓬꓲ ꓦꓲ ꓘꓴˍ ꓟꓲ ꓜꓲꓼ ꓡꓯꓽ ꓘꓳˍ ꓫꓵꓽ꓿ ꓕꓱ ꓡꓱ ꓜꓲꓼ ꓡꓯꓽ ꓘꓳˍ ꓔꓯ ꓑꓯꓹ ꓜꓽ ꓑꓯꓹ ꓓꓳˍ ꓟ ꓟꓲ ꓕꓲ ꓠꓲꓹ ꓕꓲ ꓪꓽ ꓕꓱ ꓡꓱ ꓬꓰˍ ꓫꓵꓽ꓿ ꓟꓽ ꓠꓽ ꓠꓽ ꓬꓲ ꓪꓽ ꓕꓱ ꓡꓱ ꓬꓰˍ ꓫꓵꓽ꓿ ꓖꓳ ꓟ ꓗꓷ ꓬꓲ ꓟꓸ ꓟꓲ ꓕꓲ ꓟ ꓥ ꓑ ꓑ ꓦꓶˍ ꓥ ꓐꓯˍ ꓟ꓿ ꓝꓮꓲ ꓕꓲ ꓟꓸ ꓟꓲ ꓟ ꓥꓳ ꓐꓯ ꓠꓬ ꓢꓲ ꓒꓽ ꓘꓶꓽ ꓫꓵꓽ ꓜꓽ ꓟ ꓔꓯ ꓐꓯˍ ꓫꓵꓽ꓿ ꓢꓲ ꓒꓽ ꓔꓯ ꓚꓲꓸ ꓟꓶ ꓓꓴ꓾ ꓢꓲ ꓒꓽ ꓔꓯ ꓓꓵꓽ ꓙꓽ ꓛꓲ ꓡ ꓓꓴ꓾ ꓢꓲ ꓒꓽ ꓡꓴ ꓗꓶꓸ꓾ ꓢꓲ ꓒꓽ ꓑ ꓑ ꓜꓽ ꓓꓳˍ ꓟ ꓕꓱ ꓟ ꓔꓯ ꓟꓲ ꓐꓯˍ ꓫꓵꓽ꓿ ꓢꓲ ꓒꓽ ꓡꓴ ꓗꓶꓸ꓾ ꓢꓲ ꓒꓽ ꓑ ꓑ ꓕꓲ ꓠꓲꓹ ꓕꓲ ꓪꓽ ꓜꓽ ꓓꓳˍ ꓕꓯ ꓕꓲ ꓠꓲꓹ ꓕꓲ ꓪꓽ ꓟ ꓠꓲꓹ ꓟ ꓙꓳˍ ꓫꓵꓽ꓿ ꓮ ꓕꓯ ꓠꓱ ꓟ ꓦ ꓡꓱ ꓢꓴ ꓐꓴ ꓠꓬ ꓕꓲ ꓠꓲꓹ ꓕꓲ ꓪꓽ ꓢꓲ ꓒꓽ ꓡꓳ ꓗꓷˍ ꓟꓲ ꓜꓽ ꓓꓳꓽˍ ꓥ ꓕꓱ ꓡꓱ ꓐꓯ ꓫꓵꓽ ꓥ꓿ ꓠꓬꓲꓸ ꓠꓬꓲ ꓣꓳ ꓘꓴ ꓜꓲ ꓞꓳ ꓗꓪ ꓐꓯˍ ꓕꓯ ꓕꓲ ꓠꓽ ꓕꓲ ꓧꓪꓸ ꓜꓽ ꓓꓳ ꓢꓴˍ ꓟꓲ ꓙꓳ꓾ ꓦ ꓐ ꓕꓲ ꓟ ꓢꓲ ꓕꓲ ꓧꓪꓸ ꓜꓽ ꓓꓳ ꓢꓴˍ ꓟꓲ ꓙꓳ꓾ ꓦ ꓐ ꓛꓳꓼ ꓟ ꓢꓲ ꓕꓲ ꓧꓪꓸ ꓜꓽ ꓢꓴˍ ꓟꓲ ꓙꓳ꓾ ꓕꓲ ꓘꓳꓼ ꓢꓲ ꓕꓲ ꓧꓪꓸ ꓜꓽ ꓢꓴˍ ꓟꓲ ꓙꓳ꓿ ꓮꓽ ꓟ ꓘꓴ ꓜꓲ ꓞꓳ ꓟ ꓕꓱ ꓡꓱ ꓬꓰ ꓔꓬ ꓥ꓿ ꓖꓳ ꓡꓱ ꓟꓲ ꓠꓱ ꓕꓽ ꓟ ꓘꓴ ꓜꓲ ꓞꓳ ꓔꓯ ꓐꓯ ꓕꓯ ꓠꓬ ꓪꓽ ꓠꓬ ꓕꓲ ꓠꓽ ꓡꓰ ꓕꓲ ꓠꓽ ꓕꓱ ꓡꓱ ꓬꓰ ꓔꓬ ꓫꓵꓽ꓿ ꓑ ꓑ ꓦꓶꓽ ꓟ ꓗꓪ ꓕꓶꓻ ꓕꓶˍ ꓡꓰ ꓬꓰˍ ꓟ ꓐꓯˍ ꓟ ꓠꓬ ꓕꓲ ꓠꓽ ꓡꓰ ꓕꓲ ꓠꓽ ꓬꓰ ꓔꓬ ꓫꓵꓽ꓿ ꓕꓱ ꓡꓱ ꓬꓰˍ ꓟ ꓗꓪ ꓐꓰ ꓕꓲ ꓠꓲꓹ ꓕꓲ ꓪꓽ ꓟ ꓠꓲꓹ ꓟ ꓙꓳ꓾ ꓕꓽ ꓡꓯꓽ ꓘꓳ ꓪꓽ ꓡꓯꓽ ꓘꓳˍ ꓟ ꓠꓲꓹ ꓟ ꓙꓳ꓾ ꓪꓽ ꓘꓴ ꓢꓯꓼ ꓙꓳ꓾ ꓟꓸ ꓟꓲ ꓠ ꓠꓹ ꓕꓱ ꓡꓱ ꓬꓰˍ ꓟ ꓐꓰ ꓘꓴ ꓜꓲ ꓞꓳ ꓠꓬ ꓪꓴꓽ ꓡ ꓫꓵꓽ꓿ ꓟꓸ ꓟꓲ ꓚ ꓒꓬꓱ ꓙꓰˍ ꓟ ꓖꓶ ꓟꓬꓽ ꓠꓬꓲ ꓐꓯˍ ꓕꓯ ꓝꓲ ꓓꓴ ꓐꓴ ꓡꓰ ꓚ ꓒꓬꓱ ꓙꓰˍ ꓫꓵꓽ ꓟꓽ ꓥ ꓥ꓿ ꓘꓴ ꓜꓲ ꓞꓳ ꓬꓲ ꓫꓵꓽ ꓬꓲ ꓫꓵꓽ ꓔꓶ ꓙꓰˍ ꓟ ꓝꓲ ꓓꓴ ꓐꓴ ꓡꓰ ꓚ ꓒꓬꓱ ꓙꓰˍ ꓟ ꓙꓳˍ ꓟ ꓡꓰ ꓐꓰ ꓮ ꓕꓲ ꓬꓯꓼ ꓘꓴ ꓜꓲ ꓞꓳ ꓕꓱ ꓟ ꓠꓬ ꓝꓲ ꓓꓴ ꓐꓴ ꓟꓽ ꓥ ꓫꓱꓽ ꓡꓰ ꓔꓶ ꓔ ꓥ ꓥ꓿ ꓦ ꓡꓱ ꓢꓴ ꓛꓳꓽ ꓦ ꓡꓱ ꓢꓴ ꓕꓱ ꓡꓱ ꓚ ꓒꓬꓱ ꓙꓰˍ ꓫꓵꓽ꓿ ꓔꓯ ꓥꓳꓽ ꓐꓯˍ ꓕꓯ ꓮ ꓟꓶ ꓣꓳ ꓡꓲ ꓢꓴ ꓘꓴꓽ ꓗꓪ ꓥ ꓘꓴ ꓜꓲ ꓞꓳ ꓕꓱ ꓡꓱ ꓟꓬꓸ ꓓꓳ ꓡ ꓟ ꓕꓱ ꓟ ꓔꓯ ꓡꓳꓸ ꓠꓬꓲ ꓕꓯˍ ꓟꓲ ꓧꓶꓽ ꓟꓵꓽ ꓗꓪ ꓬꓲ ꓪꓴꓸ ꓕꓯ ꓦ ꓡꓱ ꓡ ꓟ ꓔꓯ ꓡꓳꓸ ꓠꓬꓲ ꓕꓯ ꓟꓸ ꓒ ꓐꓴ ꓠꓬ ꓮꓽ ꓟꓬꓹ ꓟꓽ ꓙꓳ ꓥ꓿ ꓧꓪꓽ ꓒꓴ ꓟꓸ ꓒ ꓐꓴ ꓡ ꓕꓯ ꓟꓸ ꓒ ꓐꓴ ꓟꓽ ꓟꓬꓽ꓿ ꓟꓽ ꓟꓬꓽ ꓕꓯ ꓠꓬ ꓕꓲ ꓝꓮꓲ ꓕꓲ ꓝꓮꓲ ꓒꓬꓼ ꓖꓶ ꓙꓰ ꓖꓴ ꓟꓽ ꓓ꓾ ꓚꓳ ꓑꓲ ꓖꓴ ꓟꓽ ꓓ꓿ ꓚꓳ ꓑꓲ ꓖꓴ ꓟꓽ ꓓ ꓕꓯ ꓡꓰ ꓬꓰ ꓐꓯ ꓕꓯ ꓢꓴ ꓜꓲꓼ ꓓꓴ ꓒꓴ ꓖꓶˍ ꓫꓵꓽ꓿ ꓦ ꓐ ꓢ ꓟ ꓜꓲꓼ ꓓꓴ ꓒꓴ ꓖꓶ꓿ ꓦ ꓐ ꓢ ꓟ ꓜꓲꓼ ꓓꓴ ꓒꓴ ꓖꓶ ꓢꓲ ꓦ ꓐ ꓢ ꓟ ꓢꓳ ꓗꓷ ꓐꓯ ꓕꓯ ꓮꓽ ꓟ ꓜꓽ ꓓꓴ꓾ ꓮꓽ ꓟ ꓟꓯ꓾ ꓮꓽ ꓟ ꓬꓲ ꓐꓵ꓾ ꓮꓽ ꓟ ꓟꓯ꓾ ꓮꓽ ꓟ ꓮꓸ ꓡꓴꓽ꓾ ꓮꓽ ꓟ ꓟꓯ꓾ ꓮꓽ ꓟ ꓬꓽ ꓗꓳ꓾ ꓮꓽ ꓟ ꓟꓯ ꓠꓬ ꓕꓱ ꓡꓱ ꓙꓰˍ ꓫꓵꓽ꓿ ꓢꓳ ꓔ ꓟ ꓟꓸ ꓬꓰˍ ꓫꓵꓽ꓿ ꓟꓽ ꓦ ꓡꓱ ꓢꓴ ꓗꓹ ꓕꓲ ꓗꓹ ꓕꓲ ꓗꓹ ꓕꓲ ꓗꓹ ꓕꓱ ꓡꓱ ꓙꓰ ꓢꓲ ꓟꓸ ꓒꓬꓱ ꓙꓰˍ ꓫꓵꓽ꓿ ꓕꓱ ꓟ ꓑꓳꓸ ꓦ ꓡꓱ ꓢꓴ ꓕꓲ ꓕꓶꓻ ꓡꓲ ꓢꓴ ꓘꓴꓽ ꓗꓪ ꓕꓱ ꓡꓱ ꓟꓬꓸ ꓟꓬꓽ ꓡ ꓫꓵꓽ꓿ ꓦ ꓡꓱ ꓢꓴ ꓐꓴ ꓠꓲꓹ ꓒꓵꓽ ꓠꓱ ꓡ ꓕꓯ ꓖꓳ ꓡꓱ ꓗꓹ ꓫꓵꓽ꓿ ꓮ ꓟꓶ ꓠꓬꓲꓸ ꓠꓬꓲ ꓣꓳ ꓕꓯ ꓟꓵꓽ ꓗꓪ ꓐꓯ ꓕꓯ ꓬꓲ ꓪꓴꓸ ꓦ ꓡꓱ ꓡ ꓕꓯ ꓠꓬ ꓠꓲꓹ ꓒꓵꓽ ꓠꓲꓹ ꓡꓱ ꓢꓴ ꓮꓽ ꓟꓬ ꓙꓳ ꓥ ꓥ꓿ ꓖꓳ ꓕꓲ ꓝꓮꓲ ꓖꓶ ꓠꓲꓽ ꓔ ꓐꓬ ꓥ ꓖꓶ ꓡ ꓙꓳ ꓥ꓿ ꓖꓳ ꓕꓲ ꓝꓮꓲ ꓖꓶ ꓠꓲꓽ ꓔ ꓐꓬ ꓥ ꓖꓶ ꓡꓯ ꓓꓴ ꓕꓲ ꓐꓯ ꓕꓯ ꓟꓸ ꓒ ꓐꓴ ꓠꓬ ꓖꓳ ꓕꓯ ꓢꓲ ꓙꓰˍ ꓫꓵꓽ꓿ ꓥ ꓖꓶ ꓡꓯ ꓟꓽ ꓐꓯ ꓕꓯ ꓠꓬ ꓟꓸ ꓒ ꓟꓽ ꓥ ꓫꓵꓽ ꓡꓰ ꓦ ꓡꓱ ꓢꓴ ꓛꓳꓽ ꓒꓯꓹ ꓐꓴ ꓡꓰ ꓟꓸ ꓔꓬ ꓫꓵꓽ꓿ ꓬꓲꓼ ꓠꓬꓲꓸ ꓖꓶ ꓔꓬ ꓫꓵꓽ꓾ ꓘꓶꓸ ꓖꓶ ꓔꓬ ꓫꓵꓽ꓿ ꓮ ꓕꓯ ꓟꓸ ꓒ ꓐꓴ ꓠꓬ ꓙꓰ ꓢꓲ ꓠꓲꓽ ꓔ ꓐꓬ ꓥ ꓖꓶ ꓪꓽ ꓘꓴ ꓖꓶ ꓕꓱ ꓡꓱ ꓬꓰ꓿ ꓮ ꓟꓶ ꓟ ꓦꓬꓼ ꓠꓬꓲ ꓑꓲ ꓡ ꓕꓯ ꓠꓬ ꓦ ꓡꓱ ꓢꓴ ꓐꓰ ꓟꓽ ꓦ ꓡꓱ ꓢꓴ ꓠꓬ ꓕꓲ ꓡꓬꓼ ꓗꓷ ꓡꓰ ꓖꓳ ꓡꓳꓸ ꓟꓽ ꓓꓳ ꓡꓳ꓿ ꓟꓽ ꓦ ꓡꓱ ꓢꓴ ꓔꓯ ꓟꓲ ꓠꓲꓽ ꓘꓶꓸ ꓟꓽ ꓘꓶꓸ ꓡꓶꓽ ꓥ꓿ ꓦ ꓡꓱ ꓢꓴ ꓙꓳ ꓡꓰ ꓕꓯ ꓠꓲꓽ ꓖꓳ ꓟ ꓖꓳ ꓘꓶꓸ ꓟꓽ ꓪꓳ꓿ ꓟꓽ ꓪꓴꓸ ꓕꓯ ꓠꓲꓽ ꓟꓽ ꓔꓲ ꓔꓬ ꓗꓷ ꓫꓵꓽ ꓟꓽ ꓘꓶꓻ ꓡꓶꓽ ꓠꓬ ꓦ ꓡꓱ ꓢꓴ ꓖꓶ ꓖꓳ ꓡꓯ ꓔꓬ ꓟꓽ ꓦ ꓡꓱ ꓢꓴ ꓖꓳ ꓡꓯ ꓔꓬ ꓥ ꓠꓲꓽ ꓑꓯꓹ ꓬꓰ ꓦ ꓡꓱ ꓢꓴ ꓖꓶ ꓙꓰ ꓦ ꓡꓱ ꓢꓴ ꓥ ꓟꓽ ꓦ ꓡꓱ ꓢꓴ ꓥ ꓐꓯˍ ꓟ ꓠꓬ ꓡꓳꓸ ꓟꓽ ꓓꓳ ꓡ ꓬꓲ꓿ ꓖꓳ ꓡꓱ ꓟꓲ ꓣꓳ ꓟ ꓕꓳ ꓶ 12 ꓕꓱ ꓗꓪ ꓐꓯ ꓕꓯ ꓠꓬ ꓟꓲ ꓠꓯ ꓒꓬꓱꓽ ꓕꓽ ꓶꓻ ꓡꓰ ꓝꓲ ꓕꓲ ꓐꓯˍ ꓥ ꓕꓲ ꓝꓲꓸ ꓠꓬꓲꓽ ꓝꓲ ꓗꓪ ꓦ ꓡꓱ ꓢꓴ ꓠꓬ ꓦ ꓡꓱ ꓢꓴ ꓥ ꓟ ꓡꓰ ꓐꓰ ꓞꓳ ꓙꓳ꓿ ꓣꓳ ꓕꓱ ꓡꓱ ꓞꓳ ꓙꓳ ꓔꓯꓹ ꓕꓯ ꓢꓲ ꓡꓰ ꓚꓳ ꓚꓳ ꓡꓳ ꓗꓪ ꓟꓽ ꓦ ꓡꓱ ꓢꓴ ꓐꓱ ꓶ ꓠꓬꓲ ꓟꓳꓻ ꓓꓴ ꓒꓬꓱꓼ ꓡ ꓫꓵ꓿ ꓖꓳ ꓟ ꓬꓲ ꓣꓳ ꓠꓸ ꓦꓴ ꓗꓪ ꓚꓳ ꓟꓷꓽ ꓠꓷꓹ ꓗꓪ ꓚꓳ ꓪꓴ-ꓢ ꓐꓯ ꓘꓶ ꓟꓸ ꓖꓶ ꓟꓽ ꓐ ꓡ ꓥ ꓟꓲ ꓣꓳ ꓞꓳ ꓙꓳ ꓟ ꓠꓬ ꓟꓸ ꓟꓲ ꓒꓬꓱꓼ ꓡ ꓫꓵ꓿ ꓞꓳ ꓐꓱ ꓶ ꓪꓴ-ꓢ ꓐꓯ ꓘꓶ ꓒꓬꓱꓼ ꓡ ꓫꓵ꓿ ꓖꓳ ꓡꓱ ꓠꓬꓲ ꓠꓬꓲꓸ ꓠꓬꓲ ꓣꓳ ꓐꓴ ꓠꓬ ꓝꓲ ꓓꓴ ꓐꓴ ꓡꓰ ꓖꓶ ꓩꓴ ꓡ ꓟ ꓟꓸ ꓟꓲ ꓕꓱ ꓟ ꓔꓯ ꓣꓳ ꓕꓶꓻ ꓕꓶꓻ ꓣꓴ ꓠ ꓗꓹ꓿ ꓠꓬꓲꓸ ꓠꓬꓲ ꓝꓲ ꓓꓴ ꓐꓴ ꓡꓰ ꓐꓳ ꓔ ꓟ ꓣꓳ ꓡꓯꓼ ꓒꓯꓹ ꓗꓪ ꓛꓲ ꓡꓳ꓿ ꓣꓳ ꓡꓯꓼ ꓒꓯꓹ ꓗꓪ ꓛꓲ ꓔꓯ ꓣꓳ ꓥꓳꓽ ꓗꓪ ꓛꓲ ꓡꓳ꓿ ꓣꓳ ꓥꓳꓽ ꓗꓪ ꓛꓲ ꓔꓯ ꓣꓳ ꓵ ꓗꓴꓸ ꓡꓰꓳ꓿ ꓖꓳ ꓡꓱ ꓠꓬꓲ ꓣꓳ ꓢꓳ ꓠ ꓗꓹ ꓥ꓿ ꓟꓸ ꓟꓲ ꓗꓪ ꓙꓳ ꓟ ꓔꓯ ꓢꓳ꓿ ꓟꓸ ꓥ ꓟꓲ ꓟꓸ ꓟꓲ ꓙꓳ ꓟ ꓟꓸ꓿ ꓞꓳ ꓙꓳˍ ꓟꓲ ꓟꓸ ꓟꓲ ꓙꓳˍ ꓟ ꓡꓰ ꓐꓰ ꓞꓳ ꓙꓳ꓿ ꓖꓳ ꓡꓱ ꓐꓯ ꓠꓬ ꓣꓳ ꓠꓸ ꓦꓴ ꓡꓰ ꓟꓷꓽ ꓠꓷꓹ ꓡꓰ ꓟꓸ ꓖꓶ ꓟꓽ ꓐ ꓡ ꓟꓲ ꓣꓳ ꓞꓳ ꓙꓳˍ ꓟ ꓡꓰ ꓟꓸ ꓖꓶ ꓔꓬ ꓥ꓿ ꓕꓱ ꓡꓱ ꓐꓯ ꓠꓬ ꓝꓲ ꓓꓴ ꓒꓳ-ꓡꓳ ꓡꓰ ꓐꓯ ꓘꓳ-ꓡꓲ-ꓕꓴ ꓔꓳ ꓗꓪ ꓐꓯ ꓕꓯ ꓠꓴ ꓪꓽ ꓠꓬ ꓕꓳ ꓶ ꓡꓯꓼ ꓫꓴ ꓥ ꓣꓳ꓿ ꓣꓳ ꓔꓯ ꓵ ꓔꓬ ꓥ ꓕꓱ ꓡꓱ ꓐꓯ ꓫꓵꓽ ꓥ꓿ ꓣꓳ ꓔꓯ ꓥꓳ ꓐꓯ ꓕꓯ ꓣꓳ ꓟꓷꓽ ꓠꓷꓹ ꓡꓰ ꓟꓸ ꓥꓳ ꓐꓯ ꓠꓬ ꓮꓽ ꓟꓬꓹ ꓔꓯ ꓣꓳ ꓟꓸ ꓑꓲ ꓟꓽ ꓓ ꓥ꓿ ꓖꓳ ꓡꓱ ꓟꓲ ꓞꓳ ꓤ ꓮꓽ ꓟꓬꓹ ꓟ ꓠꓬ ꓣꓳ ꓓꓳꓽ ꓑ ꓙꓽ ꓣꓳ ꓞꓳ ꓙꓳˍ ꓟ ꓔꓯ ꓡꓳꓸ ꓟꓳ꓿ ꓣꓳ ꓟꓽ ꓢꓷꓸ ꓢꓴ ꓡꓰ ꓣꓳ ꓓꓳꓽ ꓑ ꓙꓽ ꓛꓲ ꓫꓵꓽ ꓥ ꓥ꓿ ꓣꓳ ꓡꓰ ꓞꓳ ꓙꓳˍ ꓟ ꓑ ꓙꓽ ꓛꓲ ꓫꓵꓽ꓿ ꓖꓳ ꓟ ꓶꓼ ꓓꓳ ꓫꓱꓹ ꓓꓳ ꓒꓬꓱꓼ ꓡ ꓫꓵꓽ꓿ ꓢꓲꓽ ꓫꓬ ꓕꓳ ꓶ ꓗꓪ ꓙꓳˍ ꓟ ꓡꓰ ꓐꓰ ꓣꓳ ꓞꓳ ꓙꓳ ꓔꓬ ꓐꓷˍ ꓠꓬ ꓣꓳ ꓖꓳ ꓡꓱ ꓬꓲ ꓒꓬꓱꓼ ꓡ ꓠꓹ ꓟ ꓐꓱ ꓶ ꓠꓬ ꓟꓸ ꓟꓲ ꓕꓱ ꓟ ꓔꓯ ꓣꓳ ꓢꓳ꓿ ꓢꓳ ꓗꓷ ꓟ ꓡꓰ ꓟꓽ ꓞꓲ ꓛꓳ꓿ ꓛꓳˍ ꓟ ꓡꓰ ꓟꓽ ꓞꓲ ꓕꓱ ꓟ ꓡꓰ ꓐꓰ ꓟꓸ ꓖꓶ꓿ ꓕꓱ ꓡꓱ ꓬꓰ ꓠꓬ ꓣꓳ ꓛꓳˍ ꓟ ꓟꓲ ꓟꓸ ꓟꓲ ꓒꓬꓱꓼ ꓡ꓿ ꓣꓳ ꓟꓸ ꓖꓶ ꓔꓬ ꓟ ꓟꓲ ꓟꓸ ꓟꓲ ꓒꓬꓱꓼ ꓡ ꓥꓳ꓿ ꓖꓳ ꓡꓱ ꓠꓬ ꓘꓴ ꓜꓲ ꓞꓳ ꓟꓲ ꓪꓴꓽ ꓡ ꓥꓳ꓿ ꓚꓳ ꓡꓳ ꓗꓪ ꓟ ꓡ ꓞꓳ ꓐꓱ ꓶˍ ꓟꓲ ꓠꓬꓲ ꓟꓳꓻ ꓓꓴ ꓒꓬꓱꓼ ꓡ ꓥ ꓥ꓿ ꓝꓲ ꓓꓴ 14 ꓕꓱ 3 ꓝꓲ ꓗꓪ ꓥ꓿ ꓝꓲ ꓓꓴ 14 ꓕꓱ 3 ꓝꓲ ꓗꓪ ꓡꓳꓸ ꓠꓬꓲ ꓡꓯ ꓥ꓿ 14 ꓕꓱ 3 ꓝꓲ꓾ ꓒꓳ-ꓡꓳˍ ꓐꓰ ꓐ-ꓠ-ꓐ ꓠꓬ ꓖꓳ ꓗꓪ ꓟꓶ ꓜ ꓔꓬ ꓢꓲ ꓪꓴ-ꓢ ꓔꓯ ꓪꓽ ꓪꓴꓽ ꓘꓳꓹ ꓢꓲ ꓠꓬꓲ ꓠꓲꓹ ꓪꓴꓽ ꓪꓴꓽˍ ꓡꓰ ꓐꓯ ꓘꓶꓽ ꓚ ꓟꓸ ꓖꓶˍ ꓡꓳ꓿ ꓬꓲ ꓪꓽ ꓡꓰ ꓚ ꓟꓸ ꓖꓶ ꓔꓬ ꓟ ꓪꓴ-ꓢ ꓣꓱꓽ ꓛꓰ ꓐꓯ ꓘꓶꓽ ꓠꓬ ꓔꓱꓹˍ ꓟ ꓥ ꓟ ꓗꓸ ꓚꓵ ꓬꓰ ꓠꓹ ꓟ ꓢꓲ ꓒꓽ ꓡꓰ ꓬꓲ ꓪꓽ ꓗꓪ ꓐꓰ ꓢꓷꓸ ꓡꓰ ꓓꓴˍ ꓐꓰ ꓓꓵꓽ ꓙꓽ ꓟꓶ ꓓꓴ ꓬꓰ ꓟꓳꓸ ꓖꓶˍ ꓡꓳ꓿ ꓕꓲ ꓝꓲ ꓓꓴ ꓒꓳ-ꓡꓳ ꓐꓰ ꓐ-ꓠ-ꓐ ꓠꓬ ꓮ ꓡꓲ ꓗꓪ ꓙꓰ ꓢꓲ ꓟꓸ ꓖꓶ꓿ ꓕꓲ ꓟꓵꓽ ꓕꓲ ꓟꓵꓽ ꓔꓲ ꓡꓳ ꓒꓱ ꓔꓲ ꓡꓳ ꓒꓱ ꓔꓲ ꓙꓰ ꓢꓲ ꓠꓬꓲ ꓪꓴ-ꓢ ꓐꓯ ꓘꓶ ꓟꓽ ꓑ ꓙꓽ ꓢꓴ ꓬꓰ-ꓢꓴ ꓔꓯ ꓟꓽ ꓢꓷꓸ ꓢꓴ ꓐꓴ ꓔꓯ ꓗꓪ ꓙꓰ ꓢꓲ ꓟꓸ ꓖꓶ ꓬꓰ ꓫꓵꓽ꓿ ꓬꓲ ꓫꓵꓽ ꓟꓵꓽ ꓗꓪ ꓙꓰ ꓢꓲ ꓟꓸ ꓖꓶ ꓬꓰ ꓫꓵꓽ꓿ ꓮ ꓔꓯ ꓬꓲ ꓫꓵꓽ ꓟꓵꓽ ꓗꓪ ꓟꓸ ꓖꓶ ꓬꓰ ꓔꓯ ꓬꓲ ꓪꓽ ꓠꓬ ꓪꓴ-ꓢ ꓐꓯ ꓘꓶ ꓕꓱ ꓟ ꓔꓯ ꓡꓰ ꓬꓰ ꓐꓯ꓿ ꓪꓴ-ꓢ ꓐꓯ ꓘꓶ ꓙꓳ ꓟ ꓟꓸ ꓥ꓾ ꓬꓲ ꓪꓽ ꓓꓵꓽ ꓙꓽ ꓟ ꓟꓸ ꓥ꓾ ꓟꓸ ꓔꓬ ꓥ꓿ ꓪꓴ-ꓢ ꓐꓯ ꓘꓶ ꓙꓳ ꓟ ꓕꓶꓻ ꓕꓶꓻ ꓡꓰ ꓔꓱꓹ ꓔꓱꓹ ꓡꓰ ꓟꓸ ꓖꓶ ꓓꓴ꓿ ꓬꓲ ꓪꓽ ꓔꓱꓹ ꓔꓱꓹ ꓡꓰ ꓕꓶꓻ ꓕꓶꓻ ꓡꓰ ꓟꓸ ꓖꓶ ꓟ ꓠꓬ ꓕꓱ ꓟ ꓠꓬ ꓪꓴ-ꓢ ꓐꓯ ꓘꓶ ꓥꓳ ꓐꓯ ꓟ ꓬꓲ ꓢꓷꓸ ꓡꓰ ꓓꓴ ꓮꓸ ꓫꓵ ꓙꓳ꓿ ꓪꓽ ꓠꓬꓲ ꓟ ꓛꓳ ꓡ ꓠꓬꓲ ꓥ ꓒꓳ-ꓡꓳ ꓐꓰ ꓐꓯ ꓟ ꓥ ꓐ-ꓠ-ꓐ ꓮ ꓔꓯ ꓟꓸ ꓖꓶ ꓠꓴ ꓥ꓿ ꓕꓱ ꓟ ꓠꓬ ꓶꓼ ꓓꓳ ꓚ ꓙꓽ ꓟ ꓔꓯ ꓐꓯ ꓥ꓾ ꓶꓼ ꓓꓳ ꓫꓱꓹ ꓓꓳ ꓟꓬꓱꓽ ꓬꓰ ꓙꓽ ꓟ ꓮ ꓔꓯ ꓟꓸ ꓖꓶ ꓔꓯ ꓓꓵꓽ ꓙꓽ ꓟꓶ ꓓꓴ ꓛꓳ ꓡ ꓠꓬꓲ ꓡꓳ ꓠꓬꓲ ꓪꓽ ꓟꓸ ꓔꓬ ꓟ ꓟꓸ ꓖꓶ ꓔꓬ ꓟ ꓕꓱ ꓟ ꓠꓬ ꓮꓸ ꓫꓵ ꓟꓸ ꓮꓸ ꓫꓵ ꓐꓯ ꓘꓶ ꓥ꓾ ꓬꓲ ꓪꓽ ꓚꓲ ꓛꓬ ꓓꓵꓽ ꓙꓽ ꓫꓵ ꓥ꓾ ꓬꓲ ꓪꓽ ꓠꓲꓹ ꓡꓶꓽ ꓥ꓿ ꓪꓴ-ꓢ ꓐꓯ ꓘꓶ ꓟꓸ ꓖꓶ ꓔꓬ ꓥ꓿ ꓮ ꓕꓯ ꓪꓴ-ꓢ ꓐꓯ ꓘꓶ ꓕꓱ ꓟ ꓟꓸ ꓖꓶ ꓔꓬ ꓕꓯ ꓐꓯ ꓘꓶ ꓕꓱ ꓟ ꓠꓬ ꓪꓴ-ꓢ ꓔꓯ ꓟ ꓥꓳ꓿ ꓪꓴ-ꓢ ꓗꓪ ꓐꓰ ꓡꓻ ꓟ ꓥꓳ ꓐꓯ ꓟ ꓬꓲ ꓗꓸ ꓚꓵ ꓠꓬ ꓫꓵꓽ ꓡꓰ ꓟꓳꓸ ꓖꓶ ꓔꓬ꓿ ꓓꓵꓽ ꓙꓽ ꓟꓶ ꓓꓴ ꓡꓰ ꓟꓳꓸ ꓖꓶ ꓔꓬ ꓫꓵꓽ꓿ ꓪꓴꓸ ꓠꓬ ꓪꓴ-ꓢ ꓬꓲ ꓶꓼ ꓓꓳ ꓫꓱꓹ ꓓꓳ ꓕꓱ ꓟ ꓠꓬ ꓪꓴ-ꓢ ꓐꓯ ꓘꓶ ꓕꓱ ꓟ ꓟꓸ ꓖꓶ ꓟ ꓥ ꓥ꓿ ꓣꓳ ꓚꓲ ꓛꓬ ꓓꓵꓽ ꓙꓽ ꓟ ꓡꓰ ꓐꓰ ꓟꓸ ꓟ ꓠꓬ ꓪꓴ-ꓢ ꓬꓲ ꓪꓽ ꓠꓬꓲ ꓟ ꓟꓽ ꓛꓳ ꓡ ꓥ꓿ ꓪꓴ-ꓢ ꓬꓲ ꓪꓽ ꓠꓬꓲ ꓟ ꓛꓳ ꓟ ꓠꓬ ꓝꓲ ꓓꓴ ꓐꓴ ꓠꓬ ꓪꓴ-ꓢ ꓐꓯ ꓘꓶ ꓕꓶꓻ ꓕꓶꓻ ꓡꓰ ꓟꓸ ꓖꓶ ꓓꓴ꓿ ꓕꓶꓻ ꓕꓶꓻ ꓡꓰ ꓟꓸ ꓖꓶ ꓕꓯ ꓪꓴ-ꓢ ꓐꓯ ꓘꓶ ꓕꓱ ꓟ ꓠꓬ ꓪꓴ-ꓢ ꓗꓪ ꓐꓰ ꓡꓻ ꓟ ꓥꓳ ꓔꓱꓹ ꓟ ꓥꓳ ꓐꓯ ꓟ ꓢꓷꓸ ꓡꓰ ꓓꓴ ꓠꓬ ꓗꓸ ꓚꓵ ꓬꓲ ꓠꓹ ꓟ ꓠꓬ ꓓꓵꓽ ꓙꓽ ꓟꓶ ꓓꓴ ꓛꓳ ꓡ ꓥ ꓓꓴ꓿ ꓠꓬꓲꓸ ꓠꓬꓲ ꓣꓳ ꓥ ꓟꓲ ꓪꓴ-ꓢ ꓐꓯ ꓘꓶ ꓕꓱ ꓟ ꓠꓯꓸꓼ ꓗꓪ ꓕꓶꓻ ꓕꓶꓻ ꓡꓰ ꓟꓸ ꓠ ꓗꓹ ꓥ ꓛꓳ ꓠ ꓗꓹ ꓥ ꓥ꓿ ꓬꓲ ꓫꓵꓽ ꓟꓵꓽ ꓗꓪ ꓟꓸ ꓖꓬ ꓫꓵꓽ ꓧꓪꓽ ꓒꓴ ꓥꓪꓽ ꓪꓽ ꓙꓳ ꓠꓴ ꓪꓽ ꓑ ꓙꓽ ꓝꓳꓸ ꓟꓽ ꓢꓷꓸ ꓥ꓿ 1950 ꓘꓳꓼ ꓕꓯ ꓥ ꓥ꓿ ꓠꓬ ꓧꓪꓽ ꓒꓴ ꓟꓵꓽ ꓖꓴ ꓪꓴꓸ ꓟꓵꓽ ꓗꓪ ꓐꓰ ꓖꓴ ꓟꓶꓸ ꓟꓵꓽ ꓗꓪ ꓟꓸ ꓙꓰ ꓫꓵꓽ꓾ South America ꓗꓪ ꓟꓸ ꓙꓰ ꓫꓵꓽ꓿ ꓮ ꓕꓯ ꓖꓳ ꓕꓲ ꓫꓵꓽ ꓟ ꓠꓬ ꓪꓴ-ꓢ ꓟꓽ ꓦ ꓡꓱ ꓢꓴ꓾ ꓪꓴ-ꓢ ꓟꓽ ꓢꓷꓸ ꓢꓴ꓾ ꓞꓳ ꓧꓪꓽ ꓜꓽ ꓢꓴ꓾ ꓡꓸ ꓒꓬꓸ ꓔꓯꓹ ꓢꓴ ꓥ꓾ ꓐꓽ ꓥꓶꓸ ꓔꓯꓹ ꓢꓴ꓾ ꓕꓱ ꓡꓱ ꓫꓵꓽ ꓞꓳ ꓫꓵꓽ ꓥ꓾ ꓐꓴ ꓞꓲ ꓡꓰ ꓜꓲ ꓖꓳꓽ ꓟꓽ ꓗꓴꓸ꓿ ꓕꓲ ꓗꓹ ꓫꓵꓽ ꓞꓳ ꓫꓵꓽ ꓕꓲ ꓫꓵꓽ ꓔꓯꓹ ꓖꓴ ꓗꓪ ꓟꓸ ꓙꓰ ꓡꓯ ꓐꓯ ꓢꓲ ꓪꓽ ꓥꓪꓽ ꓪꓽ ꓟ ꓪꓴꓸ ꓡꓯꓽ ꓘꓳ꓿ ꓪꓴꓸ ꓡꓯꓽ ꓘꓳ ꓢꓲ ꓟꓸ ꓙꓰ ꓕꓯ ꓞꓳ ꓫꓵꓽ ꓖꓳ ꓟ ꓬꓲ ꓥꓳꓽ ꓶꓹ ꓪꓽ ꓟꓽ ꓢꓷꓸ ꓥ꓿ ꓮ ꓕꓯ ꓞꓳ ꓫꓵꓽ ꓖꓳ ꓟ ꓔꓬ ꓖꓴ ꓶꓻ ꓙꓰ ꓟꓽ ꓓ ꓫꓵꓽ꓿ ꓟꓽ ꓫꓴꓻ ꓡꓰ ꓛꓳꓽ ꓒꓯꓹ ꓟꓽ ꓥ ꓟ ꓑꓶꓸ ꓓꓴ꓿ ꓮ ꓕꓯ ꓟꓸ ꓠꓽ ꓟ ꓠꓬ ꓚꓴꓽ ꓬꓲꓹ ꓓꓶꓽ ꓔꓳ ꓛꓬ ꓟꓲ ꓛꓲ ꓡꓳ꓿ ꓐꓬꓱ ꓦꓲ ꓟꓲ ꓙꓳ ꓬꓲ ꓪꓽ ꓚꓲ ꓛꓬ ꓐꓬꓱ ꓦꓲ ꓪ ꓙꓳ ꓡ ꓥ ꓥ꓿ ꓑꓳ ꓦꓲ ꓪꓽ ꓔꓯ ꓙꓳ꓾ ꓪꓰ ꓕꓲ ꓣꓳ ꓫꓸ ꓕꓱ ꓓꓴ꓾ ꓣꓱ ꓓꓰ ꓣꓳ ꓫꓸ ꓕꓱ ꓓꓴ ꓟꓲ ꓪꓽ ꓔꓯ ꓙꓳ꓿ ꓖꓳ ꓡꓱ ꓟꓲ ꓞꓳ ꓫꓵꓽ ꓖꓳ ꓟ ꓠꓬ ꓗꓪ ꓡꓰ ꓛꓲ ꓟꓵˍ ꓔꓬ ꓟ ꓑꓶꓸ ꓓꓴ ꓬꓲ ꓪꓽ ꓔꓯ ꓮ ꓡꓲ ꓢꓲ ꓠꓬꓲ ꓟꓸ ꓠ ꓗꓹ꓾ ꓮ ꓡꓲ ꓐꓰ ꓬꓲ ꓪꓽ ꓔꓯ ꓗꓪ ꓓꓵꓽ ꓙꓰ ꓠ ꓗꓹ꓿ ꓶꓼ ꓓꓳ ꓫꓱꓹ ꓓꓳ ꓕꓱ ꓟ ꓔꓱꓹˍ ꓟ ꓪꓴ-ꓢ ꓔꓯ ꓢꓷꓸ ꓡꓰ ꓠꓹ ꓟ ꓮ ꓡꓲ ꓬꓰ ꓠ ꓗꓹ ꓐꓯˍ ꓟ ꓪꓽ ꓠꓬ ꓪꓽ ꓘꓴ ꓢꓲ ꓠꓬꓲ ꓬꓲ ꓚꓱꓹ ꓧꓪ ꓔꓬ ꓫꓵꓽ꓿ ꓕꓱ ꓡꓱ ꓚꓱꓹ ꓧꓪ ꓔꓬ ꓟ ꓦꓬꓼ ꓠꓬꓲ ꓗꓪ ꓠꓬ ꓞꓳ ꓫꓵꓽ ꓖꓳ ꓟ ꓖꓶ ꓢꓷꓸ ꓡꓰ ꓫꓵꓽ꓿ ꓟꓸ ꓟꓲ ꓕꓱ ꓗꓪ ꓧꓪꓽ ꓒꓴ ꓥꓪꓽ ꓪꓽ ꓔꓬ ꓐꓯˍ ꓟ ꓬꓲ ꓓꓳꓽ ꓑ ꓙꓽ ꓡꓰ ꓕꓯ ꓬꓲ ꓜꓴ ꓬꓲ ꓐꓴ ꓕꓲ ꓐꓴ ꓡ ꓡ ꓒꓬꓹ ꓔꓯꓹ ꓠꓬꓲ ꓕꓲ ꓥꓪꓽ ꓪꓽ ꓟ ꓔꓯ ꓢꓰꓼ ꓠꓹ ꓟ ꓡ ꓫꓵꓽ꓿ ꓮ ꓕꓯ ꓑꓲ ꓡ ꓖꓴ ꓙꓳ ꓐꓬꓱ ꓦꓲ ꓗꓷ ꓙꓳ꓾ ꓑꓳ ꓗꓷ ꓙꓳ꓾ ꓖꓳ ꓡ ꓕꓲ ꓐꓴ ꓟ ꓔꓯ ꓑꓳ ꓩꓴ ꓗꓷ ꓓꓻ ꓫꓵꓽ꓿ ꓐꓲ ꓕꓲ ꓣꓳ ꓗꓪ ꓫꓸ ꓕꓱ ꓕꓲ ꓗꓪ ꓫꓸ ꓕꓱ ꓢꓲ ꓠꓬꓲ ꓟꓯꓼ ꓔꓯ ꓘꓴˍ ꓟꓲ ꓓꓻ ꓫꓵꓽ꓿ ꓐꓬꓱ ꓦꓲ ꓜꓶꓽ ꓢꓲ ꓐꓬꓱ ꓙꓬ ꓟꓲ ꓓꓻ ꓫꓵꓽ꓿ ꓡꓯꓸ ꓟꓲ ꓪꓽ ꓥꓪꓽ ꓪꓽ ꓟ ꓖꓳ ꓡꓱ ꓟꓽ ꓬꓰ꓿ ꓖꓪꓽ ꓙꓱ ꓡꓯꓽ ꓘꓳ ꓢꓲ ꓠꓬꓲ ꓣꓳ ꓕꓲ ꓗꓪ ꓡꓻ ꓟ ꓠꓬ ꓶꓼ ꓓꓳ ꓫꓱꓹ ꓓꓳ ꓟꓸ ꓠꓹ ꓟ꓾ ꓪꓴ-ꓢ ꓔꓯ ꓦ ꓡꓱ ꓡ ꓠꓹ ꓟ꓾ ꓞꓳ ꓫꓵꓽ ꓬꓲ ꓫꓵꓼ ꓔꓯ ꓟꓸ ꓠꓹ ꓟ ꓣꓳ ꓡ ꓫꓵꓽ ꓥꓳ꓿ ꓖꓳ ꓡꓱ ꓠꓬꓲ ꓢꓯꓼ ꓟꓬ ꓔꓲ ꓖꓶ ꓡꓯ ꓕꓱ ꓡꓱ ꓐꓯ ꓫꓵꓽ ꓪ ꓠꓬ ꓪ ꓕꓯ ꓥꓪ ꓪ ꓡꓱꓸ ꓫꓵꓽ ꓪ ꓥ ꓕꓲ ꓪꓽ ꓟ ꓠꓬ ꓠꓬꓲꓽ ꓢ ꓪꓽ ꓟ ꓠꓬ ꓮꓸ ꓙꓵ ꓡꓳ ꓫꓵꓽ ꓬꓲ ꓪꓽ ꓔꓬ ꓟ ꓗꓹ ꓙꓵ ꓡꓳꓹ ꓘꓶꓽ ꓗꓪ ꓥ ꓫꓵꓽ꓿ ꓕꓲ ꓪꓽ ꓟ ꓠꓬ ꓐꓬꓱ ꓦꓲ ꓗꓹ ꓘꓶꓽ ꓗꓪ ꓫꓵꓻ ꓓ ꓫꓵꓽ꓿ ꓥꓪ ꓪ ꓡꓱꓸ ꓫꓵꓽ ꓫꓵꓽ ꓡ ꓒꓬꓹ ꓗꓪ ꓗꓹ ꓢꓰꓼ ꓗꓷ ꓖꓴ ꓫꓵꓽ꓿ ꓮ ꓕꓯ ꓫꓵꓻ ꓖꓴ ꓡꓰ ꓟ ꓢꓷꓸ ꓡꓰ ꓕꓯ ꓬꓲ ꓢꓲ ꓟ ꓐꓴ ꓠꓬꓲ ꓠ ꓧꓪꓽ ꓒꓴ ꓟꓵꓽ ꓗꓪ ꓔꓬ ꓟ ꓬꓲ ꓢꓲ ꓟ ꓐꓴ ꓖꓪꓽ ꓙꓱ ꓡꓯꓽ ꓧꓪ ꓓꓴ ꓟꓶꓽ ꓛꓲ ꓟ ꓕꓲ ꓐꓴ ꓟ ꓥ꓿ ꓟꓶꓽ ꓛꓲ ꓟ ꓥꓪꓽ ꓪꓽ ꓟ ꓕꓲ ꓧꓪꓹ ꓖꓪꓽ ꓙꓱ ꓧꓪꓽ ꓟ ꓠꓬ ꓣꓳ ꓖꓶ ꓙꓰ ꓡꓯ ꓢꓯꓼ ꓟꓬ ꓔꓲ ꓙꓰ ꓡꓯ ꓐꓯ ꓙꓳ ꓪꓽ ꓛꓴꓽ ꓝꓱꓹ ꓙꓰ ꓡꓯ ꓕꓱ ꓡꓱ ꓟꓽ ꓐꓯ ꓫꓵꓽ ꓥ꓿ ꓣꓳ ꓖꓶ ꓙꓰ ꓡꓯ ꓕꓱ ꓐꓯ ꓢꓲ ꓪꓴꓸ ꓡꓯꓽ ꓘꓳ ꓢꓲ ꓡ ꓕꓯ ꓕꓲ ꓪꓽ ꓟ ꓠꓬ ꓑ ꓝꓲ ꓗꓪ ꓔꓬ ꓠꓴ꓾ ꓑ ꓝꓲ ꓗꓪ ꓔꓬ ꓢꓲ ꓠꓬꓲ ꓬꓲ ꓥꓳꓽ ꓢꓳ ꓓꓴ ꓓꓵꓽ ꓙꓽ ꓔꓬ ꓬꓲ ꓥꓳꓽ ꓢꓷꓸ ꓡꓰ ꓔꓯ ꓢꓲ ꓠꓬꓲ ꓞꓳ ꓫꓵꓽ ꓖꓳ ꓟ ꓔꓯ ꓟꓸ ꓬꓲ ꓓꓴ ꓥꓳ ꓕꓱ ꓡꓱ ꓐꓯ ꓢꓲ ꓠꓬꓲ ꓬꓲ ꓥꓳꓽ ꓢꓳ ꓠꓹ ꓟ ꓓꓵꓽ ꓙꓽ ꓔꓬ ꓔꓯ ꓖꓳ ꓕꓯ ꓟ ꓦꓬꓼ ꓠꓬ ꓘꓯꓸ ꓢꓯꓸ ꓘꓪ ꓙꓳˍ ꓥ꓿ ꓮ ꓟꓶ ꓟ ꓡꓰ ꓢꓲ ꓓꓰ ꓟꓽ ꓥ ꓥ꓿ ꓘꓯꓸ ꓢꓯꓸ ꓬꓲ ꓘꓪ ꓥ ꓫꓵꓽ꓿ ꓮ ꓕꓽ ꓘꓯꓸ ꓢꓯꓸ ꓘꓪ ꓒꓴ ꓢꓲ ꓠꓬꓲ ꓘꓪ ꓬꓰ ꓟꓴꓽ ꓖꓪ ꓖꓳ ꓟ ꓒꓴ ꓢꓲ ꓬꓲ ꓔꓬ ꓖꓴ ꓗꓪ ꓡꓰ ꓒꓴ ꓔ ꓔꓯ ꓗꓪ ꓡ ꓞꓳ ꓢꓰꓼ ꓢꓴ ꓞꓳ ꓫꓵꓽ ꓖꓳ ꓕꓲ ꓫꓵꓽ ꓟ ꓗꓪ ꓟ ꓜꓽ ꓟꓶ ꓜꓽ ꓕꓲ ꓣꓳ ꓬꓲ ꓦꓲ ꓑ ꓕꓲ ꓑꓲ ꓡ ꓐꓷˍ ꓣꓳ꓿ ꓮ ꓡꓲ ꓢꓲ ꓑꓲ ꓡ ꓬꓲ ꓟꓽ ꓢꓷꓸ ꓥ꓿ ꓪꓰ ꓦꓲ ꓑ ꓕꓲ ꓑꓲ ꓡ ꓔꓯ ꓬꓲ ꓐꓲ ꓕꓲ ꓣꓳ ꓒꓴ ꓔ ꓟ ꓟꓴꓽ ꓖꓪ ꓒꓴ ꓔ ꓟ ꓖꓳ ꓟ ꓔꓯ ꓑ ꓙꓽ ꓡꓰ ꓔꓯ ꓘꓳ ꓬꓰ ꓟꓴꓽ ꓖꓪ ꓑ ꓙꓽ ꓡꓰ ꓔꓯ ꓜꓽ ꓟꓶ ꓜꓽ ꓖꓪ ꓟ ꓒꓲ ꓩꓴ ꓟ ꓓꓵꓽ ꓙꓽ ꓟꓶˍ ꓟ ꓟꓽ ꓓꓳ ꓣꓳ꓿ ꓪꓴꓸ ꓡꓰ ꓢꓲ ꓧꓪꓽ ꓒꓴ ꓟ ꓔꓯ ꓗꓪ ꓡ ꓢꓲ ꓠꓬꓲ ꓠ ꓠꓬꓲ ꓡ ꓣꓳ ꓮꓸ ꓫꓵ ꓥ ꓐꓯ ꓫꓵ ꓥ ꓔꓯ ꓗꓪ ꓕꓲ ꓟꓶ ꓔꓯ ꓟ ꓮꓸ ꓫꓵ ꓥ ꓕꓱ ꓡꓱ ꓐꓯˍ ꓣꓳ ꓥ꓿ ꓮ ꓕꓯ ꓧꓪꓽ ꓒꓴ ꓟ ꓡꓰ ꓐꓯ ꓖꓶˍ ꓟ ꓠꓬ ꓕꓱ ꓟ ꓠꓬ ꓪꓴ-ꓢ ꓔꓯ ꓫꓱꓸ ꓖꓶˍ ꓟ ꓘꓳ ꓬꓰ ꓟꓴꓽ ꓖꓪ ꓓꓳꓹ ꓟꓴ ꓟꓴꓽ ꓖꓪ ꓥ꓿ ꓕꓱ ꓡꓱ ꓐꓯ ꓖꓶ ꓕꓯ ꓤ ꓟꓶ ꓤ ꓟ ꓕꓱ ꓡꓱ ꓐꓯˍ ꓙꓳ ꓥ꓿ ꓧꓶꓸ ꓕꓯ ꓧꓪꓽ ꓒꓴ ꓒ ꓥꓪꓽ ꓣꓳ ꓔꓯ ꓢꓰꓼ ꓩꓴ ꓗꓷˍ ꓕꓯ ꓥꓪ ꓧꓶ ꓖꓪ ꓔꓬ ꓥꓳ꓾ ꓥꓪ ꓟꓬ ꓢꓶꓽ ꓡꓰ ꓟꓳꓻ ꓕꓱ ꓐꓯˍ ꓫꓵꓽ ꓥ꓿ ꓢꓰꓼ ꓗꓷ ꓟ ꓔꓯ ꓧꓶ ꓟꓳꓻ ꓶ ꓖꓳ ꓕꓲ ꓫꓵꓽ ꓟ ꓡ ꓞꓳ ꓥ ꓫꓵꓽ꓿ ꓖꓳ ꓬꓲ ꓠꓬ ꓢꓰꓼ ꓢꓴ ꓠꓬ ꓟꓽ ꓥ ꓫꓵꓽ꓿ ꓢꓰꓼ ꓟ ꓔꓯ ꓟꓳꓻ ꓢꓴ ꓥ ꓫꓵꓽ꓿ ꓮ ꓕꓽ ꓬꓲ ꓐꓯˍ ꓟ ꓠꓬ ꓟꓴꓽ ꓖꓪ ꓕꓱ ꓟ ꓫꓱꓸ ꓫꓱꓸ ꓫꓵꓽ ꓠꓴ ꓢꓲꓹ ꓜꓲ ꓗꓪ ꓖꓪ ꓔꓬ ꓙꓳ ꓡꓲ ꓛꓲ ꓟꓲ ꓗꓪ ꓥ꓿ ꓮ ꓕꓽ ꓢꓲꓹ ꓜꓲ ꓕꓲ ꓜꓲ ꓡꓰ ꓕꓲ ꓜꓲ ꓗꓪ ꓐꓯ ꓠꓬ ꓡꓯꓸ ꓪꓽ ꓟꓬ ꓗꓷ ꓔ ꓙꓳ꓿ ꓡꓯꓸ ꓪꓽ ꓕꓲ ꓡꓯꓸ ꓔꓬ ꓫꓵꓽ꓿ ꓤ ꓟꓶ ꓤ ꓖꓳ ꓟ ꓟꓳꓻ ꓟ ꓐꓯ ꓫꓵꓽ ꓥ꓿ ꓡꓯꓸ ꓪꓽ ꓕꓲ ꓡꓯꓸ ꓔꓬ ꓫꓵꓽ꓿ ꓪꓴ-ꓢ ꓠꓽ ꓢꓲ ꓜꓲ ꓗꓪ ꓟꓴꓽ ꓖꓪ ꓖꓪ ꓔꓬ ꓙꓳ ꓘꓳ ꓬꓰ ꓟꓴꓽ ꓖꓪ꓿ ꓕꓱ ꓟ ꓫꓱ ꓫꓱˍ ꓟ ꓠꓽ ꓖꓪ ꓔꓬ ꓡ ꓞꓳ ꓥꓪ ꓣꓳ ꓔꓯ ꓢꓰꓼ ꓩꓴ ꓗꓷ ꓕꓯ ꓡꓯꓸ ꓪꓽ ꓧꓶ ꓡꓯꓸ ꓗꓷ ꓔ ꓟꓴꓽ ꓖꓪ ꓧꓶ ꓖꓪ ꓔꓬ ꓕꓱ ꓟ ꓮꓸ ꓫꓵ ꓥ ꓥꓪ ꓢꓷꓸ ꓠꓲꓹ ꓫꓵˍ ꓥ ꓕꓲ ꓐꓯ ꓣꓳ꓿ ꓮ ꓕꓯ ꓕꓱ ꓟ ꓪꓴ-ꓢ ꓔꓯ ꓫꓱꓸ ꓖꓶˍ ꓟ ꓟꓴꓽ ꓖꓪ ꓥ ꓕꓲ ꓐꓯ ꓕꓯ ꓞꓳ ꓤ ꓢꓰꓼ ꓢꓴ ꓮ ꓡꓲ ꓕꓲ ꓫꓵꓽ ꓟ ꓥ ꓐꓯˍ ꓟ ꓧꓶ ꓧꓪꓽ ꓒꓴ ꓟ ꓶ ꓢꓷꓸ ꓡꓰ ꓫꓵꓽ꓿ ꓖꓳ ꓡꓱ ꓠꓬꓲ ꓠꓬꓲꓽ ꓪꓽ ꓟ ꓠꓬ ꓛꓳꓽ ꓒꓯꓹ ꓒꓬꓱꓼ ꓡ꓿ ꓮ ꓕꓯ ꓤ ꓟꓶ ꓤ ꓕꓱ ꓟ ꓶ ꓧꓪꓽ ꓒꓴ ꓟ ꓔꓯ ꓬꓲ ꓥꓳꓽ ꓟꓸ ꓶ꓾ ꓧꓪꓽ ꓒꓴ ꓟ ꓶ ꓤ ꓟꓶ ꓤ ꓕꓱ ꓟ ꓔꓯ ꓬꓲ ꓥꓳꓽ ꓟꓸ ꓶ꓾ ꓬꓲ ꓪꓽ ꓠꓬꓲꓽ ꓪꓽ ꓟ ꓬꓲ ꓥꓳꓽ ꓟꓸ ꓶ ꓡꓯꓽ ꓘꓳ ꓔꓯ ꓛꓳꓽ ꓒꓯꓹ ꓧꓶ ꓒꓬꓱꓼ ꓡ꓾ ꓬꓲ ꓥꓳꓽ ꓶ ꓢꓷꓸ ꓡꓰ ꓠꓬꓲꓽ ꓪꓽ ꓡꓰ ꓪꓴꓸ ꓡꓯꓽ ꓘꓳ ꓢꓲ ꓟꓸ ꓙꓰ ꓣꓳ꓿ ꓞꓳ ꓑ ꓤ ꓕꓲ ꓐꓴ ꓟ ꓠꓬ ꓫꓵꓻ ꓖꓴ ꓡꓰꓳ꓿ ꓖꓳ ꓡꓱ ꓟꓲ ꓤ ꓟꓶ ꓤ ꓕꓲ ꓐꓴ ꓟ ꓠꓬ ꓙꓰ ꓢꓲ ꓟꓸ ꓙꓰ ꓕꓯ ꓞꓳ ꓫꓵꓽ ꓕꓲ ꓫꓵꓽ ꓡꓱꓸ ꓦ ꓡꓱ ꓡ ꓖꓴ ꓪ ꓖꓳ ꓕꓲ ꓫꓵꓽ ꓟ ꓡ ꓞꓳ ꓢꓰꓼ ꓢꓴ ꓖꓳ ꓕꓲ ꓫꓵꓽ ꓟ ꓮꓽ ꓙꓵ ꓡꓱꓸ ꓦ ꓡꓱ ꓡ ꓫꓵꓽ꓿ ꓮꓽ ꓙꓵ ꓡꓱꓸ ꓦ ꓡꓱ ꓡ ꓖꓴ ꓡ ꓗꓸ ꓠꓯ ꓢꓰꓼ ꓢꓴ ꓖꓳ ꓕꓲ ꓜꓲ ꓟ ꓞꓳ ꓟꓳꓽ ꓗꓷ ꓡꓰ ꓖꓴ ꓪ ꓫꓵꓽ꓿ ꓢꓰꓼ ꓟ ꓦꓬꓼ ꓠꓬꓲ ꓗꓪ ꓠꓬ ꓞꓳ ꓡꓯꓸ ꓥꓳ ꓡ ꓥ꓿ ꓡꓯꓼ ꓟꓬ ꓟꓶ ꓠꓬ ꓞꓳ ꓟꓳꓽ ꓗꓷ ꓡꓰ ꓖꓴ ꓪ ꓫꓵꓽ꓿ ꓞꓳ ꓟꓳꓽ ꓗꓷ ꓡꓰ ꓖꓴ ꓕꓯ ꓫꓵꓻ ꓢꓴ ꓕꓲ ꓐꓴ ꓟ ꓬꓲ ꓤ ꓬꓲ ꓤ ꓛꓲ ꓕꓲ ꓐꓴ ꓟ ꓥ꓿ ꓬꓲ ꓤ ꓕꓲ ꓐꓴ ꓟ ꓖꓶ ꓤ ꓖꓴ ꓡꓯꓸ ꓗꓷ ꓡꓰ ꓖꓴ ꓪ ꓫꓵꓽ꓿ ꓤ ꓖꓴ ꓡꓯꓸ ꓗꓷ ꓡꓰ ꓖꓴ ꓕꓯ ꓬꓲ ꓪꓽ ꓧꓶ ꓪꓴꓸ ꓡꓯꓽ ꓘꓳ ꓢꓲ ꓠꓬꓲ ꓬꓲ ꓮ ꓟ ꓐꓴ ꓡꓰ ꓟꓸ ꓔ ꓟ ꓬꓲ ꓐꓹ ꓐ ꓐꓴ ꓫꓵꓻ ꓗꓷ ꓟ ꓢꓰꓽ ꓟꓬ ꓔꓲ ꓗꓷ ꓟ ꓞꓳ ꓫꓵꓽ ꓖꓴ ꓟ ꓮ ꓡꓲ ꓫꓵꓽ ꓥ ꓡꓳꓸ ꓠꓬꓲ ꓙꓰ ꓡꓯ ꓐꓯ ꓢꓯꓸ ꓪꓽ ꓗꓷ ꓔꓱꓹ ꓠꓬꓲ ꓡ ꓡꓳ꓿ ꓬꓲ ꓔꓱꓹ ꓠꓬꓲ ꓢꓲ ꓞꓳ ꓫꓵꓽ ꓖꓴ ꓟ ꓔꓯ ꓗꓪ ꓑꓲ ꓡ ꓕꓯ ꓢꓰꓼ ꓢꓴ ꓕꓲ ꓐꓴ ꓟ ꓠꓬ ꓢꓯꓸ ꓔꓬ ꓢꓰꓽ ꓐꓷˍ ꓡꓳ꓿ ꓟꓳꓽ ꓡꓰ ꓖꓴ ꓫꓵꓽ꓿ ꓮ ꓕꓯ ꓟꓳꓽ ꓡꓰ ꓖꓴ ꓕꓯ ꓮ ꓡꓲ ꓐꓯ ꓐꓯ ꓕꓯ ꓠꓴ ꓪꓽ ꓐꓹ ꓐ ꓔꓯ ꓢꓰꓼ ꓢꓴ ꓠꓬ ꓥꓪ ꓠꓴꓽ ꓥꓳ꓿ ꓮ ꓡꓲ ꓬꓰˍ ꓟꓲ ꓓꓻ ꓥꓳ ꓐꓯ ꓓꓴ ꓥ꓿ ꓥꓪ ꓠꓴꓽ ꓔꓯ ꓢꓰꓼ ꓠꓲꓹ ꓫꓵˍ ꓟꓲ ꓢꓰꓼ ꓡꓯ꓿ ꓥꓪ ꓠꓴꓽ ꓕ ꓔꓬ ꓥꓳ ꓕꓱ ꓡꓱ ꓐꓯˍ ꓠꓴ꓿ ꓮ ꓕꓯ ꓤ ꓠꓱ ꓤ ꓤ ꓖꓴ ꓡꓯꓸ ꓖꓳ ꓕꓲ ꓐꓴ ꓟ ꓐꓯˍ ꓟ ꓠꓬ ꓮ ꓟꓶ ꓣꓳ ꓠꓬ ꓕꓲ ꓦꓲ ꓡ ꓞꓳ ꓥ ꓕꓱ ꓡꓱ ꓐꓯˍ ꓠꓴ꓿ ꓐꓹ ꓐ ꓟꓲ ꓕꓲ ꓪꓽ ꓥꓳ꓿ ꓪꓴ-ꓢ ꓟꓲ ꓕꓲ ꓪꓽ ꓥꓳ꓿ ꓠꓴ ꓪꓽ ꓟꓲ ꓪꓴ-ꓢ ꓤ ꓠꓱ꓾ ꓥꓪ ꓠꓽ ꓟꓲ ꓪꓴ-ꓢ ꓤ ꓠꓱ꓿ ꓕꓲ ꓦꓲ ꓡ ꓞꓳ ꓥꓳ꓿ ꓕꓱ ꓡꓱ ꓐꓯ ꓢꓲ ꓪꓽ ꓠꓬ ꓕꓱ ꓡꓱ ꓪꓴꓻ ꓡꓯꓽ ꓘꓳ ꓢꓲ ꓠꓬꓲ ꓬꓲ ꓕꓯꓹ ꓥ ꓬꓲ ꓝꓮꓲ ꓔꓲ ꓝꓮꓲ ꓢꓲ ꓠꓬꓲ ꓐꓬꓱꓼ ꓓꓶꓽ ꓗꓷ ꓔ ꓫꓵ꓿ ꓮ ꓟꓶ ꓗꓪ ꓛꓲ ꓙꓳ ꓬꓲ ꓒꓳꓽ ꓖꓳ ꓟ ꓶꓼ ꓓꓳ ꓫꓱꓹ ꓓꓳ ꓠꓬ ꓕꓱ ꓡꓱ ꓗꓹ ꓫꓵꓽ ꓥ꓿ ꓪꓴ-ꓢ ꓐꓯ ꓘꓶꓽ ꓗꓪ ꓙꓳˍ ꓟ ꓡꓰ ꓐꓰ ꓣꓳ ꓟꓸ ꓙꓰˍ ꓕꓯ ꓞꓳ ꓙꓳˍ ꓕꓯ ꓠꓬꓲ ꓟꓳꓻ ꓓꓴ ꓒꓬꓱꓼ ꓡ ꓫꓵꓽ꓿ ꓤ ꓟꓶ ꓤ ꓖꓳ ꓕꓲ ꓪꓽ ꓟ ꓠꓬ ꓪꓴ-ꓢ ꓟꓽ ꓦ ꓡꓱ ꓢꓴ꓿ ꓖꓳ ꓡꓱ ꓟꓲ ꓟꓽ ꓦ ꓡꓱ ꓢꓴ ꓡꓰ ꓪꓴ-ꓢ ꓦ ꓡꓱ ꓢꓴ ꓪꓴ-ꓢ ꓟꓲꓽ ꓬꓰ ꓢꓴ ꓔꓯ ꓢꓰꓼ ꓩꓴ ꓗꓷˍ ꓕꓯ ꓪꓴ-ꓢ ꓡꓰ ꓬꓲ ꓔꓯ ꓢꓷꓸ ꓡꓰ ꓓꓴ ꓟꓳꓸ ꓖꓶˍ ꓫꓵꓽ꓿ ꓠꓴ ꓟꓬ ꓢꓶꓽ ꓗꓪ ꓚꓳꓹ ꓡꓳꓸ ꓟꓳ ꓠꓸ ꓑꓳꓸ ꓑ ꓙꓽ ꓟꓶ ꓕꓯ ꓗꓸ ꓠꓯꓸ ꓪꓴ-ꓢ ꓟꓲꓽ ꓬꓰ ꓢꓴ ꓬꓲ ꓢꓲ ꓟ ꓖꓳ ꓟ ꓟꓴꓽ ꓖꓪ ꓒꓴ ꓔ ꓟ ꓔꓯ ꓟꓶ ꓡꓰ ꓕꓯ ꓖꓳ ꓕꓯ ꓥꓪ ꓑ ꓙꓽ ꓟꓶˍ ꓟ ꓕ ꓕ ꓘꓴ ꓒꓴ ꓔꓬ ꓟ ꓡꓰ ꓫꓵꓽ ꓥ ꓐꓯˍ ꓟ ꓬꓲ ꓓꓵꓽ ꓙꓽ ꓟꓶ ꓡꓰꓳ꓿ ꓮ ꓕꓯ ꓪꓴ-ꓢ ꓔꓯ ꓫꓱꓸ ꓖꓶˍ ꓟ ꓢꓷꓸ ꓡꓰ ꓕꓯ ꓗꓸ ꓠꓯꓸ ꓬꓲ ꓗꓪ ꓐꓰ ꓤ ꓟꓶ ꓤ ꓕꓱ ꓕꓲ ꓣꓳ ꓟ ꓗꓪ ꓐꓰ ꓞꓳ ꓫꓵꓽ ꓖꓳ ꓕꓲ ꓫꓵꓽ ꓟ ꓙꓲ ꓦ ꓡꓱ ꓢꓴ ꓒꓬꓱꓼ ꓡ ꓥ꓿ ꓖꓳ ꓡꓱ ꓠꓬꓲ ꓠꓬꓲꓸ ꓠꓬꓲ ꓣꓳ ꓐꓴˍ ꓟꓲ ꓣꓳ ꓫꓵꓽ ꓡꓲ ꓢꓴ ꓐꓴ ꓐꓯ ꓕꓯ ꓥ ꓣꓳ ꓡꓲ ꓢꓴ ꓥꓳ ꓐꓯ ꓠꓬ ꓡꓲ ꓢꓴ ꓘꓴꓽ ꓗꓪ ꓦ ꓡꓱ ꓗꓷ ꓖꓴ ꓫꓬꓼ ꓡꓰ ꓟꓽ ꓥ ꓥ ꓟꓽ ꓦ ꓡꓱ ꓟꓽ ꓟꓬ ꓔꓬ ꓢꓰꓽ꓿ ꓖꓳ ꓡꓱ ꓟꓲ ꓣꓳ ꓠꓬ ꓦ ꓡꓱ ꓢꓴ ꓡꓰ ꓐꓰ ꓣꓳ ꓟꓽ ꓞꓳ ꓙꓳ ꓔꓬ ꓟꓽ ꓫꓸ ꓔꓱꓹ ꓔꓬ ꓣꓳ ꓟꓽ ꓬꓰ ꓔꓬ ꓟ ꓑꓶꓸ ꓓꓴ ꓟꓽ ꓦ ꓡꓱ ꓢꓴ ꓠꓬ ꓪꓴ-ꓢ ꓠꓬꓲ ꓟꓳꓻ ꓓꓴ ꓟꓽ ꓡꓳꓸ ꓟꓳ꓿ ꓪꓴ-ꓢ ꓬꓲ ꓢꓷꓸ ꓡꓱ ꓔꓴ ꓔꓯ ꓟꓽ ꓡꓳꓸ ꓟꓳ꓿ ꓟꓸ ꓖꓶ ꓠꓹ ꓟ ꓘꓶꓻ ꓬꓰ ꓫꓬꓳ꓿ ꓠꓴ ꓪꓽ ꓖꓶ ꓥꓪ ꓠꓴꓽ ꓖꓶ ꓕꓲ ꓡꓬ ꓥꓳ ꓕꓲ ꓐꓱ ꓡ ꓥ꓿ ꓠꓴ ꓪꓽ ꓞꓳ ꓙꓳˍ ꓟ ꓐꓰ ꓥꓪ ꓠꓴꓽ ꓞꓳ ꓙꓳˍ ꓟ ꓕꓲ ꓡꓬ ꓥꓳ ꓕꓲ ꓐꓯ ꓔꓯ ꓟꓸ ꓖꓶ ꓟꓽ ꓠꓳ꓿ ꓡꓯꓸ ꓟꓲ ꓣꓳ ꓞꓳ ꓙꓳˍ ꓟ ꓪꓴ-ꓢ ꓐꓯ ꓘꓶꓽ ꓐꓰ ꓧꓳꓹ ꓜꓳꓽ ꓡꓰ ꓐꓷˍ ꓠꓬ ꓪꓴ-ꓢ ꓐꓯ ꓘꓶꓽ ꓒꓬꓱꓼ ꓡ ꓥ꓿ ꓠꓬꓲ ꓖꓳ ꓡꓱ ꓠꓬꓲ ꓣꓳ ꓖꓳ ꓡꓱ ꓬꓰ ꓠꓹ ꓟ ꓣꓳ ꓧꓪꓸ ꓛꓲ ꓠ ꓗꓹ ꓥ꓿ 1 ꓘꓳ-ꓡꓲ-ꓕꓴ ꓕꓳ ꓶ 2 ꓕꓱ 12 13 ꓗꓪ ꓡꓳꓸ ꓠꓬꓲ ꓡꓯ ꓥ꓿ 1 ꓘꓳ-ꓡꓲ-ꓕꓴ ꓕꓳ ꓶ 12 ꓕꓱ 12 ꓝꓲꓸ 13 ꓝꓲꓸ ꓕꓱ ꓗꓪ ꓕꓱ ꓡꓱ ꓐꓯˍ ꓥ꓿ ꓖꓳ ꓓꓱ ꓠꓽ ꓕꓲ ꓟ ꓥ ꓢꓲ ꓡꓯꓼ ꓗꓸ ꓮꓽ ꓟꓬꓹ ꓙꓳˍ ꓟ ꓡꓰ ꓐꓰ ꓝꓮꓲ ꓖꓳ ꓓꓱ ꓡꓯꓼ ꓗꓸ ꓮꓽ ꓟꓬꓹ ꓙꓳˍ ꓥ ꓟꓲ ꓕꓲ ꓖꓳ ꓓꓱ ꓡꓰ ꓥ ꓟ ꓡꓰ ꓐꓰ ꓙꓲ ꓢꓴ ꓔꓯ ꓙꓲ ꓢꓴ ꓐꓴˍ ꓟꓲ ꓬꓲ ꓖꓳ ꓡꓱ ꓥꓳ꓿ ꓮ ꓡꓲꓳ ꓐꓯ ꓠꓬ ꓣꓳ ꓠꓽ ꓬꓴ-ꓔ ꓡ ꓞꓳ ꓥ ꓟꓲ ꓦꓲ-ꓡꓲ ꓡ ꓞꓳ ꓥ ꓟꓲ ꓚꓳ ꓑꓸ ꓥ ꓟꓲ ꓚꓳ ꓪꓴꓸ ꓥ ꓟꓲ ꓖꓳ ꓓꓱ ꓕꓲ ꓖꓳ ꓓꓱ ꓡꓰ ꓒꓬꓱꓼ ꓡ ꓠꓹ ꓟ ꓢꓲꓽ ꓫꓬ ꓟ ꓦ ꓕꓲ ꓣꓳ ꓗꓪ ꓐꓰ ꓡꓰ ꓖꓳ ꓓꓱ ꓔꓲꓹ ꓟꓶˍ ꓡꓳ꓿ ꓝꓮꓲ ꓣꓳ ꓠꓬ ꓣꓳ ꓮꓽ ꓙꓵ ꓠꓬ ꓢꓲꓽ ꓫꓬ ꓟ ꓦ ꓕꓲ ꓣꓳ ꓔꓯ ꓡꓰ ꓑꓯꓹ ꓟꓶˍ ꓡꓳ꓿ ꓕꓱ ꓦ ꓡꓱ ꓗꓷ ꓐꓷˍ ꓠꓬ ꓘꓴ ꓜꓲ ꓞꓳ ꓒꓬꓱꓼ ꓡ ꓐꓷˍ ꓠꓬ ꓢꓴ ꓣꓳ ꓔꓱ ꓗꓪ ꓐꓳ ꓔ ꓟ ꓥ꓿ ꓪꓴ-ꓢ ꓐꓯ ꓘꓶꓽ ꓕꓱ ꓟ ꓘꓴ ꓣꓴ ꓟꓶ ꓢꓴ ꓪꓴ-ꓢ ꓙꓵꓽ ꓪ ꓘꓴ ꓣꓴ ꓟꓶ ꓢꓴ ꓣꓳ ꓠꓬ ꓕꓲ ꓗꓳꓸ ꓓꓱꓽ ꓒꓬꓱꓼ ꓡ ꓥ ꓣꓳ꓿ ꓮꓸ ꓫꓵ ꓞꓳ ꓫꓵꓽ ꓥꓳ ꓐꓯ ꓡꓰ ꓕꓲ ꓗꓳꓸ ꓓꓱꓽ ꓗꓪ ꓟ ꓞꓳ ꓫꓵꓽ꓿ ꓮ ꓡꓲ ꓫꓵꓽ ꓡ ꓞꓳ ꓥꓳ ꓐꓯ ꓡꓰ ꓕꓲ ꓗꓳꓸ ꓓꓱꓽ ꓟ ꓞꓳ ꓫꓵꓽ꓿ ꓚꓳ ꓑꓸ ꓚꓳ ꓪꓴꓸ ꓢꓷꓸ ꓠꓲꓹ ꓙꓳ ꓢꓴ ꓟꓽ ꓙꓳ ꓢꓴ ꓧꓪꓽ ꓒꓴ ꓧꓪꓽ ꓠꓯ ꓧꓪꓽ ꓫꓵ ꓐꓱ ꓓꓴ ꓟꓽ ꓙꓳ ꓓꓴ ꓮꓽ ꓚꓵ ꓠꓬ ꓕꓲ ꓡꓰ ꓥꓳ ꓐꓯ ꓫꓵ꓿ ꓕꓲ ꓕꓲ ꓡꓰ ꓥꓳ ꓐꓯ ꓟ ꓕꓱ ꓟ ꓔꓯ ꓣꓳ ꓛꓳ ꓐꓷˍ ꓠꓬ ꓠꓬꓲ ꓟꓳꓻ ꓓꓴ ꓥ ꓫꓵ꓿ ꓟꓽ ꓛꓳ ꓐꓷˍ ꓠꓬ ꓛꓲ ꓕꓲ ꓓꓴ ꓥ ꓫꓵ꓿ ꓢꓴ ꓔꓯ ꓗꓽ ꓔ ꓓꓴ ꓗꓷ ꓡꓰ ꓫꓵ꓿ ꓔꓯ ꓥꓳ ꓐꓯ ꓕꓯ ꓠꓴ ꓪꓽ ꓖ ꓓꓰ ꓐꓯ ꓟ ꓑ ꓙꓽ ꓝꓲ ꓖ ꓡ ꓟꓵꓽ ꓗꓪ ꓪꓴꓸ ꓓꓵ ꓡꓱꓸ ꓡꓱꓸ ꓟ ꓥ꓿ ꓖ ꓡ ꓟꓵꓽ ꓔꓯ ꓲ-ꓖ-ꓡ ꓡꓰ ꓙꓲˍ ꓟ ꓡꓯꓼ ꓒꓯꓹ ꓗꓪ ꓐꓰ ꓩꓴ ꓗꓷ ꓟꓶ ꓠꓹ ꓟ ꓢꓯꓼ ꓕꓵꓼ ꓢꓴ ꓖ ꓓꓰ ꓐꓯˍ ꓟ ꓖꓳ ꓕꓲ ꓣꓳ꓿ ꓖꓳ ꓕꓲ ꓣꓳ ꓠꓬ ꓮꓸ ꓫꓵ ꓕꓳ ꓶ ꓶ ꓵ꓾ ꓮꓸ ꓫꓵ ꓕꓳ ꓶ ꓶ ꓵ꓾ ꓟꓸ ꓟꓲ ꓶ ꓵ꓿ ꓕꓱ ꓡꓱ ꓵ ꓕꓯ ꓬꓲ ꓠꓬ ꓖ ꓡ ꓟꓵꓽ ꓗꓪ ꓩꓴ ꓗꓷ ꓟꓶ ꓠꓹ ꓟ ꓢꓯꓼ ꓕꓵꓼ ꓠꓲꓹ ꓫꓵ ꓕꓯ ꓬꓲ ꓠꓬ ꓑꓳ ꓔꓯꓹ ꓢꓴ ꓟꓽ ꓥ꓾ ꓢꓰꓼ ꓡꓯꓽ ꓘꓳ ꓢꓴ ꓟꓽ ꓥ ꓫꓵ꓿ ꓠꓴꓽ ꓠꓲꓹ ꓗꓪ ꓐꓰ ꓗꓴꓷꓼ ꓟꓶ ꓡꓰ ꓠꓹ ꓟ ꓩꓴ ꓗꓷ ꓟꓶ ꓠꓹ ꓟ ꓢꓯꓼ ꓕꓵꓼ ꓢꓴ ꓥ ꓫꓵ꓿ ꓮ ꓕꓯ ꓪꓴ-ꓢ ꓐꓯ ꓘꓶꓽ ꓶ ꓵ ꓢꓲ ꓠꓬꓲ ꓡꓳꓸ ꓠꓬꓲ ꓕꓯ ꓪꓴ-ꓢ ꓐꓯ ꓘꓶꓽ ꓗꓪ ꓬꓰ-ꓢꓴ ꓡꓰ ꓟꓸ ꓗꓷ ꓔ ꓟ ꓪꓴ-ꓢ ꓡꓰ ꓐꓯ ꓗꓷ ꓔ ꓟ ꓠꓬ ꓮꓽ ꓘꓶꓸ ꓧꓳꓽ ꓙꓳ꓾ ꓬꓲ ꓔꓯ ꓮꓽ ꓘꓶꓸ ꓧꓳꓽ ꓙꓳ꓿ ꓮ ꓕꓱ ꓟ ꓫꓱ ꓫꓱ ꓞꓳ ꓙꓳ ꓢꓲ ꓠꓬꓲ ꓣꓳ ꓕꓱ ꓟ ꓔꓯ ꓘꓴꓻ ꓣꓴ ꓟꓶ ꓡꓰ ꓐꓷˍ ꓠꓬ ꓮ ꓡꓲ ꓟꓲ ꓧꓳꓹ ꓡꓰ ꓪꓽ ꓡꓰ ꓥꓳ꓾ ꓞꓳ ꓫꓵꓽ ꓥ ꓔ ꓑꓳꓸ ꓕꓲ ꓠꓲꓹ ꓕꓲ ꓪꓽ ꓒꓬꓱꓼ ꓡ ꓥꓳ꓿ ꓕꓱ ꓡꓱ ꓬꓲ ꓠꓲꓹ ꓟ ꓗꓪ ꓓꓵꓽ ꓙꓽ ꓢꓲ ꓠꓬꓲ ꓬꓳ-ꓣꓳ ꓟꓵꓽ ꓗꓪ ꓡꓰ ꓛꓲ ꓐꓴ꓾ ꓮ-ꓩꓵ-ꓣꓲ-ꓗ ꓟꓵꓽ ꓗꓪ ꓡꓰ ꓛꓲ ꓐꓴ꓿ ꓮ ꓕꓯ ꓧꓪꓽ ꓠꓯ ꓟꓵꓽ ꓗꓪ ꓛꓲ ꓕꓯ ꓪꓽ ꓘꓴ ꓦꓲ ꓕꓲ ꓟ ꓗꓪ ꓬꓲ ꓙꓰˍ ꓓꓴ꓿ ꓠꓬꓲꓸ ꓠꓬꓲ ꓢꓲ ꓔꓱꓹ ꓠꓬꓲ ꓕꓯ ꓢꓸ-ꓮ-ꓟꓷ-ꓣꓲ-ꓗ ꓧꓪꓽ ꓒꓴ ꓟꓵꓽ ꓖꓴ ꓟꓶꓸ꓾ ꓧꓪꓽ ꓠꓯ ꓟꓵꓽ ꓖꓴ ꓟꓶꓸ ꓗꓪ ꓥ ꓐꓷˍ ꓥ꓿ ꓧꓪꓽ ꓠꓯ ꓟꓵꓽ ꓖꓴ ꓟꓶꓸ ꓗꓪ ꓠꓬ ꓮ-ꓩꓵ-ꓣꓲ-ꓗ ꓟꓵꓽ ꓥꓳ ꓐꓯ ꓗꓷ ꓧꓪꓽ ꓒꓴ ꓫꓵꓽ ꓔꓬ ꓫꓵꓽ꓾ ꓧꓪꓽ ꓒꓴ ꓡꓰ ꓙꓲꓽ ꓔꓬ ꓫꓵꓽ꓾ ꓧꓪꓽ ꓒꓴ ꓟꓬꓸ ꓙꓳˍ ꓫꓵꓽ꓾ ꓒꓴ ꓒꓴ ꓟ ꓞꓳ ꓤ ꓟꓬꓸ ꓙꓳˍ ꓫꓵꓽ꓿ ꓮ ꓕꓯ ꓖꓳ ꓗꓪ ꓛꓲ ꓕꓯ ꓬꓲ ꓪꓽ ꓘꓴ ꓦꓲ ꓕꓲ ꓟ ꓗꓪ ꓙꓰ ꓕꓯ ꓪꓴ-ꓢ ꓟꓸ ꓔꓯ ꓮ ꓡꓲ ꓦ ꓡꓱ ꓔꓬ ꓐꓴ꓾ ꓦ ꓡꓱ ꓢꓴ ꓪ ꓡꓰ ꓞꓳ ꓙꓳˍ ꓐꓯˍ ꓟ ꓔꓯ ꓢꓷꓸ ꓡꓰ ꓠꓹ ꓟ ꓬꓲ ꓓꓵꓽ ꓙꓰ ꓕꓯ ꓧꓪꓽ ꓒꓴ ꓡꓰ ꓔꓬ ꓫꓵꓽ ꓘꓴ ꓜꓲ ꓞꓳ ꓕꓲ ꓟ ꓥ ꓐꓷˍ ꓡꓳ꓿ ꓧꓪꓽ ꓠꓯ ꓟꓽ ꓙꓳ ꓫꓵꓽ ꓘꓴ ꓜꓲ ꓞꓳ ꓕꓲ ꓟ꓿ ꓮ ꓕꓯ ꓖꓳ ꓓꓵꓽ ꓕꓯ ꓬꓲ ꓠꓬ ꓧꓪꓽ ꓠꓯ ꓒ ꓫꓱ ꓫꓱ ꓮ-ꓩꓵ-ꓣꓲ-ꓗ ꓫꓱ ꓫꓱ ꓗꓹ ꓥꓳ ꓠꓯ ꓥ꓿ ꓖ ꓡ ꓒ ꓖꓳ ꓟ ꓠꓬꓲ ꓠꓯ ꓠꓯꓼ ꓗꓹ ꓫꓵꓽ꓿ ꓮ ꓕꓯ ꓠꓯ ꓠꓯꓼ ꓗꓹ ꓕꓯ ꓬꓲ ꓖꓪ ꓓꓵꓽ ꓠꓬ ꓬꓲ ꓔꓯ ꓟꓽ ꓘꓳ ꓣꓴ ꓡ ꓣꓳ꓿ ꓠꓯ ꓠꓯ ꓫꓵꓽ ꓔꓯ ꓟꓽ ꓘꓳ ꓣꓴ ꓫꓵꓽ ꓘꓴ ꓞꓳ ꓕꓲ ꓟ ꓥ ꓬꓲ꓿ ꓪꓴ-ꓢ ꓠꓬ ꓦ ꓡꓱ ꓕꓯ ꓡꓯ ꓟꓸ ꓟꓲ ꓧꓶ ꓟꓸ ꓔꓬ ꓥꓳ꓿ ꓡꓱ ꓟꓲ ꓠꓯ ꓠꓯ ꓟ ꓔꓯ ꓟꓽ ꓘꓳ ꓣꓴ ꓫꓵꓽ ꓘꓴ ꓞꓳ ꓕꓲ ꓟ ꓗꓷ ꓡꓰ ꓕꓯ ꓠꓬ ꓬꓲ ꓡꓰ ꓓꓵꓽ ꓙ ꓐꓯ ꓕꓯ ꓬꓰ-ꓢꓴ ꓡꓰ ꓟꓸ ꓔ ꓟ ꓠꓽ ꓗꓶꓸ ꓜꓳꓽ ꓥ ꓐꓯ ꓠꓬꓲ ꓥ꓿ ꓟꓸ ꓟꓲ ꓗꓪ ꓙꓳ ꓟ ꓠꓽ ꓗꓶꓸ ꓜꓳꓽ ꓦ ꓡꓱ ꓚꓱꓹ ꓗ ꓗꓶꓸ ꓜꓳꓽ ꓖꓶ ꓬꓲ ꓑ ꓫꓬꓼ ꓟ ꓟꓽ ꓛꓳ ꓔꓬ ꓐꓷ ꓕꓲ ꓐꓯ ꓣꓳ꓿ ꓮ ꓕꓯ ꓬꓲ ꓬꓲꓼ ꓡ ꓕꓯ ꓟꓽ ꓦ ꓡꓱ ꓗꓴꓷꓼ ꓟ ꓩꓴ ꓗꓷ ꓟꓶ ꓡꓰ ꓥ ꓟꓲ ꓦ ꓡꓱ ꓢꓴ ꓟ ꓟꓽ ꓙꓳ ꓡꓰꓳ꓿ ꓮꓽ ꓘꓶꓸ ꓠꓲꓹ ꓥ ꓥ ꓗ ꓡ ꓟꓵꓽ ꓗꓪ ꓦ ꓡꓱ ꓢꓴ ꓞꓳ ꓤ ꓟꓬꓽ ꓟ ꓔꓯ ꓐꓯ ꓕꓯ ꓧꓶꓽ ꓟꓵꓽ ꓕꓲ ꓡꓰ ꓟꓬꓽ ꓥꓳ꓿ ꓮ ꓡꓲ ꓟꓲ ꓦ ꓡꓱ ꓢꓴ ꓮꓽ ꓟꓬꓹ ꓟꓽ ꓙꓳ ꓡꓰ ꓟ ꓠꓬ ꓦ ꓡꓱ ꓢꓴ ꓠꓬ ꓦ ꓡꓱ ꓢꓴ ꓡꓰ ꓐꓰ ꓟꓽ ꓞꓳ ꓙꓳ ꓟ ꓑꓶꓸ ꓓꓴ ꓛꓲ ꓕꓲ ꓓꓴ ꓗꓷ ꓡꓰ ꓪ ꓔꓯ ꓟꓽ ꓦ ꓡꓱ ꓢꓴ ꓗꓴꓷꓼ ꓔꓲ ꓗꓷ ꓡꓰ ꓠꓬꓲꓸ ꓠꓬꓲ ꓗꓪ ꓛꓲ ꓐꓯ ꓡꓰ ꓗꓹ ꓘꓶꓽ ꓮꓽ ꓘꓶꓸ ꓟꓽ ꓒꓴ꓿ ꓚꓽ ꓑ ꓟꓵꓽ ꓗꓪ ꓡꓰ ꓖꓳ ꓟ ꓡꓰ ꓐꓰ ꓥ ꓡꓳ꓿ ꓚꓽ ꓑ ꓟꓵꓽ ꓗꓪ ꓢꓰꓼ ꓡꓯꓽ ꓘꓳ ꓔꓯ ꓧꓪꓽ ꓒꓴ ꓡꓰ ꓚꓽ ꓑ ꓟꓵꓽ ꓗꓪ ꓐꓳ ꓓꓻ ꓟ ꓕꓲ ꓢꓶꓽ ꓩꓴ ꓗꓷ ꓥ꓿ ꓮ ꓕꓯ ꓐꓳ ꓓꓻ ꓟ ꓕꓲ ꓢꓶꓽ ꓩꓴ ꓗꓷ ꓟ ꓑꓶꓸ ꓓꓴ ꓞꓳ ꓤ ꓟꓬ ꓫꓵ ꓡꓳ ꓒꓱ ꓗꓷ ꓐꓬ ꓡꓰ ꓟ ꓑꓶꓸ ꓓꓴ ꓚꓽ ꓑ ꓒ ꓠꓬꓲ ꓫꓴ ꓡꓰꓳ꓾ ꓬꓲ ꓑꓳ ꓒ ꓠꓬꓲ ꓫꓴ ꓡꓰꓳ꓿ ꓫꓴ ꓡꓰ ꓕꓯ ꓧꓪꓽ ꓒꓴ ꓟꓲ-ꓫꓲ-ꓠꓯ-ꓣꓲ ꓚꓽ ꓑ ꓒ ꓔꓯ ꓙꓵꓽ ꓢꓴ ꓖꓳ ꓟ ꓡꓰ ꓕꓱ ꓡꓱ ꓐꓯ ꓙꓳ꓿ ꓮ ꓡꓲ ꓬꓲ ꓕꓯ ꓙꓬ ꓕꓱ ꓡꓱ ꓐꓯ ꓙꓳ ꓥ꓿ ꓙꓳ ꓬꓲ ꓓꓰꓽ ꓡ ꓥ ꓥ꓿ ꓮ ꓕꓯ ꓧꓪꓽ ꓒꓴ ꓟꓲ-ꓫꓲ-ꓠꓯ-ꓣꓲ ꓒ ꓖꓳ ꓟ ꓠꓬ ꓦ ꓡꓱ ꓡꓯ ꓪꓴ-ꓢ ꓔꓯ ꓦ ꓡꓱ ꓡꓯ ꓐꓯ ꓧꓶ ꓦ ꓡꓱ ꓡ ꓓꓴ ꓥ ꓫꓵ꓿ ꓬꓲ ꓠꓲ ꓟ ꓗꓹ ꓘꓶꓽ ꓒꓴ ꓫꓵ꓿ ꓥꓳ ꓡꓳꓸ ꓓꓴ ꓟꓽ ꓙꓳ ꓗꓷ ꓡꓰ ꓕꓲ ꓝꓲꓸ ꓟ ꓥ ꓫꓵ꓿ ꓮ ꓕꓯ ꓟꓲ-ꓫꓲ-ꓠꓯ-ꓣꓲ ꓒ ꓟ ꓠꓬ ꓡꓰ ꓐꓯ ꓐꓯ ꓕꓯ ꓔꓬ ꓢꓰꓽ ꓥꓪ ꓟꓵꓽ ꓗꓪ ꓬꓲꓼ ꓙꓰ ꓢꓯꓼ ꓠꓬꓲ ꓖꓪꓽ ꓙꓱ ꓢꓯꓼ ꓠꓬꓲ ꓕꓲ ꓐꓯ ꓠꓴ꓿ ꓮ ꓕꓯ ꓬꓲ ꓟꓵꓽ ꓗꓪ ꓬꓲꓼ ꓙꓰ ꓖꓪꓽ ꓙꓱ ꓖꓪꓽ ꓙꓱ ꓢꓲ ꓡ ꓑꓯ ꓔ ꓦ ꓐ ꓟꓬꓸ ꓟ ꓗꓷ ꓡꓰꓳ꓿ ꓮ ꓟꓶ ꓫꓱ ꓫꓱ ꓙꓱ ꓦꓲ ꓞꓹ ꓞꓹ ꓕꓱ ꓡꓱ ꓡ ꓠꓹ ꓫꓵ ꓟꓽ ꓥ ꓥ꓿ ꓮ ꓙꓵ ꓡꓲ ꓗꓪ ꓙꓳ ꓙꓰ ꓕꓯ ꓟꓶ ꓫꓵ ꓡꓰꓳ꓿ ꓟꓶ ꓫꓵ ꓡꓰ ꓢꓲ ꓬꓲ ꓡ ꓑꓰ ꓡ ꓔꓯ ꓗꓹ ꓘꓶꓽ ꓟꓽ ꓒꓴ꓿ ꓠꓬꓲꓸ ꓠꓬꓲ ꓗꓪ ꓛꓲ ꓚꓽ ꓑ ꓟꓵꓽ ꓗꓪ ꓦ ꓡꓱ ꓢꓴ ꓗꓷ ꓠꓲꓹ ꓪꓴ-ꓢ ꓦ ꓡꓱ ꓢꓴ ꓟꓽ ꓟꓬꓽ꓿ ꓖꓳ ꓡꓱ ꓠꓬꓲ ꓬꓲꓼ ꓤ ꓠꓬꓲ ꓤ ꓐꓴ ꓮ ꓡꓲ ꓕꓲ ꓣꓳ ꓟ ꓠꓬ ꓪꓴ-ꓢ ꓡꓰ ꓮ ꓡꓲ ꓣꓱꓽ ꓠ ꓗꓹ ꓮ ꓡꓲ ꓦ ꓡꓱ ꓡ ꓠ ꓗꓹ ꓐꓯˍ ꓟ ꓔꓯ ꓣꓳ ꓟꓽ ꓢꓷ꓿ ꓖꓳ ꓡꓱ ꓠꓬꓲ ꓮ ꓡꓲ ꓕꓲ ꓣꓳ ꓟ ꓠꓬ ꓪꓴ-ꓢ ꓡꓰ ꓮ ꓡꓲ ꓣꓱꓽ ꓐꓯˍ ꓟ ꓟꓲ ꓣꓳ ꓟꓽ ꓢꓷ꓿ ꓝꓮꓲ ꓠꓬꓲ ꓧꓪꓽ ꓒꓴ ꓟꓲ-ꓫꓲ-ꓠꓯ-ꓣꓲ ꓠꓬꓲꓽ ꓣꓳ ꓮ-ꓩ-ꓣꓲ-ꓗ ꓗꓪ ꓞꓳ ꓫꓵꓽ ꓫꓵꓽ ꓕꓲ ꓫꓵꓽ ꓔꓯ ꓟꓸ ꓬꓰˍ ꓡꓳ꓿ ꓞꓳ ꓫꓵꓽ ꓖꓳ ꓟ ꓟꓽ ꓘꓴ ꓣꓴ ꓡ ꓐꓯ ꓫꓵꓽ ꓦ ꓡꓱ ꓚꓱꓹ ꓕꓱ ꓟ ꓔꓯ ꓟꓽ ꓘꓴ ꓣꓴ ꓡ꓾ ꓡꓲ ꓟꓸ ꓡꓰ ꓟꓽ ꓘꓴ ꓣꓴ ꓡ꓿ ꓮ ꓕꓯ ꓞꓳ ꓘꓹ ꓖꓶ ꓓꓵꓽ ꓙꓰ ꓟꓽ ꓓ꓿ ꓮ ꓕꓯ ꓞꓳ ꓑ ꓤ ꓞꓲ ꓛꓲ ꓐꓲ ꓐꓲ ꓕꓲ ꓪꓽ ꓟ ꓡꓰ ꓞꓳ ꓘꓹ ꓢꓴ ꓔꓯ ꓖꓶ ꓙ ꓡꓯꓽ ꓘꓳ ꓠꓹ ꓣꓳ꓿ ꓞꓳ ꓘꓹ ꓢꓴ ꓙ ꓡꓯꓽ ꓘꓳ ꓠꓲꓹ ꓫꓵ ꓖꓳ ꓕꓲ ꓪꓽ ꓟ ꓝꓲ ꓩꓴ ꓡ꓿ ꓬꓲ ꓪꓽ ꓞꓳ ꓘꓹ ꓢꓴ ꓔꓯ ꓫꓵ ꓐꓯ ꓠꓲꓹ ꓫꓵ ꓖꓶ ꓖꓳ ꓕꓲ ꓪꓽ ꓟ ꓗꓪ ꓚꓳ ꓡꓰ ꓕꓱ ꓡꓱ ꓙ ꓡꓯꓽ ꓘꓳ ꓣꓳ꓿ ꓙ ꓡꓯꓽ ꓘꓳ ꓕꓯ ꓠꓬꓲꓽ ꓪꓽ ꓡꓱꓸꓼ ꓫꓵꓻ ꓗꓪ ꓡꓰ ꓪ ꓥ꓿ ꓟꓸ ꓟꓲ ꓟꓸ ꓢꓴ ꓖꓳ ꓠꓬꓲꓽ ꓪꓽ ꓟ ꓖꓪ ꓟꓽ ꓪ ꓟꓸ ꓡꓰ ꓪꓴꓸ ꓡꓰ ꓟꓲ ꓬꓲ ꓠꓬꓲꓽ ꓗꓴꓸ ꓚ ꓗꓪ ꓙꓬ ꓕꓯ ꓟ ꓕꓲ ꓕꓲ ꓪꓽ ꓟ ꓔꓯ ꓠꓬ ꓟꓸ ꓪ ꓡꓰ꓿ ꓕꓲ ꓕꓲ ꓪꓽ ꓟ ꓔꓯ ꓠꓬ ꓟꓸ ꓪ ꓡꓰ ꓢꓲ ꓖꓪ ꓞꓳ ꓘꓹ ꓗꓪ ꓠꓬ ꓟꓽ ꓪ ꓟꓸ ꓡꓰ ꓕꓯ ꓠꓯ ꓞꓲ ꓦꓲ ꓗꓪ ꓟꓽ ꓔꓬ ꓡꓲ ꓛꓲ ꓟꓵꓽ ꓗꓪ ꓔꓬ ꓟ ꓑꓶꓸ ꓓꓴ ꓤ ꓟꓶ ꓤ ꓟꓲ ꓫꓵꓻ ꓮꓸ ꓤ ꓠꓱ ꓠꓬ ꓕꓲ ꓪꓽ ꓦꓵ ꓔꓲ ꓦꓵ ꓔꓲ ꓕꓯ ꓮ ꓕꓯ ꓠꓱꓸ ꓐꓯꓼ ꓪꓴ-ꓢ ꓟꓬꓱꓽ ꓬꓰ ꓢꓴ ꓕꓲ ꓣꓳ ꓔꓯ ꓟꓯꓸ ꓖꓶ ꓗꓷ ꓪ ꓥ꓿ ꓕꓱ ꓡꓱ ꓟꓯꓸ ꓖꓶ ꓗꓷ ꓕꓯ ꓗꓸ ꓠꓯꓸ ꓠꓬ ꓮꓸ ꓐꓽ ꓠꓬ ꓟꓽ ꓫꓵꓻ ꓢꓰꓽ ꓥ꓿ ꓬꓲ ꓟ ꓟ ꓫꓵꓻ ꓕꓯ ꓬꓲ ꓐꓽ ꓟ ꓦꓵꓻ ꓟꓽ ꓗꓴꓸ ꓟ ꓑꓶꓸ ꓓꓴ ꓠꓱꓸ ꓐꓯꓼ ꓪꓴ-ꓢ ꓟꓬꓱꓽ ꓬꓰ ꓢꓴ ꓔꓯ ꓟꓯꓸ ꓖꓶ ꓗꓷ ꓕꓯ ꓬꓲ ꓐꓽ ꓟ ꓠꓬ ꓙꓲ ꓒꓶꓽ ꓓꓳ ꓒ ꓗꓷ ꓡꓰ ꓣꓳ꓿ ꓕꓲ ꓠꓬꓲ ꓕꓲ ꓠꓬꓲ ꓙꓲ ꓒꓶꓽ ꓓꓳ꓾ ꓕꓲ ꓠꓬꓲ ꓕꓲ ꓠꓬꓲ ꓙꓲ ꓒꓶꓽ ꓓꓳ ꓔꓯ ꓗꓷ ꓕꓯ ꓬꓲ ꓒꓽ ꓟ ꓖꓳ ꓡꓱ ꓗꓷ ꓡꓰꓳ ꓐꓯˍ ꓟ ꓤ ꓟꓶ ꓤ ꓕꓱ ꓟ ꓪꓴꓽ ꓡ ꓕꓯ ꓘ-ꓡꓲ-ꓩꓳ-ꓠꓲ-ꓬ ꓗꓪ ꓪꓴꓽ ꓡ ꓕꓯ ꓬꓲ ꓓꓳꓽ ꓑ ꓙꓽˍ ꓣꓳ꓿ ꓮ-ꓩ-ꓣꓲ-ꓗ ꓟꓵꓽ ꓗꓪ ꓠꓬꓲꓽ ꓣꓳ ꓟꓸ ꓬꓲ ꓢꓲ ꓠꓬꓲ ꓢꓲ ꓟ ꓟ ꓠꓬꓲ ꓫꓵꓻ ꓟꓸ ꓟꓲ ꓟꓸ ꓟꓽ ꓪ ꓖꓳ ꓡꓱ ꓟꓲ ꓕꓲ ꓣꓳ ꓔꓯ ꓡꓰ ꓟꓸ ꓟꓶ ꓥ꓿ ꓬꓲ ꓟ ꓟ ꓫꓵꓻ ꓢꓲ ꓬꓲ ꓟꓲ ꓠꓬ ꓢꓴ ꓔꓯ ꓟꓯꓸ ꓖꓶ ꓗꓷꓳ꓿ ꓬꓲ ꓐꓽ ꓟ ꓠꓬ ꓙꓲ ꓒꓶꓽ ꓓꓳ ꓒ ꓗꓷ ꓡꓰꓳ ꓕꓱ ꓡꓱ ꓐꓯˍ ꓟ ꓬꓲ ꓓꓳꓽ ꓟ ꓑ ꓙꓽˍ ꓠꓴ꓿ ꓑ ꓙꓽ ꓕꓯ ꓠꓬ ꓤ ꓟꓶ ꓤ ꓖꓳ ꓕꓲ ꓪꓽ ꓟ ꓥ ꓫꓵ꓿ ꓬꓲ ꓐꓽ ꓟ ꓠꓬ ꓙꓲ ꓒꓶꓽ ꓓꓳ ꓒ ꓗꓷ ꓡꓰꓳ ꓬꓲ ꓟ ꓠꓬ ꓫꓵꓻ ꓙꓳ ꓐꓯˍ ꓟ ꓑ ꓙꓽ ꓟꓶ ꓕꓯ ꓧꓪ ꓠꓹ ꓟ ꓡ ꓫꓵ꓿ ꓮ ꓕꓯ ꓧꓪ ꓠꓹ ꓟ ꓡ ꓕꓯ ꓬꓲ ꓟ ꓡꓲ ꓜꓴ ꓔꓯ ꓧꓪ ꓠꓹ ꓟ ꓡ ꓕꓯ ꓠꓬ ꓮ ꓡꓲ ꓗꓪ ꓡꓰ ꓧꓪ ꓟꓽ ꓟꓶ ꓡꓲ ꓛꓲ ꓟꓵꓽ ꓥ ꓟ ꓑꓶꓸ ꓔ ꓗꓪ ꓥ ꓡꓰ ꓟꓽ ꓢꓷ꓿ ꓮ ꓡꓲ ꓟꓯꓼ ꓮ-ꓩ-ꓣꓲ-ꓗ ꓟꓵꓽ ꓗꓪ ꓢꓴ ꓜꓲ ꓓꓴ ꓓꓽ ꓟ ꓕꓲ ꓔꓶꓸ ꓬꓰ ꓔꓬ ꓣꓳ꓿ ꓮ ꓕꓯ ꓖꓳ ꓕꓲ ꓔꓶꓸ ꓙꓰ ꓖꓳ ꓜꓲ ꓞꓳ ꓓꓽ ꓢꓴ ꓜꓲ ꓓꓴ ꓓꓽ ꓟ ꓖꓳ ꓟ ꓗꓪ ꓟꓸ ꓔꓬ ꓫꓵ ꓡ ꓞꓳ ꓖꓳ ꓕꓲ ꓪꓽ ꓔꓬ ꓣꓳ꓿ ꓮ ꓕꓯ ꓖꓳ ꓕꓲ ꓪꓽ ꓟ ꓡꓯ ꓬꓲ ꓠ ꓠꓬꓲ ꓢꓲ ꓠꓬꓲ ꓖꓳ ꓕꓯ ꓟ ꓦꓬꓼ ꓠꓬꓲ ꓗꓪ ꓕꓲ ꓗꓪ ꓕꓲ ꓕꓲ ꓟꓵꓽ ꓗꓪ ꓗꓪ ꓒꓴ ꓠꓬꓲ ꓪꓽ ꓡ ꓢꓲ ꓠꓬꓲ ꓡꓲ ꓛꓲ ꓟꓵꓽ ꓗꓪ ꓔꓬ ꓢꓲ ꓠꓬꓲ ꓝꓮꓲ ꓝꓲ ꓗꓪ ꓓꓵꓽ ꓙꓰ ꓟꓽ ꓠ꓿ ꓬꓲ ꓟꓹ ꓟ ꓠꓬ ꓗꓪ ꓡꓲ ꓛꓲ ꓟꓵꓽ ꓫꓵꓻ ꓐꓯˍ ꓟ ꓠꓴ ꓢꓷꓸ ꓟꓽ ꓢꓷꓸ ꓕꓲ ꓐꓯ ꓠ ꓠꓬꓲ ꓖꓶ ꓕꓯ ꓠꓬ ꓮꓽ ꓘꓶꓸ ꓢꓷꓸˍ ꓥꓳ ꓐꓯˍ ꓠꓴ꓿ ꓮ ꓕꓯ ꓖꓳ ꓕꓲ ꓪꓽ ꓟ ꓠꓬ ꓖꓳ ꓬꓲ ꓟꓹ ꓟ ꓖꓳ ꓟ ꓟꓽ ꓫꓵ ꓕꓯ ꓝꓮꓲ ꓝꓲ ꓠꓬꓲꓽ ꓗꓴꓸ ꓚ ꓗꓪ ꓙꓰ ꓙꓰ ꓡ ꓡ ꓬꓰ ꓢꓲ ꓜꓲꓽ ꓟꓴꓽ ꓬꓰ ꓢꓲ ꓙꓻ ꓡꓯꓽ ꓧꓪ ꓟ ꓖꓳ ꓕꓲ ꓪꓽ ꓟ ꓥ ꓐ ꓓꓴ꓿ ꓖꓳ ꓕꓲ ꓪꓽ ꓟ ꓦ ꓡꓱ ꓡ ꓢꓲ ꓖꓳ ꓕꓲ ꓪꓽ ꓟ ꓠꓬ ꓟꓸ ꓒ ꓓꓽ ꓟ ꓗꓷ ꓡꓰ ꓫꓵ꓿ ꓟꓸ ꓒ ꓓꓽ ꓟ ꓗꓷ ꓡꓰ ꓟ ꓡꓰ ꓟꓽ ꓞꓲ ꓞꓳ ꓫꓵꓻ ꓖꓳ ꓕꓲ ꓫꓵꓻ ꓟ ꓙꓲ ꓦ ꓡꓱ ꓡ ꓖꓴ ꓫꓵ꓿ ꓦ ꓡꓱ ꓡ ꓖꓴ ꓢꓲ ꓖꓳ ꓕꓲ ꓜꓲ ꓟ ꓙ ꓢꓴ ꓜꓲ ꓓꓴ ꓓꓽ ꓟ ꓬꓰ ꓔꓬ ꓫꓵ꓿ ꓮ ꓕꓯ ꓖꓳ ꓕꓲ ꓪꓽ ꓟ ꓥꓪ ꓢꓷꓸ ꓥ ꓐꓯ ꓕꓯ ꓟꓸ ꓟ ꓡꓲ ꓜꓳꓽ ꓡꓰ ꓧꓳꓽ ꓟꓸ ꓖꓶ꓿ ꓮ ꓕꓯ ꓗꓸ ꓠꓯꓸ ꓬꓲ ꓐꓹ ꓐ ꓔꓯ ꓟꓲ ꓖꓽ ꓧꓪ ꓖꓽ ꓧꓪ ꓕꓯ ꓠꓬ ꓙꓲ ꓒꓶꓽ ꓓꓳ ꓒ ꓬꓲ ꓐꓹ ꓐ ꓠꓬ ꓔꓯ ꓜꓲꓻ ꓡꓰ ꓜꓲꓻ ꓡ ꓟꓽ ꓑꓶꓸ ꓗꓪ ꓛꓲ ꓖꓳ ꓡꓱ ꓗꓷ ꓡꓰ ꓐꓷˍ ꓡꓳ꓿ ꓖꓳ ꓡꓱ ꓗꓷ ꓡꓰ ꓥ ꓟꓲ ꓗꓸ ꓠꓯꓸ ꓕꓯ ꓬꓲ ꓟꓹ ꓟ ꓑꓶꓸ ꓓꓴ ꓞꓳ ꓫꓵꓽ ꓖꓳ ꓕꓲ ꓫꓵꓽ ꓕꓲ ꓣꓳ ꓔꓯ ꓡꓰ ꓟꓸ ꓪ ꓡꓰ ꓥ ꓟꓲ ꓖꓳ ꓕꓲ ꓪꓽ ꓗꓪ ꓐꓰ ꓞꓳ ꓫꓵꓽ ꓖꓳ ꓟ ꓚꓬꓹ ꓦ ꓡꓱ ꓡꓳ ꓐꓯˍ ꓟ ꓬꓲ ꓐꓹ ꓐ ꓔꓯ ꓟꓸ ꓖꓶ ꓕꓯ ꓪꓴ-ꓢ ꓬꓲ ꓠꓲꓹ ꓡꓶꓽ ꓮ ꓡꓲ ꓙꓳˍ ꓐꓯˍ ꓟ ꓖꓳ ꓕꓯ ꓢꓲ ꓙꓽ ꓜꓲꓼˍ ꓠꓬꓲ꓿ ꓬꓲ ꓪꓽ ꓫꓸ ꓙꓵ ꓗꓷ ꓟ ꓢꓯꓼ ꓟꓬ ꓔꓲ ꓗꓷ ꓟ ꓠꓬ ꓪꓴ-ꓢ ꓟꓽ ꓙꓵ ꓫꓵꓽ ꓟꓽ ꓥ꓿ ꓬꓲ ꓠꓬ ꓪꓴ-ꓢ ꓟꓽ ꓙꓵ ꓓꓴꓽ ꓙꓽ ꓢꓲ ꓙꓲ ꓒꓶꓽ ꓓꓳ ꓒ ꓒꓬꓱꓼ ꓬꓰ ꓫꓵꓽ ꓡꓯ ꓟꓴ ꓗꓴ ꓕꓯꓽ ꓢꓲ ꓠꓬꓲ ꓪꓴ-ꓢ ꓠꓬꓲ ꓬꓲ ꓚꓴꓽ ꓬꓰ ꓟꓬ ꓛꓲ ꓠꓯꓸ ꓔ ꓪꓴ-ꓢ ꓬꓲ ꓟꓲꓽ ꓡꓰ ꓬꓰ ꓐꓯˍ ꓟ ꓔꓯ ꓬꓲ ꓙꓽ ꓜꓲꓼ ꓡꓰ ꓕꓯꓽ ꓢꓲ ꓠꓲꓹ ꓟ ꓡꓶꓸ ꓢꓲ ꓠꓬꓲ ꓦ ꓡꓱ ꓡꓳ ꓣꓳ꓿ ꓦ ꓡꓱ ꓡ ꓕꓯ ꓟꓽ ꓟꓶ ꓫꓵ ꓕꓽ ꓫꓵꓽ ꓬꓲ ꓐꓹ ꓐ ꓟ ꓠꓬꓲ ꓫꓵꓽ ꓣꓳ꓿ ꓖꓳ ꓡꓱ ꓟꓲ ꓞꓳ ꓫꓵꓽ ꓕꓲ ꓫꓵꓽ ꓡꓱꓸꓼ ꓠꓬ ꓚꓬꓴ ꓟꓶ ꓡꓰ ꓫꓵꓽ ꓕꓲ ꓣꓳ ꓑꓶꓸ ꓓꓴ ꓖꓳ ꓡꓱ ꓗꓷ ꓡꓰ ꓥ ꓥ꓿ ꓖꓳ ꓡꓱ ꓠꓬꓲ ꓕꓱ ꓟ ꓔꓯ ꓣꓳ ꓢꓷꓸ ꓠ ꓗꓹ ꓧꓪꓸ ꓛꓲ ꓠ ꓗꓹ꓿ ꓠꓬꓲꓸ ꓠꓬꓲ ꓣꓳ ꓔꓯ ꓗꓪ ꓔꓬ ꓢꓴ ꓣꓳ ꓕꓱ ꓟꓬ ꓣꓳ ꓟ ꓔꓯ ꓪꓴ-ꓢ ꓡꓰ ꓮ ꓡꓲ ꓕꓲ ꓣꓳ ꓟ ꓔꓯ ꓮ ꓡꓲ ꓣꓱꓽ ꓡ ꓟꓽ ꓢꓷ꓿ ꓣꓳ ꓔꓬ ꓖꓴ ꓗꓪ ꓠꓬꓲ ꓟꓳꓻ ꓓꓴ ꓒꓬꓱꓼ ꓡ ꓠꓹ ꓟ ꓪꓴ-ꓢ ꓡꓰ ꓮ ꓡꓲ ꓙꓽ ꓖꓶ ꓔ ꓟꓽ ꓢꓷ꓿ ꓣꓳ ꓢꓪꓸ ꓟ ꓠꓬꓲ ꓪꓴ-ꓢ ꓐꓯ ꓘꓶ꓾ ꓣꓳ ꓟꓸ ꓖꓶ ꓟ ꓟꓲ ꓪꓴ-ꓢ ꓐꓯ ꓘꓶ꓾ ꓣꓳ ꓞꓳ ꓙꓳ ꓟ ꓟꓲ ꓪꓴ-ꓢ ꓐꓯ ꓘꓶ꓿ ꓕꓱ ꓟ ꓥ ꓐꓷ ꓠꓬ ꓪꓴ-ꓢ ꓪꓽ ꓠꓬꓲ ꓟ ꓟꓲ ꓣꓳ ꓔꓯ ꓛꓳ ꓥꓳ꓿ ꓪꓴ-ꓢ ꓡꓰ ꓪꓽ ꓠꓬꓲ ꓟ ꓟꓬꓱꓽ ꓬꓰ ꓟ ꓟꓲ ꓣꓳ ꓔꓯ ꓛꓳ ꓡ ꓥꓳ꓿ ꓝꓲ ꓓꓴ ꓐꓴ ꓔꓯ ꓟꓲ ꓛꓳ ꓔꓬ ꓣꓳ ꓔꓯ ꓟꓲ ꓛꓳ ꓡ ꓥꓳ꓿ ꓔꓯ ꓐꓯ ꓟ ꓕꓱ ꓟ ꓔꓯ ꓣꓳ ꓧꓪꓸ ꓛꓲ ꓔ ꓡꓯ ꓐꓰ ꓕꓱ ꓡꓱ ꓢꓯꓼ ꓖꓶ ꓠꓲꓹ ꓫꓵ ꓥ ꓥ꓿ ꓟꓷꓽ ꓠꓷꓹ ꓝꓸ ꓢꓴ ꓐꓴ ꓡꓰ ꓐꓳ ꓔ ꓟ ꓐꓯ ꓘꓶ꓾ ꓝꓲ ꓓꓴ ꓐꓴ ꓡꓰ ꓐꓳ ꓔ ꓟ ꓐꓯ ꓘꓶ꓾ ꓠꓬꓲꓸ ꓠꓬꓲ ꓣꓳ ꓐꓳ ꓘꓳ ꓣꓴ ꓟꓶ ꓡꓰ ꓕꓯ ꓕꓱ ꓟ ꓔꓯ ꓡꓴꓽ ꓠ ꓗꓹ꓾ ꓣꓴ ꓓꓳ ꓠ ꓗꓹ꓾ ꓣꓴ ꓓꓳ ꓟꓽ ꓓ꓾ ꓡꓴꓽ ꓟꓽ ꓓ꓿ ꓠꓬꓲꓸ ꓠꓬꓲ ꓟꓽ ꓣꓴ ꓓꓳ ꓔꓬ ꓟꓽ ꓡꓴꓽ ꓔꓬ ꓐꓯˍ ꓟꓲ ꓣꓳ ꓟꓸ ꓔꓬ ꓟ ꓕꓱ ꓗꓪ ꓙꓳ ꓟ ꓡꓰ ꓐꓰ ꓟꓽ ꓟꓸ ꓔꓬ ꓕꓯ ꓡꓴꓽ ꓔꓬ ꓫꓵꓽ ꓥ ꓟꓽ ꓥ꓿ ꓪꓴ-ꓢ ꓐꓯ ꓘꓶ ꓟꓽ ꓐꓲ ꓜꓲꓼ ꓐꓯ ꓢꓲ ꓣꓳ ꓡꓴꓽ ꓔꓬ ꓟ ꓡꓰ ꓐꓰ ꓗꓷ ꓡꓰ ꓫꓵꓽ꓿ ꓮ ꓕꓯ ꓪꓴ-ꓢ ꓐꓯ ꓘꓶ ꓗꓪ ꓕꓱ ꓟ ꓗꓪ ꓙꓳ ꓟ ꓣꓳ ꓟꓽ ꓟꓸ ꓔꓬ ꓟꓽ ꓛꓳ ꓔꓬ ꓣꓳ ꓠꓬꓲ ꓟ ꓡꓰ ꓟꓸ ꓟꓲ ꓝꓲꓸ ꓕꓱ ꓟ ꓡꓰ ꓣꓳ ꓓꓳ ꓡ ꓢꓲ ꓟꓸ ꓔꓬ ꓛꓳ ꓔꓬ ꓕꓯ ꓣꓳ ꓓꓳ ꓗꓷ ꓟ ꓥ ꓟꓽ ꓥ꓿ ꓣꓳ ꓓꓳ ꓗꓷ ꓟ ꓥ ꓫꓵꓽ꓿ ꓣꓳ ꓕꓱ ꓡꓱ ꓬꓰ ꓓꓴ ꓟꓽ ꓥ꓿ ꓪꓴ-ꓢ ꓐꓯ ꓘꓶ ꓮꓽ ꓙꓵ ꓡꓱꓸꓼ ꓠꓬ ꓣꓳ ꓐꓱ ꓶ ꓟꓽ ꓛꓳ ꓠꓹ ꓟ ꓟꓸ ꓔ ꓟ ꓔꓯ ꓠꓬ ꓣꓳ ꓙ ꓟꓳ ꓣꓳ꓿ ꓣꓳ ꓛꓳ ꓠꓹ ꓟ ꓟꓸ ꓔ ꓟ ꓔꓯ ꓠꓬ ꓣꓳ ꓢꓳ ꓢꓲ ꓠꓬꓲ ꓛꓳ ꓫꓱꓽ ꓓꓴ ꓥ꓿ ꓖꓳ ꓡꓱ ꓠꓬꓲ ꓪꓴ-ꓢ ꓐꓯ ꓘꓶ ꓔꓯ ꓠꓬ ꓣꓳ ꓕꓲ ꓐꓶꓽ ꓟ ꓟꓸ ꓕꓲ ꓐꓶꓽ ꓟ ꓗꓷ ꓔ ꓘꓶꓽ ꓫꓵꓽ ꓡꓵ ꓟ ꓠꓬ ꓡꓳ ꓗꓷ ꓔ ꓘꓶꓽ ꓫꓵꓽ ꓫꓵꓽ ꓟ ꓡꓰ ꓟꓸ ꓘꓶꓽ ꓫꓵꓽ ꓫꓵꓽ ꓗꓪ ꓶꓻ ꓣꓳ ꓠꓵꓻ ꓟ ꓡꓰ ꓟꓸ ꓟꓲ ꓝꓲˍ ꓡꓰ ꓣꓳ ꓠꓱꓸ ꓐꓯꓼ ꓟ ꓠꓬ ꓣꓳ ꓢꓷꓸ ꓔ ꓟꓲ ꓟꓽ ꓟꓸ ꓕꓱ ꓡꓱ ꓬꓰˍ ꓟ ꓠꓬ ꓣꓳ ꓓꓳ ꓗꓷ ꓟ ꓗꓷ ꓡꓰˍ ꓥꓳ꓿ ꓣꓳ ꓓꓵꓽ ꓙˍ ꓟ ꓡꓰ ꓟꓸ ꓔꓯ ꓠꓬ ꓔ ꓡꓴꓽˍ ꓟ ꓗꓷ ꓡꓰˍ ꓥꓳ꓿ ꓖꓳ ꓡꓱ ꓠꓬꓲ ꓕꓱ ꓟ ꓔꓯ ꓣꓳ ꓧꓪꓸ ꓛꓲ ꓠ ꓗꓹ ꓥ ꓥ꓿ ꓬꓲ-ꓩꓴ-ꓢꓳ 2 ꓕꓱ 19 ꓗꓪ ꓐꓰ 20 ꓗꓪ ꓡꓳꓸ ꓠꓬꓲ ꓥ꓿ ꓬꓲ-ꓩꓴ-ꓢꓳ 2 ꓕꓱ 19 ꓗꓪ ꓐꓰ 20 ꓕꓱ ꓡꓱ ꓐꓯ ꓔ ꓥ꓿ ꓖꓳ ꓡꓱ ꓠꓬꓲ ꓕꓱ ꓡꓱ ꓖꓳ ꓑꓳꓸ ꓠꓴ ꓠꓬ ꓐꓶꓽ ꓒ ꓐꓰ ꓞꓳ ꓬꓯꓼ ꓟꓽ ꓥ꓿ ꓠꓴ ꓠꓽ ꓕꓲ ꓡꓲꓹ ꓐꓰ ꓪꓴ-ꓢ ꓬꓲ ꓑ ꓫꓬꓼ ꓥ ꓢꓲ ꓪꓴ-ꓢ ꓕꓲ ꓦꓲ ꓢꓴ ꓥ ꓡꓳ꓿ ꓠꓴ ꓪꓽ ꓠꓬ ꓝꓲ ꓓꓴ ꓐꓴˍ ꓐꓰ ꓟꓷꓽ ꓠꓷꓹ ꓝꓸ ꓢꓴ ꓐꓴ ꓡꓰ ꓫꓬꓹ ꓔ ꓟ ꓦꓲ ꓚꓲ ꓕꓯꓽ ꓢꓲ ꓗꓪ ꓜꓶꓻ ꓔ ꓟ ꓦꓲ ꓥ ꓡꓳ꓿ ꓙꓲ-ꓢꓴ ꓠꓽ ꓦꓲ ꓚꓲ ꓖꓳ ꓟ ꓡꓳ ꓓꓰ ꓓꓽ ꓟ ꓥ ꓡꓳ꓿ ꓪꓴ-ꓢ ꓐꓯ ꓘꓶ ꓕꓱ ꓟ ꓔꓯ ꓙꓲ-ꓢꓴ ꓘꓳ ꓣꓴ ꓗꓷ ꓢꓴ ꓐꓴ ꓣꓳ ꓠꓬ ꓐꓶꓽ ꓒ ꓟꓽ ꓥ ꓣꓳ꓿ ꓮꓸ ꓫꓵ ꓥ ꓐꓯˍ ꓪꓴ-ꓢ ꓕꓲ ꓦꓲ ꓢꓴ ꓥ ꓣꓳ꓿ ꓖꓳ ꓡꓱ ꓠꓬꓲ ꓪꓴ-ꓢ ꓐꓯ ꓘꓶ ꓕꓱ ꓟ ꓔꓯ ꓣꓳ ꓙꓲ-ꓢꓴ ꓘꓳ ꓣꓴ ꓢꓲ ꓠꓬꓲ ꓛꓳ ꓔꓬ ꓐꓷˍ ꓠꓬ ꓪꓴ-ꓢ ꓕꓲ ꓦꓲ ꓢꓴ ꓥ ꓥ꓿ ꓪꓴ-ꓢ ꓕꓲ ꓦꓲ ꓢꓴ ꓐꓯ ꓕꓯ ꓘꓴ ꓜꓲ ꓞꓳ ꓮꓸ ꓫꓵ ꓘꓴ ꓜꓲ ꓞꓳˍ ꓟꓲ ꓟꓽ ꓐꓯ꓿ ꓪꓴ-ꓢ ꓐꓯ ꓘꓶ ꓕꓱ ꓟ ꓠꓯꓸꓼ ꓗꓪ ꓣꓳ ꓞꓳ ꓙꓳ ꓢꓲ ꓠꓬꓲ ꓢꓯꓸ ꓔꓬ ꓢꓲ ꓕꓱ ꓟ ꓡꓰ ꓐꓰ ꓟꓸ ꓕꓱ ꓡꓱ ꓬꓰ ꓔꓬ ꓐꓷˍ ꓠꓬ ꓪꓴ-ꓢ ꓕꓲ ꓦꓲ ꓢꓴ ꓐꓯˍ ꓫꓵ ꓐꓶꓽ ꓒ ꓟꓽ ꓥ꓿ ꓪꓴ-ꓢ ꓕꓲ ꓦꓲ ꓢꓴ ꓥꓳ꓿ ꓮ ꓔꓯ ꓮꓸ ꓫꓵ ꓕꓯꓽ ꓢꓲ ꓗꓪ ꓜꓶꓻ ꓔ ꓫꓵꓽ ꓥ ꓐꓯˍ ꓟꓷꓽ ꓠꓷꓹ ꓝꓸ ꓢꓴ ꓐꓴˍ ꓐꓰ ꓝꓲ ꓓꓴ ꓐꓴ ꓡꓰ ꓟꓸ ꓔ ꓟ ꓦꓲ ꓚꓰ ꓕꓯꓽ ꓢꓲ ꓗꓪ ꓜꓶꓻ ꓔ ꓟ ꓦꓲ ꓥ ꓡꓳ꓿ ꓙꓲ-ꓢꓴ ꓠꓬ ꓦꓲ ꓚꓰ ꓖꓳ ꓟ ꓡꓳ ꓓꓰ ꓓꓽ ꓟ ꓥ ꓡꓳ꓿ ꓖꓳ ꓡꓱ ꓠꓬꓲ ꓣꓳ ꓠꓬ ꓮꓸ ꓫꓵ ꓟꓸ ꓔ ꓟ ꓗꓪ ꓜꓶꓻ ꓔ ꓥ ꓐꓯˍ ꓟꓷꓽ ꓠꓷꓹ ꓝꓸ ꓢꓴ ꓐꓴ ꓦꓲ ꓚꓰ ꓕꓯꓽ ꓢꓲ ꓗꓪ ꓜꓶꓻ ꓣꓳ꓿ ꓕꓱ ꓟ ꓔꓯ ꓠꓬ ꓮꓸ ꓫꓵ ꓐꓯˍ ꓐꓯ ꓕꓯ ꓦꓲ ꓚꓰ ꓐꓯˍ ꓫꓵꓽ ꓥ꓿ ꓦꓲ ꓚꓰ ꓐꓯ ꓕꓯ ꓢꓲ ꓮ ꓕꓱ ꓟ ꓔꓯ ꓐꓯˍ ꓥ꓿ ꓦꓲ ꓫꓬꓹ ꓕꓯ ꓕꓱ ꓟ ꓔꓯ ꓐꓯˍ ꓫꓵꓽ ꓦꓲ ꓚꓰ ꓐꓯˍ ꓟ ꓬꓲ ꓚꓰ ꓧꓹ ꓕꓯ ꓢꓲ ꓦꓲ ꓖꓶ ꓕꓶˍ ꓫꓵꓽ꓿ ꓖꓳ ꓡꓱ ꓠꓬ ꓣꓳ ꓦ ꓗꓪ ꓟ ꓦꓲ ꓬꓲ ꓚꓰ ꓠꓬ ꓟꓷꓽ ꓠꓷꓹ ꓝꓸ ꓢꓴ ꓐꓴ ꓝꓲ ꓓꓴ ꓐꓴ ꓡꓰ ꓟꓸ ꓔ ꓟ ꓟꓸ ꓘꓶꓽ ꓮꓸ ꓫꓵ ꓔꓯ ꓐꓯ ꓔꓬ ꓔꓱꓹˍ ꓟ ꓪꓴ-ꓢ ꓐꓯ ꓘꓶꓽ ꓕꓱ ꓟ ꓔꓯ ꓐꓯ ꓔꓬ ꓫꓵꓽ ꓥ ꓥ꓿ ꓣꓳ ꓓꓵꓽ ꓙ ꓚꓱꓹ ꓟꓽ ꓥ ꓐꓯˍ ꓫꓵꓽ꓿ ꓪꓴ-ꓢ ꓐꓯ ꓘꓶꓽ ꓝꓲ ꓓꓴ ꓐꓴ ꓡꓰ ꓟꓸ ꓔ ꓟ ꓐꓯ ꓘꓶꓽ꓾ ꓟꓷꓽ ꓠꓷꓹ ꓝꓸ ꓢꓴ ꓐꓴ ꓡꓰ ꓟꓸ ꓔ ꓟ ꓐꓯ ꓘꓶꓽ꓾ ꓐꓳ ꓔ ꓟ ꓐꓯ ꓘꓶꓽ ꓕꓱ ꓟ ꓠꓬ ꓘꓴ ꓜꓲ ꓞꓳ ꓦꓲ ꓚꓰ ꓥ ꓕꓱ ꓡꓱ ꓐꓯˍ ꓫꓵꓽ꓿ ꓕꓱ ꓟ ꓕꓯꓽ ꓢꓲ ꓗꓪ ꓜꓶꓻ ꓠ ꓗꓹ ꓫꓵꓽ꓿ ꓦꓲ ꓡꓯꓼ ꓡꓳ ꓓꓰ ꓕꓱ ꓗꓪ ꓦꓲ ꓚꓰ ꓡꓳ ꓓꓰ ꓐꓯ ꓔ ꓥ꓿ ꓦꓲ ꓡꓯꓼ ꓡꓳ ꓓꓰ ꓐꓯ ꓡ ꓥ꓿ ꓦꓲ ꓡꓯꓼ ꓡꓳ ꓓꓰ ꓦꓲ ꓕꓱ ꓟ ꓬꓲ ꓡꓯꓼ ꓡꓳ ꓓꓰ ꓠꓬ ꓮꓽ ꓟ ꓥ ꓐꓯˍ꓿ ꓬꓰ-ꓢꓴ ꓙꓲ-ꓢꓴ ꓥ ꓣꓳ꓿ ꓶꓸ ꓦꓲ ꓔꓯ ꓠꓴ ꓪꓽ ꓟꓳꓻ ꓝꓪ꓿ ꓬꓲ-ꓢꓷ-ꓡꓰ ꓟꓵꓽ ꓗꓪ ꓟ ꓦꓲ ꓠꓬ ꓶꓸ ꓦꓲ ꓟꓬꓽ ꓥ ꓥ꓿ ꓬꓲ-ꓢꓷ-ꓡꓰ ꓟꓵꓽ ꓗꓪ ꓢꓲꓽ ꓤ ꓟꓬꓽ ꓟꓽ ꓙꓳ꓿ ꓶꓸ ꓡꓰ ꓫꓬꓹ ꓔ ꓟ ꓦꓲ ꓟꓬꓽ꓿ ꓮ ꓕꓯ ꓶꓸ ꓦꓲ ꓕꓱ ꓟ ꓗꓪ ꓠꓬ ꓔꓯ ꓥꓳ ꓐꓯ ꓕꓯ ꓕꓱ ꓟ ꓦꓲ ꓐꓯ ꓡꓯ ꓥ꓿ ꓕꓱ ꓟꓲ ꓛꓰ ꓕꓱ ꓟ ꓔꓯ ꓐꓯ ꓡꓯ ꓥ꓿ ꓦꓲ ꓕꓱ ꓟ ꓦꓲ ꓚꓰ ꓐꓯ ꓕꓯ ꓦꓲ ꓡꓯꓼ ꓡꓳ ꓓꓰ ꓐꓯ ꓕꓯ ꓕꓱ ꓗꓪ ꓬꓲ ꓗꓴ ꓗꓪ ꓙꓳ ꓫꓵꓽ ꓔꓯ ꓐꓯ ꓥ ꓥ꓿ ꓕꓱ ꓗꓪ ꓬꓲ ꓗꓴ ꓗꓪ ꓦꓲ ꓡꓯꓼ ꓡꓳ ꓓꓰ ꓐꓯ ꓫꓵꓽ꓿ ꓮ ꓕꓯ ꓬꓲ ꓗꓴ ꓗꓪ ꓡꓳ ꓓꓰ ꓕꓱ ꓟ ꓠꓬ ꓮꓽ ꓠꓯꓸ ꓠꓯꓸ ꓟꓲ ꓠꓯ ꓕꓱ ꓟ ꓗꓪ ꓮꓽ ꓠꓯꓸ ꓠꓯꓸ ꓓꓵꓽ ꓙꓰ ꓠ ꓗꓹ ꓫꓵꓽ꓿ ꓬꓲ ꓕꓯꓽ ꓢꓲ ꓗꓪ ꓟꓲ ꓓꓳ ꓡ ꓝꓲ ꓠ ꓗꓹ ꓫꓵꓽ꓿ ꓠꓯꓸ ꓠꓯꓸ ꓓꓵꓽ ꓗꓷ ꓢꓲ ꓕꓯꓽ ꓢꓲ ꓟꓲ ꓓꓳ ꓡ ꓕꓯ ꓦꓲ ꓚꓰ ꓕꓱ ꓟ ꓠꓬ ꓝꓲ ꓓꓴ ꓐꓴ ꓔꓲ ꓓꓵꓽ ꓙꓴ ꓟ ꓥ꓿ ꓟꓽ ꓠꓴ ꓝꓸ ꓢꓴ ꓐꓴ ꓔꓲ ꓓꓵꓽ ꓙꓴ ꓟ ꓦꓲ ꓚꓰ ꓕꓱ ꓟ ꓦꓲ ꓡꓯꓼ ꓡꓳ ꓓꓰ ꓕꓱ ꓟ ꓠꓬ ꓬꓰ-ꓢꓴ ꓕꓱ ꓡꓱ ꓐꓯˍ ꓫꓵꓽ꓿ ꓮ ꓕꓯ ꓦꓲ ꓕꓱ ꓕꓲ ꓦꓲ ꓟ ꓔꓯ ꓕꓶꓻ ꓡꓰ ꓝꓲˍ ꓟ ꓠꓬ ꓡꓳ ꓓꓰ ꓔꓲ ꓕꓲ ꓢꓶꓽ ꓟ ꓥ ꓫꓵꓽ꓿ ꓦꓲ ꓚꓰ ꓡꓳ ꓓꓰ ꓐꓯˍ ꓫꓵꓽ꓿ ꓬꓲ ꓚꓰ ꓡꓳ ꓓꓰ ꓗꓪ ꓬꓲ ꓡꓯꓼ ꓗꓪ ꓔꓶ ꓔ ꓟ ꓖꓸ ꓕꓱ ꓟ ꓠꓯꓸ ꓠꓯꓸ ꓟꓽ ꓓꓵꓽ ꓔ꓾ ꓬꓲ ꓓꓽ ꓟ ꓟꓽ ꓗꓹ꓾ ꓕꓶꓻ ꓕꓶˍ ꓐꓰ ꓟꓽ ꓗꓹ ꓕꓯ ꓟꓵꓽ ꓓꓵ ꓡ ꓕꓯ ꓖꓸ ꓕꓱ ꓟ ꓡꓰ ꓗꓷ ꓡꓰ ꓡꓶꓽ ꓡꓰ ꓫꓵꓽ꓾ ꓐꓬꓱꓽ ꓡꓰ ꓫꓵꓽ꓾ ꓦꓲ ꓐꓬ ꓡꓰ ꓫꓵꓽ꓿ ꓖꓳ ꓡꓱ ꓥ ꓟꓲ ꓦꓲ ꓚꓰ ꓡꓳ ꓓꓰ ꓕꓱ ꓟ ꓕꓶꓻ ꓕꓶˍ ꓐꓰ ꓗꓹ ꓕꓯ ꓠꓬ ꓦꓲ ꓚꓰ ꓡꓳ ꓓꓰ ꓕꓶˍ ꓟ ꓑꓶꓸ ꓓꓴ ꓦꓲ ꓕꓱ ꓟ ꓖꓶ ꓕꓶꓻ ꓡꓰ ꓫꓵꓽ꓿ ꓮ ꓕꓯ ꓠꓬꓲꓸ ꓠꓬꓲ ꓘꓴ ꓜꓲ ꓞꓳ ꓔꓯ ꓔꓯꓺ ꓡ ꓫꓵꓽ ꓕꓱ ꓟ ꓠꓬ ꓘꓴ ꓜꓲ ꓞꓳ ꓕꓲ ꓟ ꓡꓰ ꓕꓲ ꓟ ꓑ ꓝꓲ ꓗꓪ ꓐꓯˍ ꓟꓲ ꓪꓽ ꓜꓲ ꓗꓪ ꓐꓯˍ ꓟꓲ ꓝꓲ ꓓꓴ ꓐꓴ ꓟꓸ ꓘꓶꓽ ꓟꓷꓽ ꓠꓷꓹ ꓝꓸ ꓢꓴ ꓐꓴ ꓟꓸ ꓘꓶꓽ ꓕꓱ ꓟ ꓣꓱꓽ ꓢꓲ ꓔꓶ ꓠ ꓗꓹ ꓥ ꓐꓯˍ ꓫꓵꓽ꓿ ꓞꓳ ꓤ ꓟꓸ ꓘꓶꓽ ꓗꓪ ꓐꓰ ꓟꓽ ꓥ꓾ ꓞꓳ ꓤ ꓓꓵꓽ ꓙ ꓚꓱꓹ ꓗꓪ ꓐꓰ ꓟꓽ ꓥ꓿ ꓪꓴ-ꓢ ꓐꓯ ꓘꓶꓽ ꓕꓱ ꓟ ꓔꓯ ꓬꓲ ꓚꓰ ꓕꓶꓻ ꓢꓲ ꓠꓬꓲ ꓘꓴ ꓜꓲ ꓞꓳ ꓔꓶ ꓔꓶ ꓗꓷ ꓟ ꓘꓴ ꓜꓲ ꓞꓳ ꓕꓱ ꓟ ꓔꓯ ꓕꓶꓻ ꓡꓰ ꓝꓲ ꓢꓴ ꓠꓬ ꓟꓸ ꓒ ꓟꓽ ꓥ꓾ ꓟꓲꓽ ꓙꓲ ꓟꓲꓽ ꓡꓳꓸ ꓟꓽ ꓥ꓾ ꓟꓲꓽ ꓙ ꓟꓽ ꓥ꓾ ꓮꓽ ꓟ ꓥ꓾ ꓬꓰ-ꓢꓴ ꓥ ꓐꓯˍ ꓫꓵꓽ꓿ ꓘꓴ ꓜꓲ ꓞꓳ ꓬꓲ ꓢꓲ ꓒꓽ ꓠꓬ ꓬꓰ-ꓢꓴ ꓥ ꓫꓵꓽ꓿ ꓟꓸ ꓢꓴ ꓐꓴ ꓧꓳꓽ ꓢꓴ ꓐꓴ ꓠꓬ ꓡꓳꓸ ꓙ ꓢꓴ ꓔꓱꓹ ꓠꓬꓲ ꓙ ꓢꓴˍ ꓡꓰ ꓥ ꓫꓵꓽ꓿ ꓮ ꓕꓯ ꓟꓸ ꓢꓴ ꓐꓴ ꓧꓳꓽ ꓢꓴ ꓥꓳ ꓐꓯˍ ꓠꓬ ꓟꓸ ꓟꓲ ꓕꓱ ꓟ ꓔꓯ ꓛꓳ ꓢꓲ ꓠꓬꓲ ꓔꓱꓹ ꓠꓬꓲ ꓢꓲ ꓠꓬꓲ ꓟꓸ ꓠ ꓗꓹ ꓫꓵꓽ꓾ ꓧꓳꓽ ꓠ ꓗꓹ ꓫꓵꓽ꓿ ꓮ ꓕꓯ ꓘꓴ ꓜꓲ ꓞꓳ ꓠꓬ ꓖꓳ ꓕꓯ ꓢꓲ ꓦꓲ ꓚꓰ ꓕꓱ ꓟ ꓕꓯ ꓢꓲ ꓗꓪ ꓕꓶꓻ ꓡꓰˍ ꓫꓵꓽ꓿ ꓝꓮꓲ ꓟꓸ ꓟꓲ ꓕꓱ ꓟ ꓦꓲ ꓚꓰ ꓔꓯ ꓟꓳꓸ ꓐꓯˍ ꓕꓯ ꓕꓲ ꓗꓳꓸ ꓡꓰ ꓔꓴ ꓢ ꓕꓱ ꓗꓪ ꓕꓲ ꓐꓱ ꓠꓬ ꓫꓵꓸ ꓠꓲ ꓜꓶˍ ꓙꓳ ꓕꓱ ꓟ ꓕꓯ ꓢꓲ ꓗꓪ ꓥ꓿ ꓕꓲ ꓐꓱ ꓠꓬ ꓢꓲꓹ ꓡꓰ ꓜꓶˍ ꓙꓳ꓾ ꓕꓲ ꓐꓱ ꓠꓬ ꓖꓸ ꓡꓰ ꓜꓶˍ ꓙꓳ꓾ ꓕꓲ ꓫꓵꓻ ꓠꓬ ꓒꓵꓽ ꓡꓳꓸ ꓡꓰ ꓜꓶˍ ꓙꓳ꓿ ꓮꓸ ꓔꓳꓸ ꓛꓴ ꓗꓷ ꓕꓯ ꓫꓵꓸ ꓠꓬ ꓖꓴ ꓡꓰˍ ꓥꓳ꓾ ꓢꓲꓹ ꓠꓬ ꓖꓴ ꓡꓰˍ ꓥꓳ꓿ ꓕꓱ ꓡꓱ ꓐꓯˍ ꓕꓯ ꓖꓳ ꓡꓱˍ ꓟꓲ ꓦꓲ ꓜꓶ ꓢꓴ ꓖꓳ ꓟ ꓠꓬ ꓮꓸ ꓔꓳꓸ ꓗꓪ ꓡꓲꓹ ꓙꓰ ꓟ ꓡꓰ ꓐꓰ ꓡꓲꓹ ꓙꓰˍ ꓥꓳ ꓐꓯˍ ꓕꓯ ꓕꓱ ꓢꓯꓼ ꓟꓬ ꓟꓽ ꓒꓲꓼ ꓬꓰ ꓐꓯˍ ꓥꓳ ꓠꓽ ꓕꓱ ꓡꓱ ꓟꓸ ꓢꓴ ꓙꓳˍ ꓥ꓿ ꓖꓳ ꓟ ꓢꓯꓼ ꓟꓬ ꓟꓸ ꓟꓲ ꓟꓽ ꓥ ꓫꓵꓽ꓿ ꓘꓴ ꓜꓲ ꓞꓳ ꓔꓶ ꓟꓸ ꓟꓲ ꓥ ꓫꓵꓽ꓿ ꓠꓴ ꓘꓴ ꓜꓲ ꓞꓳ ꓔꓶ ꓔ ꓟ ꓕꓱ ꓟ ꓦꓲ ꓚꓰ ꓕꓱ ꓟ ꓕꓯꓽ ꓢꓲ ꓗꓪ ꓪꓴ-ꓢ ꓐꓯ ꓘꓶ ꓕꓶˍ ꓟ ꓪꓴ-ꓢ ꓐꓯ ꓘꓶ ꓕꓱ ꓟ ꓡꓰ ꓟꓽ ꓕꓶꓻ ꓐꓷˍ ꓠꓬ ꓠꓴ ꓔꓶ ꓔ ꓟ ꓟꓽ ꓕꓶꓻ ꓐꓯˍ ꓫꓵꓽ꓿ ꓘꓴ ꓜꓲ ꓞꓳ ꓕꓱ ꓟ ꓟꓽ ꓕꓶꓻ ꓫꓵꓽ꓿ ꓦ ꓡꓱ ꓢꓴ ꓮꓽ ꓟꓬꓹ ꓙꓳˍ ꓥ ꓟꓲ ꓬꓲ ꓟꓬꓱꓺ ꓡꓰ ꓥ ꓫꓵ꓿ ꓮ ꓕꓯ ꓘꓴ ꓜꓲ ꓞꓳ ꓟꓽ ꓔꓶ ꓕꓯ ꓟꓽ ꓕꓶꓻ ꓡꓰ ꓕꓯ ꓟꓶꓽ ꓡꓰ ꓖꓴ ꓘꓴ ꓜꓲ ꓞꓳ ꓔꓶ ꓟ ꓖꓳ ꓡꓱ ꓟꓲ ꓬꓲ ꓔꓶ ꓢꓴ ꓖꓳ ꓕꓲ ꓣꓳ ꓠꓬ ꓢꓯꓼ ꓟꓬ ꓮꓸ ꓔꓳ ꓗꓪ ꓐꓰ ꓡꓲꓹ ꓙꓰ ꓟ ꓡꓰ ꓐꓰ ꓡꓲꓹ ꓙꓰ ꓥꓳ ꓐꓯˍ ꓟ ꓬꓲ ꓠꓬ ꓪꓴ-ꓢ ꓐꓯ ꓘꓶ ꓔꓯ ꓙꓵꓻ ꓔꓬ ꓐꓷˍ ꓠꓬ ꓬꓰ-ꓢꓴ ꓔꓯ ꓙꓵꓻ ꓔꓬ ꓐꓷˍ ꓠꓬ ꓬꓲ ꓐꓱ ꓶ ꓠꓬ ꓚꓬꓴ ꓟꓶ ꓗꓷ ꓢꓲ ꓫꓵ꓿ ꓚꓬꓴ ꓟꓶ ꓚꓱꓽ ꓗꓪ ꓫꓱꓽ ꓔꓬ ꓟ ꓑꓶꓸ ꓓꓴ꓿ ꓖꓳ ꓡꓱ ꓟꓲ ꓬꓲ ꓟꓬꓱꓽ ꓬꓰ ꓔ ꓟ ꓠꓬ ꓦꓲ ꓚꓰ ꓗꓪ ꓕꓶꓻ ꓕꓶˍ ꓐꓰ ꓟꓽ ꓬꓰ ꓔ ꓟ ꓑꓶꓸ ꓓꓴ ꓘꓴ ꓜꓲ ꓞꓳ ꓕꓱ ꓟ ꓠꓬ ꓟꓽ ꓙꓳ ꓡꓰ ꓫꓵ꓾ ꓟꓶꓽ ꓡꓰ ꓫꓵ꓿ ꓕꓱ ꓡꓱ ꓐꓯ ꓫꓵ ꓥ ꓥ꓿ ꓠꓬꓲꓸ ꓠꓬꓲ ꓘꓴ ꓜꓲ ꓞꓳ ꓟꓶꓽ ꓡꓰ ꓦ ꓟꓶꓽ ꓡꓰ ꓦ ꓫꓵ ꓙꓳ ꓟꓽ ꓙꓳ꓿ ꓙꓳˍ ꓥ ꓥ꓿ ꓧꓪꓽ ꓒꓴ ꓟꓵꓽ ꓗꓪ ꓡꓯꓸ ꓘꓶꓸ ꓙꓳˍ꓾ ꓲ-ꓖ-ꓡ ꓟꓵꓽ ꓗꓪ ꓡꓯꓸ ꓘꓶꓸ ꓙꓳˍ꓿ ꓪꓽ ꓘꓴ ꓦꓲ ꓕꓱ ꓟ ꓠꓬ ꓶꓻ ꓤ ꓬꓲ ꓐꓲꓽ ꓠꓱ ꓕꓯ ꓟ ꓬꓲ ꓫꓵꓽ ꓬꓲ ꓙꓰꓽ ꓗꓷ ꓢꓲ ꓔꓱꓹ ꓠꓬꓲ ꓖꓴ ꓬꓰ ꓔ ꓫꓵꓽ ꓡꓰ ꓙꓳˍ꓿ ꓠꓸ ꓔꓳꓸ ꓕꓲꓺꓳ ꓟꓵꓽ ꓔꓱꓹ ꓠꓬꓲ ꓢꓴ ꓐꓴ ꓔꓱꓹ ꓠꓬꓲ ꓖꓴ ꓬꓰ ꓔ ꓫꓵꓽ ꓡꓰ ꓙꓳˍ꓿ ꓪꓽ ꓘꓴ ꓢꓴ ꓟꓽ ꓙꓳ ꓬꓲ ꓦꓲ ꓟ ꓡꓰ ꓙꓳˍ ꓫꓵꓽ꓿ ꓘꓴ ꓞꓳ ꓟꓽ ꓕꓶꓻ ꓐꓯ ꓫꓵꓽ ꓗꓪ ꓦꓲ ꓚꓰ ꓗꓪ ꓕꓶꓻ ꓕꓯꓽ ꓢꓲ ꓡꓰ ꓘꓴ ꓞꓳ ꓗꓷ ꓕꓶꓻ ꓡꓰ꓿ ꓮ ꓕꓯ ꓔꓶ ꓢꓴ ꓖꓳ ꓟ ꓟꓲ ꓟꓸ ꓟꓲ ꓕꓱ ꓟ ꓗꓪ ꓛꓳ ꓢꓲ ꓠꓬꓲ ꓔꓶ ꓔ ꓐꓷˍ ꓠꓬ ꓘꓴ ꓞꓳ ꓟꓲ ꓕꓶꓻ ꓡꓰ꓾ ꓘꓴ ꓜꓲ ꓞꓳ ꓟꓲ ꓚꓬꓴ ꓟꓶ ꓡꓰ꓾ ꓬꓲ ꓔꓶ ꓢꓴ ꓟꓲ ꓚꓬꓴ ꓟꓶ ꓡꓰ꓿ ꓖꓳ ꓡꓱ ꓥ ꓥ꓿ ꓖꓳ ꓡꓱ ꓠꓬꓲ ꓟꓸ ꓟꓲ ꓕꓱ ꓟ ꓠꓬ ꓢꓲꓽ ꓫꓬ ꓕꓳ ꓶ ꓗꓪ ꓙꓳˍ ꓟ ꓟꓸ ꓟꓲ ꓔꓯ ꓣꓳ ꓛꓳ ꓢꓲ ꓠꓬꓲ ꓢꓴ ꓔꓯˍ ꓟꓲ ꓟꓸ ꓖꓶ꓾ ꓘꓴ ꓜꓲ ꓞꓳ ꓔꓶˍ ꓟꓲ ꓕꓱ ꓟ ꓔꓯ ꓛꓳ ꓢꓲ ꓔꓶ꓾ ꓘꓴ ꓜꓲ ꓞꓳ ꓗꓪ ꓟꓸ ꓖꓶˍ ꓟꓲ ꓕꓱ ꓟ ꓔꓯ ꓛꓳ ꓢꓲ ꓟꓸ ꓖꓶ꓾ ꓣꓳ ꓚꓲ ꓛꓬ ꓟꓲ ꓕꓱ ꓟ ꓠꓯꓸꓼ ꓗꓪ ꓔꓬ ꓢꓴ ꓔꓯˍ ꓟꓲ ꓕꓱ ꓟ ꓗꓪ ꓐꓰ ꓟꓸ ꓖꓶ꓾ ꓶꓻ ꓓꓳ ꓟꓬꓱꓽ ꓗꓪˍ ꓟꓲ ꓟꓸ ꓟꓲ ꓕꓱ ꓟ ꓥꓳ ꓬꓲ ꓚꓰ ꓬꓲ ꓫꓵꓼ ꓕꓲ ꓫꓵꓼ ꓔꓽ ꓔꓶ꓾ ꓠꓱꓸ ꓐꓯꓼ ꓕꓲ ꓟ ꓔꓽ ꓔꓶ꓾ ꓮꓽ ꓠꓱ ꓕꓯ ꓡꓰ ꓔꓶ ꓔ ꓟ ꓕꓱ ꓟ ꓕꓯꓽ ꓢꓲ ꓗꓪ ꓡꓰ ꓜꓶ ꓕꓱ ꓡꓱ ꓐꓯ ꓫꓵꓽ ꓥ ꓥ꓿ ꓖꓳ ꓡꓱ ꓠꓬꓲ ꓙꓲꓽ ꓪꓽ ꓠꓬ ꓪꓴ-ꓢ ꓐꓯ ꓘꓶꓽ ꓗꓪ ꓓꓻˍ ꓥꓳ꓿ ꓙꓲꓽ ꓪꓽ ꓕꓱ ꓟ ꓠꓬ ꓬꓰ-ꓢꓴ ꓠꓯꓸꓼ ꓗꓪ ꓡꓰ ꓥꓳ꓿ ꓡ ꓞꓳ ꓠꓯꓸꓼ ꓗꓪ ꓟꓽ ꓓ꓿ ꓡ ꓞꓳ ꓔꓯ ꓠꓬ ꓪꓴ-ꓢ ꓡꓰ ꓡꓯꓼ ꓙꓱ ꓔ ꓟ ꓡꓰ ꓥ꓿ ꓡꓯꓼ ꓙꓱ ꓔ ꓟ ꓕꓱ ꓟ ꓔꓯ ꓪꓴ-ꓢ ꓠꓲꓹ ꓡꓶꓽ ꓪꓴ-ꓢ ꓙꓲꓽ ꓪꓽ ꓠꓯꓸꓼ ꓗꓪ ꓣꓱꓽ ꓢꓲ ꓠꓬꓲ ꓛꓳ ꓢꓲ ꓠꓬꓲ ꓟꓸ ꓠ ꓗꓽ ꓥ ꓐꓯˍ ꓟ ꓟꓸ ꓟꓲ ꓗꓪ ꓐꓰ ꓢꓯꓼ ꓖꓶ ꓡꓯꓽ ꓘꓳ ꓟ ꓥꓳ ꓥ꓿ ꓪꓽ ꓘꓴ ꓡꓯ ꓥ꓿ ꓥꓪ ꓠꓴ ꓔꓯ ꓠꓲꓹ ꓠꓵ ꓢꓴ ꓥꓪ ꓠꓴ ꓐꓹ ꓐ ꓠꓴ ꓔꓯ ꓫꓸ ꓟꓳ꓿ ꓠꓬꓲꓸ ꓠꓬꓲ ꓥꓪ ꓠꓴ ꓠꓴ ꓐꓯ ꓘꓶꓽ ꓗꓪ ꓐꓰ ꓢꓳ ꓗꓷˍ ꓟ ꓟꓸ ꓟꓲ ꓕꓱ ꓟ ꓔꓯ ꓥꓪ ꓠꓴ ꓙꓽ ꓜꓲꓼ ꓢꓲ ꓠꓬꓲ ꓮꓽ ꓟ ꓘꓴ ꓜꓲ ꓞꓳ ꓗꓪ ꓮꓽ ꓟ ꓢꓲ ꓒꓽ ꓡꓰ ꓔꓶ ꓔ ꓟ ꓦꓲ ꓚꓰ ꓕꓱ ꓟ ꓠꓯꓸꓼ ꓗꓪ ꓥꓪ ꓠꓴ ꓝꓲ ꓓꓴ ꓐꓴ ꓡꓰ ꓟꓸ ꓔ ꓟ ꓪꓴ-ꓢ ꓡꓰ ꓡꓯꓼ ꓙꓱ ꓔ ꓟ ꓙꓲꓽ ꓪꓽ ꓗꓪ ꓐꓰ ꓐꓳ ꓔ ꓟ ꓐꓯ ꓘꓶꓽ ꓕꓱ ꓟ ꓔꓯ ꓣꓱꓽ ꓢꓲ ꓠꓬꓲ ꓘꓴ ꓜꓲ ꓞꓳ ꓔꓯˍ ꓟꓲ ꓟꓸ ꓖꓶ ꓠꓹ ꓟ꓾ ꓟꓸ ꓢꓴˍ ꓟꓲ ꓛꓳ ꓠꓹ ꓟ꓾ ꓟꓽ ꓦ ꓡꓱ ꓢꓴ ꓔꓯˍ ꓟꓲ ꓟꓸ ꓖꓶ ꓠꓹ ꓟ꓾ ꓥꓪ ꓠꓴꓽ ꓮ ꓕꓯˍ ꓟꓲ ꓧꓪꓸ ꓛꓲ ꓔ ꓐ ꓡ ꓝꓲ꓾ ꓠꓴ ꓙꓲꓽ ꓪ ꓠꓯꓸꓼ ꓗꓪ ꓞꓳ ꓙꓳ ꓢꓯꓸ ꓔꓬ ꓐ ꓡ ꓝꓲ꓾ ꓠꓴ ꓡꓰ ꓥꓪ ꓠꓴꓽ ꓔꓯ ꓙꓲꓽ ꓡꓯ꓿ ꓬꓰ-ꓢꓴ ꓟꓲ ꓗꓪ ꓐꓰ ꓓꓯꓹ ꓥꓳ ꓒꓲ ꓒꓲ ꓡ ꓝꓲ꓿